ꓮꓽ ꓙꓵ ꓢꓴ ꓔꓯ ꓧꓪ ꓧꓪ ꓠꓬꓲ ꓟꓲ ꓠꓯ ꓠꓯ ꓣꓳ ꓘꓳ ꓫꓵ ꓬꓲ ꓪꓴꓸ ꓕꓲ ꓠꓽ ꓠꓬ ꓟꓽ ꓥ꓿ ꓖꓳ ꓟ ꓠꓬ ꓟꓲ ꓫꓵ ꓟꓲ ꓪ ꓕꓲ ꓠꓶꓽ ꓗꓪ ꓘꓳ ꓫꓵ ꓬꓲ ꓪꓴꓸ ꓕꓲ ꓠꓬꓲ ꓟ ꓣꓳ ꓜꓲꓼ ꓡꓯꓽ ꓘꓳ ꓪ ꓡꓰ ꓪ꓿ ꓟꓸ ꓟꓲ ꓚ ꓢꓴ ꓢꓯꓼ ꓖꓶ ꓢꓴ ꓔꓯ ꓥ ꓟꓲ ꓮꓽ ꓘꓶꓸ ꓫꓸ ꓟꓳ꓿ ꓠꓬꓲ ꓟꓲ ꓠꓬꓲ ꓠꓽ ꓕꓲ ꓠꓽ ꓕꓱ ꓟ ꓪꓴꓸ ꓔꓴ ꓖꓬ ꓕꓯ ꓣꓳ ꓕꓱ ꓗꓪ ꓔꓬ ꓢꓴ ꓟꓲ ꓥꓳ꓾ ꓶꓽ ꓤ ꓗꓪ ꓔꓬ ꓢꓴ ꓐꓴ ꓔꓯ ꓟꓲ ꓪꓴ-ꓢ ꓐꓯ ꓘꓶꓽ ꓗꓪ ꓐꓰ ꓢꓯꓼ ꓖꓶ ꓠꓹ ꓟ ꓐꓱ ꓶ ꓮꓽ ꓟꓬꓹ ꓖ ꓗꓪ ꓔꓲ ꓓꓵꓽ ꓬꓰ ꓟ ꓑꓶꓸ ꓓꓴ ꓠꓲ ꓠꓲꓹ ꓟ ꓠꓻ ꓢꓴ ꓠꓲꓹ ꓟ ꓫꓸ ꓢꓴ ꓥꓳ ꓡꓳꓸ ꓓꓴ ꓟꓽ ꓙꓳ ꓛꓶꓽ ꓪ ꓐꓰ ꓓꓵꓽ ꓙꓽ ꓢꓴ ꓗꓳꓸ ꓡ ꓟ ꓔꓯ ꓟꓲ ꓠꓲꓹ ꓟ ꓫꓸ ꓟ ꓙꓳ ꓡ ꓠꓹ ꓟ ꓐꓱ ꓶ ꓥ ꓟꓲ ꓠꓲꓹ ꓟ ꓕꓱ ꓡꓱ ꓟꓵ ꓟꓵ ꓠꓯ ꓞꓲ ꓞꓲꓼ ꓗꓷ ꓡꓰ ꓫꓵꓽ ꓖꓶ ꓞꓳ ꓤ ꓙꓳ ꓣꓳ ꓗꓳ ꓡꓳ ꓗꓪ ꓝꓮꓲ ꓟꓲ ꓔꓯ ꓟꓲ ꓟꓲ ꓠꓲꓹ ꓟ ꓟꓲ ꓗꓪ ꓠꓴ ꓮ ꓡꓲ ꓐꓰ ꓞꓳ ꓙꓳ ꓔꓬ ꓟ ꓮ ꓡꓲ ꓙ ꓫꓱꓽ ꓔꓬ ꓟ ꓠꓴ ꓓꓰꓽ ꓢꓷꓸ ꓔ꓿ ꓥ ꓠꓬ ꓠꓴ ꓕꓲ ꓦꓲ ꓢꓴ ꓓꓰꓽ ꓢꓷꓸ ꓔ꓿ ꓢꓴ ꓔꓯ ꓡꓰ ꓚ ꓟꓸ ꓪꓴꓽ ꓟꓽ ꓙꓲ ꓐꓯ ꓗꓹ ꓐꓯ ꓡꓰ ꓠꓲ ꓢꓴ ꓡꓰ ꓪꓴꓸ ꓠꓬꓲ ꓛꓲ ꓬꓲꓻ ꓙ ꓐ ꓡ ꓬꓲ ꓟꓽ ꓢꓷꓸ꓿ ꓥꓪ ꓔꓯ ꓙꓳ ꓓꓴ ꓟ ꓘꓶꓻ ꓡꓶꓽ ꓖꓴ ꓕꓱ ꓟ ꓮ ꓡꓲ ꓟ ꓠꓲ ꓚꓬꓴ ꓐ ꓡ꓿ ꓥꓪ ꓚꓱꓹ ꓫꓱꓽ ꓥꓳꓽ ꓡꓰ ꓟ ꓗꓪ ꓬꓲꓼ ꓡ ꓐꓯ ꓡꓰ ꓠꓲ ꓦꓯꓸ ꓢꓴ ꓮ ꓡꓲ ꓐꓯ ꓡ ꓬꓲ ꓟꓽ ꓢꓷꓸ꓿ ꓥ ꓐꓱ ꓶ ꓠꓽ ꓠꓲ ꓗꓷ ꓚꓬꓴ ꓙ ꓢꓴ ꓖꓶ ꓮꓽ ꓘꓶꓸ ꓟꓽ ꓙꓳ꓾ ꓔꓳꓹ ꓙ ꓢꓴ ꓖꓶ ꓮꓽ ꓘꓶꓸ ꓧꓪ ꓟꓽ ꓟꓶ꓿ ꓕꓱ ꓡꓱ ꓫꓵꓽ ꓦꓬꓼ ꓠꓬꓲ ꓗꓳꓸ ꓔꓬ ꓟ ꓞꓳ ꓤ ꓮꓽ ꓟꓬꓹ ꓙꓳ꓿ ꓗꓳꓸ ꓡ ꓟ ꓠꓬꓲ ꓠꓽ ꓢ ꓠꓽ ꓕꓱ ꓟ ꓘꓴꓽ ꓗꓪ ꓡꓳ ꓟꓲ ꓟꓵꓽ ꓗꓪ ꓥ ꓟꓲ ꓕꓱ ꓡꓱ ꓕꓲ ꓧꓶꓸ ꓖꓰ ꓛꓲ ꓓꓴ ꓟ ꓥꓳ꓿ ꓪꓴꓸ ꓗꓪ ꓮꓽ ꓘꓶꓸ ꓠꓲꓹ ꓘꓪ ꓫꓵ ꓓꓴ ꓚ ꓟꓸ ꓗꓹ ꓐꓯ ꓬꓲ ꓙꓱꓽ ꓟꓸ ꓓꓴ ꓐꓯ ꓟꓲ ꓕꓯ ꓢ ꓢꓲ ꓟꓸ ꓧꓳ ꓗꓹ ꓡꓯ꓿ ꓖꓳ ꓡꓱ ꓟꓲ ꓠꓬꓲꓸ ꓟꓲ ꓢꓯꓼ ꓖꓶ ꓠꓲꓹ ꓫꓵ ꓟ ꓠꓬ ꓠꓬꓲ ꓗꓪ ꓔꓬ ꓢꓴ ꓔꓯ ꓟꓲ ꓔꓱꓹ ꓠꓬꓲ ꓕꓯ ꓮꓽ ꓘꓶꓸ ꓠꓲꓹ ꓘꓪ ꓫꓵ ꓓꓴ ꓮꓽ ꓘꓶꓸ ꓗꓹ ꓛꓲ ꓓꓴ ꓐꓯ ꓖꓴ ꓟꓽ ꓓ꓿ ꓖꓳ ꓡꓱ ꓥ ꓟꓲ ꓟꓽ ꓐꓯ ꓓꓳ ꓡ ꓟ ꓜ ꓚ ꓕꓽ ꓮ ꓡꓳ ꓟ ꓠꓲ ꓑꓲꓸ ꓕꓽ ꓜ ꓚ ꓠꓬꓹ ꓓꓴ ꓟ ꓠꓽ ꓣꓳ ꓢꓷꓸ ꓔ꓾ ꓜ ꓙꓲ ꓓꓴ ꓟ ꓖꓶ ꓣꓳ ꓢꓷꓸ ꓔ꓿ ꓪꓴꓸ ꓡꓰ ꓖꓶ ꓬꓲ ꓘꓴꓽ ꓗꓪ ꓕꓱ ꓡꓱ ꓒꓵꓽ ꓓꓳ ꓡ ꓓꓴ ꓟ꓾ ꓒꓵꓽ ꓡꓳ ꓡ ꓓꓴ ꓟ꓾ ꓟꓽ ꓒꓵꓽ ꓡꓳ ꓡꓳ ꓕꓱ ꓡꓱ ꓠꓬꓲꓸ ꓑꓬꓼ ꓦꓴ ꓫꓵꓽ꓾ ꓠꓬꓲꓸ ꓕꓲ ꓦꓴ ꓫꓵꓽ꓾ ꓠꓲꓹ ꓟ ꓠꓻ ꓦꓴ ꓫꓵꓽ ꓞꓳ ꓤ ꓖꓶ ꓮꓽ ꓟꓯꓹ ꓙꓳ ꓐꓷ꓿ ꓮꓸ ꓫꓵ ꓥ ꓐꓯ ꓕꓯ ꓜꓽ ꓫꓵꓽ꓾ ꓓꓳ ꓫꓵꓽ꓾ ꓜꓱꓽ ꓫꓵꓽ꓾ ꓟꓴ ꓫꓵꓽ꓾ ꓛꓲꓼ ꓫꓵꓽ꓾ ꓢꓯꓼ ꓦ ꓫꓵꓽ ꓗꓪ ꓚꓳꓸ ꓠꓲ ꓚꓲ ꓛꓬ ꓜꓶꓻ ꓔꓯ ꓠꓻ ꓡꓰ ꓝꓲ ꓐꓬ ꓡꓰ ꓝꓲ ꓟ ꓞꓳ ꓤ ꓮꓽ ꓟꓯꓹ ꓙꓳ꓿ ꓠꓴ ꓪꓽ ꓥ ꓟꓲ ꓕꓲ ꓗꓪ ꓠꓬꓲꓸ ꓟꓲ ꓜꓲꓼ ꓞꓹ ꓢꓴ ꓫꓵꓽ ꓤ ꓪꓴꓽ ꓤ ꓐꓴ ꓥ ꓟꓲ ꓪꓴꓸ ꓡꓰ ꓫꓵꓽ ꓛꓳꓽ ꓒꓯꓹ ꓐꓴ ꓔꓯ ꓢꓷꓸ ꓔ ꓡꓰ ꓟꓽ ꓢꓷ꓿ ꓥꓪ ꓓꓴꓽ ꓙꓬ ꓠꓬ ꓖꓳ ꓡꓱ ꓫꓵꓽ ꓙꓳˍ꓿ ꓮꓸ ꓫꓵ ꓑꓶꓸ ꓓꓴ ꓕꓱ ꓡꓱ ꓗꓷ ꓡꓰˍ ꓥ ꓢꓶ꓾ ꓕꓱ ꓡꓱ ꓗꓷ ꓡꓰˍ ꓕꓯ ꓣꓳ ꓐꓱ ꓶ ꓮꓸ ꓫꓵ ꓥꓳ ꓡꓳꓸ ꓓꓴ ꓙꓳˍ ꓥ ꓢꓶ ꓐꓰ ꓓꓴꓽ ꓙꓽ ꓠ ꓔꓳꓸ ꓫꓵꓽ ꓦꓬꓼ ꓠꓬꓲ ꓡꓰ ꓥ ꓪ꓿ ꓪꓴꓸ ꓡꓰ ꓠꓲ ꓮꓽ ꓢꓳ ꓣꓳ ꓟꓴꓽ ꓖꓪ ꓖꓪ ꓗꓷ ꓓꓴ ꓟ ꓬꓰ-ꓢꓴ ꓠꓬ ꓥꓪ ꓠꓲꓹ ꓘꓪ ꓫꓵ ꓓꓴ ꓐꓯˍ ꓟ ꓕꓲ ꓕꓲ ꓚꓱꓹ ꓟ ꓖꓪ ꓗꓷꓳ꓿ ꓠꓬꓲ ꓟꓲ ꓟꓸ ꓟꓲ ꓔ ꓕꓲ ꓕꓱ ꓟ ꓠꓬ ꓮ ꓡꓲ ꓐꓯˍ ꓟ ꓠꓻ ꓧꓳꓹ ꓡꓰˍ ꓟ ꓕꓲ ꓟ ꓟ ꓥꓳ꓿ ꓢ ꓝꓲꓸ ꓟ ꓗꓪ ꓐꓯ ꓕꓯ ꓥꓪ ꓠꓬ ꓫꓸ ꓢꓲ ꓟꓲ ꓠꓯ ꓐꓳ ꓶ ꓠꓲꓹ ꓘꓪ ꓫꓵ ꓓꓴ ꓧꓪ ꓔꓬ ꓡꓳ꓿ ꓣꓳ ꓟꓵꓽ ꓗꓪ ꓮꓽ ꓘꓶꓸ ꓞꓳ ꓐꓳ ꓐꓯ ꓢꓲ ꓠꓲ ꓒꓲꓸ ꓬꓰ ꓛꓲ ꓢꓴ ꓠꓽ ꓠꓽ ꓟꓯꓹ ꓠꓽ ꓟꓽ ꓙꓳˍ꓿ ꓟꓬꓽ ꓟꓬꓽ ꓠꓽ ꓠꓲ ꓫꓸ ꓢꓴ ꓫꓵꓻ ꓚꓴꓸ ꓒꓴ ꓚꓴꓸ ꓦꓲ ꓘꓴꓽ ꓗꓪ ꓔꓬ ꓢꓴ ꓟ ꓢꓴ ꓠꓲ ꓕꓱ ꓟ ꓛꓲ ꓕꓱ ꓟ ꓜꓽ ꓕꓱ ꓟ ꓗꓸ ꓕꓽ ꓠꓴ ꓐꓱ ꓶ ꓮꓽ ꓘꓶꓸ ꓙꓲ ꓖꓴ ꓙꓳ ꓡ ꓥꓳ꓾ ꓢꓯꓼ ꓙꓳ ꯂ ꓥꓳ꓾ ꓗꓹ ꓛꓲ ꓔꓴ ꓡ ꓥꓳ ꓐꓯ ꓢꓲ ꓠꓲ ꓬꓲ ꓪꓴꓸ ꓓꓽ ꓠꓲ ꓣꓳ ꓔꓯ ꓮꓽ ꓔꓳ ꓬꓲ ꓜꓽ ꓟ ꓠꓸ ꓪꓳꓼ ꓡ꓿ ꓦꓯꓸ ꓠꓽ ꓠꓲ ꓟꓽ ꓪꓴꓻ ꓠꓬ ꓟꓽ ꓖꓴ ꓡ ꓕꓱ꓿ ꓮ ꓕꓯ ꓪꓴꓻ ꓓꓴ ꓒꓴ ꓬꓲꓼ ꓟꓽ ꓙꓳ꓾ ꓟꓽ ꓜꓽ ꓬꓲꓼ ꓟꓽ ꓓ꓾ ꓟꓽ ꓛꓵꓼ ꓬꓲꓼ ꓟꓽ ꓓ꓾ ꓟꓽ ꓗꓸ ꓬꓲꓼ ꓟꓽ ꓓ꓾ ꓟꓽ ꓓꓳ ꓬꓲꓼ ꓟꓽ ꓓ ꓟ ꓕꓱ ꓡꓱ ꓡ ꓕꓽ ꓠꓽ ꓠꓲ ꓚꓵ ꓬꓰ ꓑꓷ ꓢꓴ ꓡꓰ ꓠꓲ ꓪꓴꓸ ꓡꓰ ꓫꓵꓽ ꓗꓪ ꓛꓲ ꓓꓵꓽ ꓬꓰ ꓟ ꓚꓵ ꓓꓵꓽ ꓬꓰ ꓟ ꓙꓳ꓿ ꓣꓳ ꓠꓲꓹ ꓓꓴꓽ ꓙꓽ ꓕꓽ ꓚꓵ ꓬꓰ ꓑꓷ ꓢꓴ ꓕꓱ ꓟ ꓠꓽ ꓠꓲ ꓕꓯ ꓥꓳ ꓐꓯ ꓠꓬ ꓡꓯꓸ ꓒ ꓬꓲ ꓐꓯ ꓥ꓿ ꓳ ꓟ ꓠꓬ ꓬꓲ ꓕꓲ ꓫꓵꓽ ꓙꓳ ꓠꓬ ꓣꓳ ꓟꓽ ꓓꓴꓽ ꓙꓽ꓿ ꓳ ꓟ ꓣꓳ ꓠꓲꓹ ꓟ ꓔꓯ ꓥꓳ ꓚꓵ ꓓꓴ ꓪꓴꓸ ꓠꓬꓲ ꓔꓲ ꓠꓽ ꓣꓳ ꓠꓽ ꓟꓽ ꓛꓲ ꓫꓬꓹ ꓔ꓿ ꓪꓴꓸ ꓡꓰ ꓖꓶ ꓫꓵꓽ ꓬꓰ ꓢꓴ ꓠꓽ ꓖꓪ ꓢꓴ ꓚꓵ ꓬꓰ ꓑꓷ ꓔꓳ ꓫꓵꓽ ꓟ ꓠꓬ ꓮ ꓠꓽ ꓢꓰꓽ ꓡꓲ ꓠꓲ ꓡꓰ ꓟꓽ ꓓ꓿ ꓬꓲ ꓒꓴ ꓙꓳ ꓗꓪ ꓙꓵꓽ ꓔꓯꓹ ꓗꓷ ꓩꓴ ꓮꓽ ꓙꓵ ꓞꓳ ꓬꓰ꓿ ꓦꓬꓼ ꓠꓬ ꓬꓲ ꓦꓲ ꓢꓲ ꓟꓳ ꓗꓪ ꓔ ꓩꓴ ꓬꓲ ꓦꓲ ꓢꓲ ꓟ ꓞꓳ ꓬꓰ꓿ ꓡ ꓛꓴ ꓕꓲ ꓗꓸ ꓙꓳ ꓡꓰ ꓗꓪ ꓗꓪ ꓦꓲ ꓙꓳ ꓡꓰ ꓦ ꓖꓶ ꓓꓴ ꓡꓰ ꓮꓽ ꓙꓵ ꓢꓴ ꓔꓯꓹ ꓬꓰ ꓖꓴ꓿ ꓚꓵ ꓬꓰ ꓕꓲ ꓑꓷ ꓮ ꓘꓪ ꓑꓷ ꓖꓴ ꓡꓰ ꓫꓵꓽ ꓚꓳ ꓒꓯꓹ ꓐꓴ ꓕꓱ ꓡꓱ ꓗꓷ ꓡꓰ ꓢꓲ ꓦꓲ ꓘꓪ ꓡ ꓬꓲ ꓕꓽ ꓠꓽ ꓠꓲ ꓠꓲ ꓟ ꓫꓸ ꓠꓲ ꓮ ꓡꓲ ꓟꓽ ꓣꓳ ꓐꓯ ꓢꓲ ꓠꓲ ꓠꓯ ꓞꓲꓼ ꓜꓽ ꓫꓵ ꓢꓴ ꓘꓶꓽ ꓛꓲ ꓫꓵ ꓢꓴ ꓚꓲ ꓛꓬ ꓔꓯ ꓐꓶ ꓫꓵ ꓢꓴ ꓙꓳ꓿ ꓮꓸ ꓫꓵ ꓑꓶꓸ ꓓꓴ ꓚꓵ ꓬꓰ ꓑꓷ ꓟ ꓕꓲ ꓫꓵꓽ ꓗꓪ ꓙꓳ ꓪꓴꓸ ꓡꓰ ꓠꓲ ꓟ ꓫꓸ ꓟꓬꓽ ꓡꓰ ꓟ ꓣꓳ ꓔꓯ ꓚꓵ ꓥꓳ ꓓꓴ ꓙꓳ ꓡꓰ꓿ ꓜꓽ ꓫꓵꓽ ꓓꓳ ꓫꓵꓽ ꓗꓪ ꓐꓰ ꓥ ꓟꓲ ꓕꓱ ꓡꓱ ꓗꓷ ꓡꓰ꓿ ꓮ ꓐꓶ ꓣꓳ ꓠꓽ ꓪꓴꓸ ꓡꓰ ꓫꓵꓽ ꓞꓳ ꓤ ꓟꓽ ꓥ ꓡꓰ꓿ ꓮ ꓡꓲ ꓗꓷ ꓬꓲ ꓢꓲ ꓪꓴꓸ ꓫꓵꓽ ꓗꓪ ꓕꓱ ꓡꓱ ꓞꓰꓻ ꓥ꓾ ꓬꓲ ꓪꓺꓼ ꓕꓲ ꓪꓳꓼ ꓗꓪ ꓮ ꓡꓲ ꓐꓰ ꓢꓲ ꓪꓴꓻ ꓡꓰ ꓥ ꓐꓰ ꓓꓴꓽ ꓙꓽ ꓠꓹ ꓔꓳꓸ ꓫꓵꓽ ꓠ ꓠꓬꓲ ꓘꓶꓽ ꓙꓳ꓿ ꓮ ꓐ ꓮ ꓟ ꓐꓴ ꓤ ꓠꓱ ꓪꓴꓸ ꓫꓵꓽ ꓗꓪ ꓞꓰꓻ ꓓꓵꓽ ꓡꓰ ꓥꓳ ꓐꓯ ꓠꓯ ꓠꓲ ꓮ ꓐ ꓮ ꓟ ꓡꓰ ꓠꓲꓹ ꓟ ꓫꓸ꓿ ꓦꓲ ꓘꓴꓽ ꓗꓪ ꓒꓴ ꓕꓲ ꓒꓯꓼ ꓙꓳ ꓟꓽ ꓙꓲ꓿ ꓮꓸ ꓕꓽ ꓕꓲ ꓛꓲ ꓛ ꓦ ꓟꓽ ꓠ꓿ ꓦꓲ ꓘꓴꓽ ꓗꓪ ꓕꓲ ꓑꓹ ꓬꓲ ꓐꓽ ꓙꓳ ꓓꓳ ꓬꓰ ꓐꓯ ꓡꓽ ꓡ ꓕꓽ ꓮꓸ ꓕꓽ ꓟ ꓟꓽ ꓙꓳˍ ꓡꓳ ꓪ꓿ ꓒꓴ ꓬꓰ ꓠꓳꓹ ꓟ ꓟꓽ ꓒꓲꓼ ꓟꓽ ꓙꓳˍ ꓒꓲꓼ ꓬꓲꓼ ꓐꓶ ꓕꓱ ꓢꓴ ꓠꓲ ꓔꓯꓹ ꓬꓲꓼ ꓐꓶ ꓮ ꓡꓲ ꓗꓪ ꓖꓰ ꓬꓰ ꓢꓯꓸ ꓐꓯ ꓕꓯ ꓕꓱ ꓜꓽ ꓫꓵꓽ ꓓꓳ ꓫꓵꓽ ꓗꓪ ꓑꓸ ꓬꓲꓼ ꓐꓶ ꓮ ꓪꓯꓼ ꓕꓲ ꓟ ꓛ ꓦ ꓮ ꓕꓽ ꓟꓽ ꓟꓳꓻ ꓪꓴꓽ ꓬꓲꓼ ꓪ꓿ ꓮ ꓖ ꓕꓲ ꓟ ꓙꓳˍ ꓬꓲꓼ ꓪ ꓔꓯꓹ ꓪꓴꓽ ꓬꓲꓼ ꓪ꓿ ꓕꓲ ꓦꓲ ꓡ ꓞꓳ ꓔꓯ ꓘꓴꓽˍ ꓟ꓾ ꓕꓲ ꓦꓲ ꓡ ꓞꓳ ꓔꓯ ꓠꓻ ꓡꓰ ꓝꓲˍ ꓟ꓾ ꓚꓲ ꓛꓬ ꓠꓻ ꓡꓰˍ ꓟ ꓡꓰ ꓟꓽ ꓞꓲ ꓕꓲ ꓦꓲ ꓡ ꓞꓳ ꓔꓯ ꓟꓲ ꓠꓻ ꓡꓰ꓿ ꓕꓱ ꓡꓱ ꓗꓷ ꓡꓰ ꓕꓯ ꓘꓴ ꓜꓲ ꓞꓳ ꓟꓲ ꓓꓳꓽ ꓥ ꓟꓲ ꓟꓽ ꓙꓳ ꓬꓰ꓿ ꓮ ꓔꓯ ꓣꓳ ꓕꓲ ꓦꓲ ꓢꓴ ꓥ ꓟꓲ ꓟꓲ ꓓꓳꓽ ꓒꓲꓼ ꓬꓰ꓿ ꓕꓲ ꓡꓱ ꓫꓵꓽ ꓦꓬꓼ ꓠꓬꓲ ꓠꓬ ꓟꓲ ꓠꓯ ꓕꓲ ꓟꓲ ꓠꓯ ꓡꓱꓸꓼ ꓗꓪ ꓔꓳꓹ ꓜꓳꓽ ꓔꓬ꓿ ꓧꓪꓽ ꓒꓴ ꓟꓵꓽ ꓗꓪ ꓳ' ꓟ ꓔꓯ ꓟꓳꓸ ꓚ ꓗ ꓐꓯ ꓡꓰ ꓠꓲ ꓐꓯ ꓖꓴ ꓟꓽ ꓓ꓿ ꓧꓪꓽ ꓒꓴ ꓟꓵꓽ ꓗꓪ ꓠꓯ ꓞꓲꓼ ꓕꓱ ꓟ ꓩꓯꓸ-ꓕ-ꓠꓳ ꓐꓱ ꓫꓵꓽ ꓕꓱ ꓟ ꓔꓯ ꓜꓽ ꓢꓲ ꓠꓲ ꓮ ꓔꓯ ꓤ ꓕꓱ ꓟ ꓜꓽ ꓓꓰꓽ ꓖꓼ ꓠꓲ ꓡꓰ ꓞꓳ ꓤ ꓠꓽ ꓖꓳ ꓫꓵꓽ ꓬꓰ ꓥ꓿ ꓳ' ꓡꓱ ꓖꓶ ꓠꓲ ꓙ ꓜꓳꓽ ꓬꓲ ꓟꓯꓸ ꓠꓬ ꓮꓽ ꓘꓶꓸ ꓑꓬꓱꓽ ꓥ ꓐꓱ ꓫꓵꓽ꓾ ꓮꓽ ꓘꓶꓸ ꓗꓹ ꓛꓲ ꓥ ꓐꓱ ꓫꓵꓽ꓿ ꓳ' ꓡꓱ ꓮ ꓔꓯ ꓤ ꓟꓬꓽ ꓡꓰ ꓐꓯ ꓠꓬ ꓕꓲ ꓕꓳ ꓢꓯꓼ ꓦ ꓟꓽ ꓓ ꓫꓵꓻ ꓫꓵꓽ꓿ ꓳ' ꓡꓲ ꓟ ꓧꓪꓽ ꓒꓴ ꓟꓵꓽ ꓗꓪ ꓕꓲ ꓘꓳꓼ ꓗꓪ ꓕꓲ ꓢꓯꓹ ꓣꓳ ꓫꓵꓽ ꓠꓬ ꓥ ꓠꓯ ꓞꓲ ꓪꓴꓸ ꓕꓲ ꓫꓵꓽ ꓑꓶꓸ ꓓꓴ ꓠꓲ ꓮ ꓐ ꓮ ꓟ ꓐꓴ ꓠꓬꓲ ꓠꓲꓹ ꓟ ꓫꓸ ꓓꓴ ꓥ꓿ ꓳ' ꓫꓵꓽ ꓪꓴꓽ ꓢꓴ ꓔꓯ ꓡꓰ ꓣꓳ ꓟꓽ ꓠꓲꓹ ꓜꓳꓽ ꓬꓲ ꓥ ꓤ ꓠꓱ ꓔꓯ ꓢꓰꓼ ꓢꓴ ꓟ ꓠꓴ ꓥꓳ ꓡꓰ ꓐꓯ ꓓꓴ ꓟ ꓠꓲꓹ ꓟ ꓦꓶ ꓔꓴ ꓡ ꓟ ꓞꓳ ꓫꓵꓽ ꓗꓳ ꓡꓳ ꓗꓪ ꓕꓯ ꓡꓯꓽ ꓘꓳ ꓡ ꓓꓴ ꓟ ꓕꓲ ꓫꓵꓽ ꓔꓯ ꓪꓴꓽ ꓢꓴ ꓥ ꓤ ꓠꓱ ꓔꓯ ꓕꓱ ꓟ ꓪꓴꓽ ꓢꓴ ꓟ ꓡꓰ ꓟ ꓥ ꓐꓯ ꓓꓴ ꓟ ꓚꓲ ꓚ ꓠꓲꓹ ꓫꓵˍ ꓟ ꓠꓲꓹ ꓟ ꓙꓳ ꓡꓳ ꓫꓵꓽ꓿ ꓳ' ꓡꓱ ꓐꓯ ꓣꓳ ꓡꓰ ꓠꓲ ꓡ ꓞꓳ ꓢꓰꓼ ꓒ ꓒꓬꓱꓼ ꓡ ꓗꓴ꓾ ꓣꓳ ꓕꓲ ꓦꓲ ꓤ ꓠꓱ ꓣꓳ ꓕꓲ ꓦꓲ ꓢꓴ ꓫꓵꓻ ꓕꓯ ꓠꓽ ꓠꓲ ꓪꓽ ꓛꓴꓽ ꓝꓱꓹ ꓟ ꓠꓲꓹ ꓟ ꓙꓳ ꓡ ꓗꓴ꓿ ꓞꓳ ꓫꓵꓽ ꓗꓳ ꓡꓳ ꓗꓪ ꓢꓯꓼ ꓐꓽ ꓓꓴ ꓮꓽ ꓟꓬꓹ ꓫꓵꓽ ꓕꓱ ꓡꓰ ꓓꓳ ꓡ ꓕꓯ ꓮꓽ ꓘꓶꓸ ꓙꓲ ꓣꓳ ꓓꓴ ꓙꓳ ꓟ ꓦꓬꓼ ꓠꓬꓲ ꓥ ꓪ꓿ ꓳ' ꓡꓱ ꓫꓵꓽ ꓗꓪ ꓚꓳ ꓬꓲꓼ ꓡ ꓠꓹ ꓟ ꓐꓱ ꓠꓬ ꓮ ꓡꓲ ꓗꓪ ꓐꓰ ꓪꓴꓸ ꓔꓴ ꓓꓴ ꓥ꓿ ꓪꓴꓸ ꓔꓴˍ ꓟ ꓠꓬ ꓬꓲ ꓪꓴꓸ ꓠꓬ ꓥꓪ ꓠꓬ ꓥꓳ ꓡꓳꓸ ꓓꓴ ꓙꓳˍ꓿ ꓥꓪ ꓐꓱ ꓶ ꓠꓬ ꓒꓲꓼ ꓬꓰˍ ꓟ ꓡꓰ ꓟꓶꓽ ꓡꓰˍ ꓟ ꓡꓰ ꓟꓽ ꓥ꓿ ꓥꓳ ꓡꓳꓸ ꓓꓴ ꓙꓳˍ ꓥꓪ ꓐꓱ ꓶ꓿ ꓐꓯ ꓢꓲ ꓥꓳ ꓡꓳꓸ ꓓꓴ ꓙꓳˍ ꓟ ꓗꓪ ꓐꓰ ꓪꓴꓸ ꓔꓴ ꓢꓲ ꓠꓲ ꓥꓪ ꓠꓬ ꓧꓶꓸ ꓕꓯ ꓕꓱ ꓡꓰ ꓟꓽ ꓥ ꓡꓰ꓿ ꓥꓪ ꓠꓬ ꓧꓶꓸ ꓕꓯ ꓠꓬ ꓜꓽ ꓢ ꓔꓬ ꓪꓴꓽ ꓫꓵꓽ ꓕꓲ ꓣꓳ ꓥꓳ ꓡꓰ꓿ ꓮ ꓡꓲ ꓗꓷ ꓡꓰ ꓢꓲ ꓥ ꓔꓯ ꓕꓲ ꓫꓵꓽ ꓕꓱ ꓡꓱ ꓫꓵꓽ ꓗꓪ ꓛꓲ ꓡ ꓪ꓿ ꓮ ꓡꓲ ꓐꓯ ꓖꓳ ꓟ ꓠꓬ ꓠꓱꓸ ꓦꓱꓽˍ ꓡꓰ ꓥ ꓠꓬꓲ ꓠꓲꓹ ꓗꓪ ꓫꓵꓻ ꓡꓰ ꓓꓴ ꓮꓸ ꓫꓵ ꓟꓽ ꓙꓳ꓿ ꓬꓲ ꓚꓳꓹ ꓟꓶ ꓕꓲ ꓞꓲꓼ ꓓꓳ ꓔꓬ ꓟ ꓮ ꓟꓶ ꓥꓪ ꓠꓯꓸꓼ ꓗꓪ ꓙꓳˍ ꓡꓳ ꓐꓯˍ ꓟ ꓮ ꓕꓽ ꓢꓲ ꓥꓪ ꓖꓳ ꓟ ꓕꓲ ꓪꓺꓼ ꓪꓺꓼ ꓬꓲꓼ ꓡ ꓥ ꓢꓶ꓿ ꓧꓶꓸ ꓕꓯ ꓠꓽ ꓙꓳ ꓫꓵꓽ ꓬꓲ ꓓꓴꓽ ꓖꓶ ꓢꓱ ꓬꓰ ꓖꓴ ꓪ꓾ ꓜꓽ ꓓꓴ ꓟ ꓖꓶ ꓚꓱꓺ ꓬꓰ ꓖꓴ ꓪ꓾ ꓜꓻ ꓟ ꓖꓶ ꓛꓵꓽ ꓬꓰ ꓖꓴ ꓪ꓾ ꓮ ꓠꓬꓲ ꓜꓽ ꓡꓰ ꓟꓽ ꓐꓳ꓾ ꓮ ꓠꓬꓲ ꓓꓳ ꓡꓰ ꓢꓲ ꓘꓪ ꓟꓽ ꓓꓰ꓿ ꓕꓲ ꓡꓱ ꓫꓵꓽ ꓗꓪ ꓦꓬꓼ ꓠꓬꓲ ꓗꓳꓸ ꓔꓬ ꓟ ꓠꓲꓹ ꓟ ꓙꓬ ꓔꓬ ꓟ ꓮꓽ ꓟꓬꓹ ꓕꓲ ꓧꓳꓽ ꓣꓳ ꓫꓵꓽ ꓤ ꓪꓴꓽ ꓤ ꓐꓴ ꓗꓳ ꓡꓳ ꓗꓪ ꓙꓳˍ꓿ ꓮ ꓡꓲ ꓐꓰ ꓢꓲ ꓕꓲ ꓜꓴꓽ ꓟ ꓔꓯ ꓚꓬꓴ ꓓꓴ ꓥ ꓐꓯ꓾ ꓬꓲ ꓚꓬꓴ ꓖꓳ ꓗꓪ ꓖꓪ ꓬꓲ ꓕꓲ ꓫꓵꓽ pH ꓖꓳ ꓗꓪ ꓕꓯ ꓥꓳꓽ ꓗꓪ ꓐꓯ ꓕꓽ ꓠꓽ ꓣꓳ ꓡꓲ ꓞꓳ ꓥꓳꓽ ꓠꓲꓹ ꓐꓯ ꓕꓽ ꓠꓽ ꓠꓲ pH ꓔꓪ ꓖꓳ ꓗꓪ ꓖꓬ ꓐꓯ ꓡꓰ ꓠꓲ ꓔꓪ ꓐꓯ ꓡꓰ ꓠꓲ ꓖꓳ ꓓꓱ ꓗꓪ ꓕꓲ ꓟ ꓟꓽ ꓛꓲ ꓟꓽ ꓓꓳ ꓗꓷ ꓡꓰ ꓕꓯ ꓖꓳ ꓓꓱ ꓔꓬ ꓫꓸ ꓙꓵˍ ꓟ ꓠꓽ ꓪꓴꓽ ꓧꓶ ꓠꓽ ꓛꓲ ꓕꓱ ꓡꓰ ꓗꓷ ꓡꓰ ꓥ ꓠꓬ ꓪꓴꓽ ꓧꓶ ꓕꓲ ꓠꓽ ꓠꓬꓲ ꓠꓽ ꓛꓲ ꓘꓴꓽ ꓗꓪ ꓘꓶꓸ ꓦꓲ ꓟ ꓘꓶꓸ ꓔꓬ ꓫꓸ ꓟ ꓡꓰ ꓙꓳ ꓬꓰ꓿ ꓖꓳ ꓡꓱ ꓠꓲ ꓟꓸ ꓟꓲ ꓝꓲꓸ ꓕꓱ ꓟ ꓔꓯ ꓛꓳˍ ꓟ ꓐꓰ ꓥꓳ ꓡꓳꓸ ꓓꓴ ꓣꓳ ꓐꓱ ꓙꓳˍ ꓥ ꓐꓯˍ ꓟ ꓟꓸ ꓟꓲ ꓕꓱ ꓟ ꓔꓯ ꓠꓬꓲꓸ ꓟꓲ ꓢꓯꓼ ꓖꓶ ꓠꓲꓹ ꓫꓵˍ ꓥ꓿ ꓕꓲ ꓔꓳ ꓕꓳ ꓶ 3 ꓕꓱ 4 ꓝꓲꓸ ꓐꓰ 8 ꓝꓲꓸ ꓗꓪ ꓛꓲ ꓪꓵꓽ ꓠꓲꓹ ꓫꓵˍ ꓥ꓿ ꓕꓲ ꓔꓳ ꓕꓳ ꓶ ꓣꓳ ꓠꓽ ꓮ ꓡꓲ ꓣꓳ ꓫꓵꓽ ꓞꓳ ꓤ ꓥ ꓧꓶꓸ ꓕꓯ ꓮ ꓡꓲ ꓥ ꓮ ꓟꓶ ꓮ ꓡꓲ ꓥ ꓐꓯ ꓓꓴ ꓟ ꓔꓱꓹ ꓠꓬꓲ ꓡꓰ ꓥ꓿ ꓕꓲ ꓔꓳ ꓕꓳ ꓶ 3 ꓕꓱ 3 ꓝꓲꓸ ꓗꓪ ꓐꓰ 8 ꓝꓲꓸ ꓗꓪ ꓛꓲ ꓪꓵꓽ ꓥꓳ ꓥ꓿ ꓮ ꓡꓲ ꓐꓯ ꓠꓬ ꓣꓳ ꓥ ꓟꓲ ꓧꓶꓸ ꓕꓯ ꓠꓬ ꓞꓳ ꓙꓲꓽ ꓔꓱꓹ ꓠꓬꓲ ꓥ ꓮ ꓠꓬ ꓫꓵꓽ ꓐꓯ ꓓꓴ ꓟ ꓞꓳ ꓙꓲꓽ ꓮ ꓡꓲ ꓘꓶꓸ ꓡꓲ ꓘꓶꓸ ꓟꓽ ꓠꓺ ꓫꓵꓽ ꓞꓳ ꓤ ꓠꓲꓹ ꓟ ꓩꓴ ꓒ ꓟꓽ ꓒꓵꓽ ꓛꓳ ꓟ ꓛꓬꓻ ꓡꓰ ꓥꓳꓽ ꓡꓰˍ ꓟ ꓦꓲ ꓠꓲꓹ ꓙꓵꓽˍ ꓟ ꓐꓰ ꓟꓲ ꓠꓯ ꓗꓹ ꓛꓲ ꓓꓴ ꓬꓲ ꓫꓵꓽ ꓬꓲ ꓙꓰ ꓬꓰˍ ꓟ ꓚꓳ ꓑꓸ ꓬꓰ ꓗꓷꓳ꓿ ꓟꓽ ꓙꓲ ꓟ ꓐꓰ ꓟꓬ ꓦꓯꓸ ꓟ ꓗꓪ ꓞꓳ ꓙꓳ ꓗꓷ ꓢꓲ ꓢꓴ ꓡꓰ ꓣꓳ ꓔꓯ ꓠꓲꓹ ꓜꓳˍ ꓟ ꓐꓰ ꓣꓳ ꓛꓳ ꓣꓳˍ ꓟꓲ ꓠꓲꓹ ꓜꓳ ꓡꓯꓽ ꓘꓳ ꓗꓷꓳ꓿ ꓧꓶꓸ ꓕꓯ ꓟ ꓦꓬꓼ ꓠꓬꓲ ꓕꓱ ꓡꓱ ꓥ ꓐꓯꓳ ꓫꓵ꓿ ꓕꓲ ꓐꓱ ꓐꓱ ꓠꓬ ꓧꓶꓸ ꓕꓯ ꓟ ꓥ ꓮ ꓟꓶ ꓕꓱ ꓡꓱ ꓥ ꓪꓳ ꓫꓵ꓿ ꓕꓱ ꓡꓱ ꓫꓵ ꓦꓬꓼ ꓠꓬꓲ ꓗꓳꓸ ꓔꓬ ꓟ ꓙꓳˍ꓿ ꓖꓳ ꓡꓱ ꓥ ꓟꓲ ꓪꓴ-ꓢ ꓡꓰ ꓣꓳ ꓚꓬꓴ ꓢꓲ ꓒꓽ ꓙꓽ ꓗꓴˍ ꓟ ꓐꓰ ꓬꓲ ꓡꓰ ꓞꓳ ꓤ ꓔꓯ ꓠꓲꓹ ꓠꓵˍ ꓟ ꓠꓲꓹ ꓟ ꓟꓳꓸ ꓖꓶ ꓡ ꓕꓯ ꓣꓳ ꓚꓲ ꓛꓬ ꓬꓰ ꓗꓷˍ ꓟ ꓙꓲˍ ꓟ ꓟꓲꓽ ꓗꓪ ꓐꓰ ꓟꓽ ꓥ ꓥ꓿ ꓬꓲ ꓫꓱꓸ ꓤ ꓠꓲꓹ ꓔꓯ ꓛꓳ ꓢꓲ ꓞꓲꓽˍ ꓟ ꓡꓯꓹ ꓟ ꓐꓰ ꓢꓲꓽ ꓫꓬ ꓟ ꓡꓰ ꓢꓲꓽ ꓫꓬ ꓟ ꓦ ꓡꓰ ꓫꓬꓹ ꓦꓵˍ ꓟ ꓗꓪ ꓐꓰ ꓣꓳ ꓔꓯ ꓢꓯꓼ ꓟꓬ ꓝꓸ ꓖꓶ ꓡꓳ꓿ ꓣꓳ ꓚꓲ ꓛꓬ ꓙꓲ ꓫꓬ ꓟ ꓗꓪ ꓐꓰ ꓐ ꓡ ꓟ ꓢꓯꓼ ꓪ ꓜꓳꓽ ꓡꓰꓳ ꓥꓪ ꓠꓬ ꓮ ꓟꓶ ꓠꓯꓼ ꓠꓬ ꓮꓸ ꓫꓵ ꓖꓶ ꓬꓲ ꓜꓳꓽ ꓡꓰ ꓪ ꓐꓯˍ ꓟ ꓗꓪ ꓐꓰ ꓟꓽ ꓥ꓿ ꓪꓴ-ꓢ ꓠꓬ ꓬꓰ-ꓢꓴ ꓙꓲ-ꓢꓴ ꓣꓳ ꓚꓬꓴ ꓢꓲ ꓒꓽ ꓗꓪ ꓐꓰ ꓠꓲꓹ ꓡꓳ ꓡꓳ ꓡꓰ ꓣꓳ ꓔꓯ ꓢꓲꓽ ꓫꓬ ꓟ ꓦ ꓖꓶ ꓩꓴ ꓡꓳ꓿ ꓕꓱ ꓟ ꓠꓬ ꓬꓲ ꓣꓱꓽ ꓛꓰ ꓗꓪ ꓐꓰ ꓣꓳ ꓔꓯ ꓔꓱꓹ ꓜꓳꓽ ꓟ ꓚꓬꓹ ꓖꓶ ꓡ ꓟ ꓗꓪ ꓐꓰ ꓕꓲ ꓞꓲꓼ ꓕꓲ ꓑ ꓢꓯꓼ ꓟꓬ ꓟꓶˍ ꓟ ꓥꓳ ꓡꓳꓸ ꓓꓴˍ ꓐꓰ ꓕꓱ ꓥꓳ ꓡꓳꓸ ꓓꓴˍ ꓐꓰ ꓣꓳ ꓔꓯ ꓡꓯꓼ ꓪ ꓟꓶ ꓢꓴ ꓒꓬꓱꓼ ꓡ ꓝꓲ ꓠꓹ ꓟ ꓥ ꓡꓳ꓿ ꓡꓯꓼ ꓪ ꓟꓶ ꓠꓹ ꓟ ꓗꓪ ꓣꓳ ꓟꓽ ꓫꓱꓽ ꓑꓲ ꓕꓯ ꓮꓸ ꓫꓵ ꓧꓶꓸ ꓕꓯ ꓙꓳˍ ꓥ ꓐꓯ ꓕꓯ ꓡꓯꓼ ꓪ ꓟꓶ ꓠꓹ ꓟ ꓥꓪ ꓐꓱ ꓶ ꓥꓳ ꓡꓳꓸ ꓓꓴ ꓙꓳˍ ꓥ꓿ ꓠꓴ ꓕꓱ ꓟ ꓔꓯ ꓟꓽ ꓫꓱꓹ ꓟꓶ ꓡꓰ ꓥꓳ ꓐꓯ ꓠꓯ ꓠꓲ ꓡꓯꓼ ꓪ ꓟꓶ ꓚꓱꓹ ꓗꓪ ꓠꓴ ꓫꓱꓽ ꓠꓹ ꓟ ꓟꓽ ꓓꓵꓽ ꓙ ꓛꓲ ꓡ꓿ ꓮ ꓶ ꓕꓱ ꓡꓱ ꓔꓲ ꓟꓽ ꓥ ꓡꓰ ꓐꓯ ꓓꓴ ꓟ ꓠꓴ ꓠꓲꓹ ꓟ ꓗꓪ ꓟꓽ ꓓꓵꓽ ꓙ ꓛꓲ ꓡ꓿ ꓳ ꓡꓱ ꓖꓶ ꓪꓴꓸ ꓟ ꓙꓳ ꓡꓰ ꓕꓯ ꓠꓬ ꓣꓳ ꓐꓱ ꓥꓳ ꓡꓳꓸ ꓓꓴ ꓙꓳˍ ꓥ ꓐꓯ ꓕꓯ ꓠꓯ ꓠꓲ ꓠꓲꓹ ꓟ ꓖꓶ ꓧꓪꓸ ꓛꓲ ꓔꓴ ꓡ ꓗꓹ ꓛꓲ ꓔꓴ ꓡ ꓕꓽ ꓡꓱꓸ ꓢꓲ ꓟ ꓥꓪ ꓖꓶ ꓡ ꓠꓹ ꓢꓲ ꓐꓷˍ ꓥꓪ ꓐꓱ ꓶ ꓙꓲˍ ꓟ ꓚꓱꓹ ꓙꓳˍ ꓢꓲ ꓐꓷˍ ꓐꓯˍ ꓟ ꓕꓲ ꓫꓵꓽ ꓚꓱꓹ ꓗꓪ ꓣꓳ ꓬꓲꓼ ꓡ ꓠꓹ ꓟ ꓐꓱ ꓶ ꓣꓳ ꓓꓵꓽ ꓙ ꓛꓲ ꓡ ꓗꓴꓸ ꓥ꓿ ꓝꓮꓲ ꓦꓰꓼ ꓝꓲ ꓗꓪ ꓡꓰ ꓐꓯˍ ꓕꓱ ꓟꓬ ꓫꓵꓽ ꓠꓬ ꓦ ꓡꓱ ꓐꓳ ꓓꓻˍ ꓟ ꓐꓯ ꓘꓶꓽ ꓥ ꓐꓯꓳ ꓫꓵꓽ꓿ ꓮꓽ ꓔꓳ ꓐꓯ ꓔꓬ ꓟ ꓟꓽ ꓥ꓿ ꓢꓴ ꓐꓱ ꓶ ꓥ ꓥꓳ꓾ ꓥ ꓐꓱ ꓶ ꓠꓽ ꓟꓽ ꓥ ꓡꓰ ꓟꓽ ꓢꓷ꓾ ꓥꓪ ꓐꓱ ꓶ ꓠꓬ ꓥꓳ ꓡꓳꓸ ꓓꓴ ꓟꓽ ꓙꓳ ꓡꓰ ꓡꓰ ꓟꓽ ꓢꓷꓳ꓿ ꓥꓪ ꓠꓬ ꓫꓸ ꓔꓳ ꓓꓴ ꓚꓱꓹ ꓗꓪ ꓐꓰ ꓬꓲꓼ ꓡ ꓟꓽ ꓠꓺꓳ꓿ ꓮꓽ ꓐꓽ ꓮꓽ ꓟ ꓔꓯ ꓡꓰ ꓥꓪ ꓔꓱꓸ ꓟꓽ ꓓ꓿ ꓮꓽ ꓐꓽ ꓮꓽ ꓟ ꓔꓯ ꓡꓰ ꓥꓪ ꓠꓬꓲ ꓢꓶꓽ ꓡꓰ ꓛꓳꓽ ꓟꓽ ꓑꓶꓸ꓾ ꓘꓴꓽ ꓗꓷ ꓟꓽ ꓔꓱꓹ ꓟꓽ ꓖꓼ ꓬꓰ ꓗꓷ ꓬꓲꓼ ꓡ ꓐꓯ ꓡꓰ ꓠꓲ ꓥꓪ ꓠꓬ ꓟꓶ ꓗꓳ ꓑꓳ ꓠꓬ ꓢꓴ ꓡꓰ ꓥꓪ ꓔꓯ ꓞꓳ ꓒꓵꓽ ꓡ ꓓꓴ ꓟꓽ ꓙꓳ꓿ ꓢꓴ ꓡꓰ ꓥꓪ ꓔꓯ ꓠꓬ ꓞꓳ ꓙꓲ ꓢꓳꓼ ꓡ ꓓꓴ ꓠꓬ ꓟꓽ ꓥ꓿ ꓠꓴ ꓠꓬ ꓞꓳ ꓘꓴꓽ ꓒ ꓬꓰ ꓝꓳꓺ ꓠꓴ ꓔꓯ ꓥꓪ ꓦ ꓡꓱ ꓟꓽ ꓐꓳ꓿ ꓥꓪ ꓐꓱ ꓶ ꓠꓬ ꓥꓳ ꓡꓳꓸ ꓓꓴ ꓟꓽ ꓙꓳ ꓪꓰ ꓟꓽ ꓥ ꓙꓳ꓿ ꓬꓰ-ꓢꓴ ꓙꓲ-ꓢꓴ ꓠꓯꓸꓼ ꓗꓪ ꓣꓳ ꓔꓯ ꓥꓳ ꓡꓳꓸ ꓓꓴˍ ꓐꓰ ꓡꓯꓼ ꓪ ꓟꓶ ꓢꓴ ꓒꓬꓱꓼ ꓡ ꓝꓲ ꓠꓹ ꓟ ꓢꓲ ꓒꓽ ꓬꓰ-ꓢꓴ ꓟꓲ ꓠꓯ ꓗꓪ ꓫꓵꓻ ꓙ ꓦ ꓥ꓿ ꓠꓴ ꓐꓱ ꓶ ꓥꓪ ꓐꓱ ꓶ ꓕꓲ ꓣꓳ ꓡꓰ ꓕꓲ ꓣꓳ ꓐꓱ ꓶ ꓦ ꓡꓱ ꓐꓳ ꓓꓻˍ ꓟ ꓐꓯ ꓘꓶ ꓥ ꓢꓲ ꓪꓴ-ꓢ ꓔꓯ ꓙꓵꓻ ꓗꓷ ꓢꓴ ꓠꓬ ꓙꓲˍ ꓟ ꓟꓲꓽ ꓗꓪ ꓢꓯꓸ ꓕꓵꓼ ꓠꓹ ꓟ꓿ ꓬꓰ-ꓢꓴ ꓔꓯ ꓙꓵꓻ ꓢꓴ ꓐꓴ ꓠꓬ ꓙꓲˍ ꓟ ꓟꓲꓽ ꓕꓱ ꓡꓱ ꓗꓳ ꓑꓳ ꓠꓬ ꓥ ꓙꓲˍ ꓟ ꓟꓲꓽ ꓗꓪ ꓢꓯꓸ ꓕꓵꓼ ꓠꓹ ꓟ ꓐꓯ ꓢꓲ ꓠꓲ ꓕꓲ ꓔꓳꓽ ꓔꓯ ꓡꓰ ꓘꓶꓸ ꓖꓶ ꓮ ꓡꓲ ꓟꓸ ꓖꓶ꓿ ꓠꓴ ꓡꓰ ꓕꓱ ꓟꓬ ꓫꓵꓽ ꓟ ꓠꓲꓹ ꓪꓴꓽ ꓪꓴ ꓡꓰ ꓐꓯ ꓟꓸ ꓖꓶ ꓝꓲ ꓠꓹ ꓟ ꓥꓪ ꓠꓲꓹ ꓫꓵˍ ꓡꓳ꓿ ꓮ ꓡꓲ ꓐꓯ ꓠꓬ ꓕꓱ ꓟꓬ ꓫꓵꓽ ꓠꓽ ꓙꓲˍ ꓟ ꓐꓰ ꓞꓳ ꓤ ꓐꓱ ꓶ ꓣꓱꓽ ꓬꓯꓼ ꓖꓴ ꓙꓳˍ ꓟ ꓥ ꓡꓳ꓿ ꓕꓱ ꓡꓱ ꓐꓯˍ꓿ ꓳ ꓟ ꓗꓪ ꓛꓲ ꓡꓰ ꓢ ꓠꓲ ꓞꓳ ꓤ ꓐꓱ ꓶ ꓙꓲ ꓖꓴ ꓙꓳˍ ꓟ ꓥ ꓡꓳ ꓐꓯˍ꓿ ꓮ ꓐꓶ ꓐꓯ ꓘꓶ ꓕꓱ ꓟ ꓠꓽ ꓣꓳ ꓐꓱ ꓶ ꓥꓳ ꓡꓳꓸ ꓓꓴ ꓔꓲ ꓥ ꓐꓯ ꓠꓽ ꓚꓵ ꓚꓵ ꓥꓳ ꓡꓳꓸ ꓓꓴ ꓟꓽ ꓙꓳ ꓢꓴ ꓐꓴ ꓔꓯ ꓮ ꓟꓲ ꓐꓯ ꓟꓸ ꓪꓴꓽ ꓠꓽ ꓔ ꓐꓷ꓿ ꓠꓲꓹ ꓟ ꓠꓻ ꓢꓲ ꓠꓲꓹ ꓟ ꓙꓬ ꓔꓬ ꓟ ꓮ ꓐꓶ ꓕꓱ ꓡꓱ ꓔꓲ ꓬꓰ ꓠ ꓔ ꓛꓶꓽ ꓙꓽ ꓟꓶ ꓠꓬ ꓟ ꓗꓪ ꓕꓽ ꓡꓱꓸ ꓢꓲꓽ ꓟ ꓕꓽ ꓡꓱꓸ ꓢꓲꓽ ꓟ꓿ ꓠꓴ ꓕꓱ ꓟ ꓬꓰ ꓗꓷ ꓥꓳ ꓐꓯ ꓠꓯ ꓠꓲ ꓠꓴ ꓐꓱ ꓥꓳ ꓡꓳꓸ ꓓꓴ ꓠꓬ ꓕꓱ ꓗꓪ ꓖꓴ ꓡꓰ ꓪ꓿ ꓠꓴ ꓕꓱ ꓡꓱ ꓬꓰ ꓗꓷ ꓥꓳ ꓐꓯ ꓕꓱ ꓗꓪ ꓛꓬ ꓖꓴ ꓡꓰ ꓪ꓿ ꓠꓴ ꓐꓱ ꓪ ꓠ ꓔ ꓟ ꓡꓯꓼ ꓪ ꓟꓽ ꓪ ꓪ꓿ ꓢ-ꓓꓯ ꓠꓲꓹ ꓘꓴꓽ ꓬꓰ ꓪ꓿ ꓣꓳ ꓜꓶꓻ ꓔꓯ ꓘꓴꓽ ꓢꓴ ꓠꓬ ꓠꓲꓽ ꓪ ꓔꓲ ꓢ-ꓓꓯ ꓥ꓿ ꓮ ꓡꓲ ꓐꓰ ꓢꓲ ꓘꓴꓽ ꓥ ꓐꓯ ꓕꓽ ꓠꓴ ꓔꓯ ꓜꓲꓽ ꓜꓲꓽ ꓑꓰꓹ ꓐꓰ ꓠꓴ ꓢꓯꓼ ꓟꓬ ꓔꓯ ꓟꓽ ꓘꓴꓽ꓿ ꓠꓴ ꓔꓱꓹ ꓠꓴ ꓢꓯꓼ ꓟꓬ ꓟ ꓖꓴ ꓡꓰ ꓠꓹ ꓟ ꓐꓱ ꓥꓳ ꓡꓳꓸ ꓓꓴ ꓟꓽ ꓙꓳ ꓐꓯ ꓢꓲ ꓠꓲꓹ ꓟ ꓙꓬ ꓢꓲ ꓠꓲ ꓝꓴꓲ ꓚꓱꓹ ꓗꓪ ꓒꓳꓹ ꓬꓲꓼ ꓙꓰ ꓟꓽ ꓙꓲ ꓟꓽ ꓖꓼ ꓟ ꓗꓪ ꓬꓲ ꓢꓲ ꓠꓲ ꓡꓳꓸ ꓯꓼ ꓠ ꓠꓲ ꓖꓪ ꓡ ꓒꓴ ꓚꓴꓸ ꓖꓴ ꓫꓵꓻ ꓚꓴꓸ ꓖꓴ ꓕꓱ ꓫꓵꓽ ꓑꓰꓹ ꓟ ꓳ ꓡꓱ ꓕꓱ ꓚꓴꓸ ꓖꓴ ꓗꓪ ꓖꓰ ꓢꓲ ꓠꓲ ꓦꓲ ꓢꓲ ꓟ ꓙꓳ ꓡꓰ ꓡꓳ ꓦꓲ ꓖꓴ ꓤ ꓠꓱ ꓙꓳ ꓡꓰ ꓛꓬ ꓦꓲ ꓖꓴ ꓕꓲ ꓦꓲ ꓡ ꓞꓳ ꓔꓯ ꓡꓳ ꓩꓴ ꓗꓷ ꓥ ꓐꓱ ꓠꓽ ꓥꓳ ꓡꓳꓸ ꓓꓴ ꓟꓽ ꓙꓳ ꓣꓳ ꓥ ꓠꓽ ꓠꓲ ꓡꓱꓸ ꓗꓷ ꓟ ꓞꓳ ꓤ ꓗꓷ ꓡꓰ ꓟ ꓑꓶꓸ ꓓꓴ ꓥꓪ ꓐꓱ ꓠꓬ ꓕꓱ ꓡꓯꓼ ꓔꓲ ꓖꓴ ꓡꓰ ꓛꓲ ꓪ ꓐꓯ ꓟ ꓗꓪ ꓔꓬ ꓢꓴ ꓙꓳ꓿ ꓖꓳ ꓡꓱ ꓥ ꓟꓲ ꓣꓳ ꓔꓯ ꓪꓴ-ꓢ ꓡꓰ ꓳ ꓫꓵꓽ ꓗꓪ ꓓꓵꓽ ꓬꓲ ꓥ ꓟꓲ ꓗꓪ ꓔꓬ ꓝꓲ ꓠꓹ ꓟ ꓬꓲ ꓠꓲꓹ ꓡꓶꓽ ꓟꓽ ꓥ꓿ ꓳ ꓗꓪ ꓓꓵꓽ ꓬꓲ ꓥ ꓟꓲ ꓔꓷꓹ ꓓꓳ ꓡ ꓠꓹ ꓟ ꓬꓲ ꓠꓲꓹ ꓡꓶꓽ ꓥ꓿ ꓟꓽ ꓔꓷꓹ ꓓꓳ ꓡ ꓢꓴ ꓙꓳ ꓐꓯ ꓠꓬ ꓔꓷꓹ ꓓꓳ ꓡ ꓞꓲ ꓛꓲ ꓐꓯ ꓫꓵ꓾ ꓠꓬꓲ ꓟꓲ ꓥꓳ ꓐꓯ ꓫꓵ꓾ ꓕꓱ ꓡꓱ ꓖꓳ ꓑꓳ ꓥ ꓐꓯ ꓫꓵ꓿ ꓳ ꓡꓱ ꓠꓲꓹ ꓟꓸ ꓟꓲ ꓕꓱ ꓟ ꓔꓯ ꓓꓵꓽ ꓙ ꓠꓹ ꓟ ꓐꓱ ꓮꓽ ꓙꓵ ꓢꓴ ꓢꓷꓸ ꓔꓳ ꓫꓵꓽ ꓟꓸ ꓟꓲ ꓚꓱꓹ ꓕꓲ ꓟ ꓗꓪ ꓣꓳ ꓡꓳꓸ ꓠꓬꓲ ꓡꓯ ꓣꓳ꓿ ꓡꓴꓽ ꓘꓹ ꓕꓳ ꓶ 15 ꓕꓱ ꓗꓪ ꓥ꓿ ꓡꓴꓽ ꓘꓹ ꓕꓳ ꓶ 15 ꓕꓱ ꓗꓪ ꓠꓬꓲ ꓠꓹ ꓢꓲ ꓠꓲ ꓣꓳ ꓟꓸ ꓟꓲ ꓝꓲꓸ ꓕꓱ ꓟ ꓔꓯ ꓔꓱꓹ ꓠꓬꓲ ꓢꓲ ꓠꓲ ꓐꓯ ꓐꓯ ꓮꓽ ꓟꓯꓹ ꓐꓯ ꓓꓴ ꓙꓳ ꓡꓰ ꓖꓶ ꓥꓪ ꓠꓬꓲꓸ ꓠꓬꓲ ꓤ ꓕꓱ ꓡꓰ ꓐꓯ ꓠꓹ ꓟ ꓐꓱ ꓶ ꓓꓵꓽ ꓙ ꓠꓬꓲ ꓥꓪ ꓐꓯ ꓠꓽ ꓠꓲ ꓣꓳ ꓮꓽ ꓟꓯꓹ ꓔꓲ ꓕꓱ ꓡꓱ ꓢꓳ ꓗꓹ ꓛꓲ ꓓꓴ ꓙꓳ꓿ ꓮꓸ ꓫꓵ ꓑꓶꓸ ꓓꓴ ꓥꓳ ꓡꓳꓸ ꓓꓴ ꓟꓽ ꓙꓳ ꓕꓽ ꓠꓻ ꓡꓰ ꓞꓲ ꓧꓶ ꓘꓴꓽ ꓗꓪ ꓐꓱ ꓖꓶ ꓟꓽ ꓠꓸ꓿ ꓦ ꓠꓻ ꓡꓰ ꓕꓲ ꓙꓵꓹ ꓖꓶ ꓜꓲꓼ ꓜꓯꓼ ꓥ ꓠꓲꓹ ꓟ ꓫꓵꓻ ꓢꓲ ꓞꓳ ꓤ ꓔꓯ ꓠꓽ ꓠꓲ ꓘꓶꓸ ꓪꓽ ꓠꓽ ꓔ ꓠꓲꓹ ꓟ ꓗꓴꓸ ꓖꓶ ꓠꓽ ꓔ ꓖꓳ ꓔꓴ ꓖꓶ ꓠꓽ ꓔ ꓟꓽ ꓑꓶꓸ ꓓꓴ ꓬꓲ ꓙꓵꓹ ꓮꓽ ꓔꓲ ꓣꓴ ꓠꓽ ꓔꓳ ꓫꓵꓽ ꓕꓱ ꓡꓱ ꓙꓳ ꓡ꓿ ꓟꓸ ꓟꓲ ꓕꓱ ꓟ ꓠꓬ ꓡꓴꓽ ꓘꓹ ꓕꓳ 15 ꓕꓱ 11 ꓝꓲꓸ ꓗꓪ ꓐꓰ 31 ꓝꓲꓸ ꓗꓪ ꓥꓳ ꓫꓵꓽ ꓮꓽ ꓙꓵ ꓒ ꓡꓳꓹ ꓠꓬ ꓡ ꓣꓱꓽ ꓠꓽ ꓟ ꓬꓲ ꓙꓵꓹ ꓟꓽ ꓪ ꓡꓰ ꓟꓽ ꓢꓷ꓿ ꓬꓰ-ꓢꓴ ꓠꓲ ꓕꓱ ꓡꓱ ꓟꓸ ꓟꓲ ꓟꓸ ꓪꓴꓸ ꓔꓴ ꓮꓽ ꓠꓱ ꓟ ꓦꓬꓼ ꓠꓬꓲ ꓗꓪ ꓥ ꓟꓲ ꓪꓴꓸ ꓡꓱ ꓫꓵꓽ ꓞꓳ ꓤ ꓙꓳ ꓐꓷ ꓥꓳ ꓡꓳꓸ ꓓꓴ ꓟꓽ ꓙꓳ꓿ ꓬꓲ ꓪꓴꓸ ꓔꓴ ꓟ ꓗꓪ ꓠꓽ ꓠꓲ ꓗꓹ ꓛꓲ ꓛꓲ ꓠꓬꓲ ꓟ ꓗꓪ ꓖꓪ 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 ꓡꓳ ꓘꓳ ꓡꓳ ꓓꓳ ꓗꓪ ꓫꓱꓹ ꓢꓲ ꓠꓲ ꓮꓽ ꓡ ꓫꓵ ꓖꓴ ꓕꓽ ꓢꓲ ꓠꓲ ꓕꓱ ꓡꓱ ꓬꓲ ꓡꓳ ꓫꓵꓽ ꓞꓳ ꓤ ꓟꓸ ꓟꓲ ꓥ꓿ ꓕꓱ ꓡꓱ ꓐꓯ ꓝꓮꓲ ꓬꓰ-ꓢꓴ ꓡꓰ ꓡ ꓞꓳ ꓕꓲ ꓣꓳ ꓠꓬ ꓤ ꓠꓬꓲꓽ ꓫꓵꓸ ꓙꓳˍ ꓡꓳ꓿ ꓤ ꓣꓳ ꓠꓬ ꓬꓲ ꓐꓹ ꓐ ꓔꓯ ꓐꓹ ꓐꓽꓳ ꓥꓪ ꓟꓶ ꓙꓲꓽ ꓙꓳˍ ꓟ ꓡꓯꓼ ꓪ ꓥꓪ ꓔꓯ ꓐꓱ ꓖꓶ ꓡꓯ ꓐꓯ ꓠꓬꓲ ꓬꓲ ꓐꓹ ꓐ ꓡꓰ ꓬꓲ ꓔꓯ ꓡꓯꓼ ꓪ ꓐꓱ ꓖꓶˍ ꓡꓳ꓿ ꓪꓴꓸ ꓗꓪ ꓓꓵꓽ ꓙ ꓠꓬꓲ ꓢꓲ ꓬꓲ ꓪꓴꓸ ꓕꓲ ꓘꓶꓽ ꓤ ꓣꓳ ꓕꓲ ꓣꓳ ꓟ ꓠꓽ ꓠꓲ ꓬꓲ ꓐꓹ ꓐ ꓦꓲ ꓗꓪ ꓜꓽ ꓢ ꓔꓬ ꓢ ꓒꓵꓽ ꓶ ꓙꓳˍ꓿ ꓮꓸ ꓫꓵ ꓠꓵ ꓮꓸ ꓫꓵ ꓪ ꓜꓽ ꓪ ꓓꓳ ꓔꓬ ꓫꓵ ꓕꓲ ꓣꓳ ꓥ ꓪ꓿ ꓮꓸ ꓫꓵ ꓠꓲꓹ ꓟ ꓫꓸ ꓓꓴ ꓟꓽ ꓙꓳ꓾ ꓦꓲ ꓟꓶ ꓓꓴ ꓟꓽ ꓙꓳ꓾ ꓙꓬ ꓜꓲꓽ ꓠ ꓔꓳꓸ ꓫꓵ ꓟꓽ ꓙꓳ꓿ ꓜꓽ ꓢ ꓔꓬ ꓢ ꓟ ꓗꓪ ꓚꓳꓸ ꓠꓲ ꓬꓲ ꓐꓹ ꓐ ꓔꓯ ꓡꓰ ꓐꓯˍ꓾ ꓥꓪ ꓟꓶ ꓙꓲꓽ ꓙꓳˍ ꓟ ꓡꓯꓼ ꓪ ꓟ ꓠꓬ ꓚꓽ ꓚꓽ ꓐꓯ ꓕꓯ ꓡꓯꓼ ꓪ ꓠꓽ ꓫꓸ ꓠꓯꓸ ꓪ ꓠꓬꓲ ꓢꓲ ꓠꓲ ꓮꓽ ꓐꓽ ꓫꓵ ꓕꓽ ꓢꓲ ꓟꓶ ꓠ ꓔ ꓡꓯ꓿ ꓬꓲ ꓠꓲ ꓐꓯ ꓕꓯ ꓮꓽ ꓐꓽꓳ ꓠꓴ ꓟꓽ ꓫꓸ ꓕꓽ ꓡꓰ ꓥꓪ ꓔꓯ ꓐꓽꓳ ꓡꓯ꓿ ꓥ ꓠꓬꓲꓸ ꓟꓲ ꓓꓵꓽ ꓐꓯ ꓢꓲ ꓠꓲ ꓟꓰ ꓦꓯꓸ ꓟ ꓮꓸ ꓫꓵ ꓑꓶꓸ ꓓꓴ ꓒꓵꓽ ꓶ ꓡꓯꓼ ꓪ ꓕꓱ ꓟ ꓔꓯ ꓬꓲ ꓠꓲꓹ ꓞ ꓟꓶ ꓠꓲꓹ ꓫꓵˍ ꓐꓯ ꓕꓯ ꓖꓪ ꓛꓳꓽ ꓠꓬꓲ ꓠꓬꓲ ꓛꓳꓽ ꓠꓬꓲ ꓕꓽ ꓠꓽ ꓠꓲ ꓢꓴ ꓠꓽ ꓮꓽ ꓘꓶꓸ ꓜꓽ ꓢ ꓔꓬ ꓢꓺꓳ ꓫꓵꓽ꓾ ꓮꓽ ꓘꓶꓸ ꓗꓹ ꓛꓲꓳ ꓫꓵꓽ꓾ ꓥ ꓠꓬꓲ ꓥꓪ ꓚꓲ ꓛꓬ ꓠꓬꓲ ꓡꓰ ꓟꓽ ꓞꓲ ꓪ ꓠꓽ ꓗꓹ ꓛꓲ ꓪ ꓡꓰ ꓟꓳꓻ ꓐꓳ꓿ ꓕꓲ ꓫꓵꓽ ꓜꓽ ꓠꓲ ꓖꓳ ꓫꓵꓽ ꓓꓳ ꓠꓲ ꓕꓲ ꓫꓵꓽ ꓖꓳ ꓫꓵꓽ ꓗꓹ ꓛꓲ ꓠꓲ ꓢ ꓘꓪ ꓕꓯ ꓗꓹ ꓛꓲ ꓓꓴ ꓙꓳ꓾ ꓟꓳꓻ ꓡꓳꓸ ꓕꓯ ꓔꓷꓹ ꓚꓳ ꓓꓴ ꓙꓳ꓿ ꓮ ꓐꓶ ꓥꓪ ꓖꓯ ꓮꓽ ꓐꓽ ꓦꓲ ꓗꓪ ꓜꓽ ꓠꓽ ꓜꓽ ꓢ ꓔꓬ ꓪꓳ ꓫꓵꓽ꓾ ꓠꓬꓲ ꓠꓽ ꓠꓬꓹ ꓙꓵꓻ ꓪꓳ ꓫꓵꓽ꓾ ꓬꓲ ꓪꓽ ꓡꓰ ꓐꓰ ꓟꓽ ꓔ꓿ ꓥ ꓖꓶ ꓬꓲ ꓪꓽ ꓡꓰ ꓬꓰ ꓠꓲꓹ ꓫꓵˍ ꓐꓯˍ ꓟ ꓠꓲꓹ ꓟ ꓔꓷꓹ ꓓꓳ ꓡ ꓟ ꓬꓲ ꓬꓲ ꓢꓲ ꓕꓲ ꓗꓪ ꓙꓳˍ ꓣꓳ ꓔꓱꓹ ꓠꓬꓲ ꓕꓯ ꓮ ꓡꓲ ꓟ ꓠꓲ ꓔꓯ ꓟꓸ ꓒꓬꓽ ꓥ ꓣꓳ ꓟꓽ ꓢꓷ꓾ ꓮ ꓡꓲ ꓟ ꓠꓲ ꓔꓯ ꓖꓼ ꓔꓲ ꓩꓴ ꓥ ꓟꓽ ꓖꓼ ꓔꓲ ꓩꓴ꓿ ꓬꓲ ꓒ ꓠꓲ ꓓꓳ ꓬꓰ ꓖꓶ ꓟꓽ ꓐꓯ꓿ ꓖꓳ ꓡꓱ ꓥ ꓟꓲ ꓮꓽ ꓐꓽ ꓦꓲ ꓗꓪ ꓔꓬ ꓟ ꓠꓬ ꓥꓪ ꓔꓬ ꓠꓲꓹ ꓫꓵ ꓥ ꓐꓯ ꓢꓲ ꓠꓲ ꓔꓬ ꓠ ꓔꓳ ꓫꓵ꓿ ꓮꓽ ꓐꓽ ꓦꓲ ꓗꓪ ꓥꓪ ꓠꓬꓹ ꓠꓲꓹ ꓟꓽ ꓫꓵ ꓐꓯ ꓕꓽ ꓮꓽ ꓐꓽ ꓠꓲ ꓖꓶ ꓠꓴ ꓔꓯ ꓓꓳ ꓬꓰ ꓝꓲ ꓡ ꓥ꓿ ꓟꓸ ꓟꓲ ꓕꓲ ꓕꓲ ꓟ ꓟ ꓗꓪ ꓕꓲ ꓗꓪ ꓕꓲ ꓫꓵ ꓡꓳꓸ ꓓꓳ ꓡ ꓟ ꓠꓬ ꓠꓴ ꓠꓲꓹ ꓟ ꓓꓵꓽ ꓙ ꓞꓷꓹ꓾ ꓥꓪ ꓠꓲꓹ ꓟ ꓓꓵꓽ ꓙ ꓞꓷꓹ ꓟ ꓕꓱ ꓟ ꓮꓽ ꓘꓶꓸ ꓮꓽ ꓬꓯꓼ ꓙꓰ ꓔ꓿ ꓮꓽ ꓘꓶꓸ ꓣꓳ ꓚꓬ ꓥ꓿ ꓥꓪ ꓠꓬ ꓬꓰ-ꓢꓴ ꓔꓯ ꓛꓳ ꓠꓹ ꓟ ꓐꓱ ꓐꓯ ꓕꓽ ꓮ ꓡꓲ ꓟ ꓠꓲꓹ ꓠꓴ ꓔꓯ ꓗꓽ ꓟꓽ ꓠ꓿ ꓠꓴ ꓬꓰ-ꓢꓴ ꓔꓯ ꓛꓳ ꓠꓹ ꓟ ꓠꓴ ꓕꓲ ꓟꓵꓽ ꓟꓵꓽ ꓗꓪ ꓖꓬ ꓕꓯ ꓬꓰ-ꓢꓴ ꓔꓯ ꓛꓳ ꓠꓹ ꓟ ꓠꓴ ꓕꓱ ꓡꓱ ꓓꓵꓽ ꓙ ꓞꓷꓹ ꓗꓷ ꓕꓯ ꓠꓴ ꓔꓯ ꓢꓰꓼ ꓡꓰ ꓢꓰꓼ ꓡ ꓥ꓿ ꓳ ꓡꓱ ꓥ ꓟꓲ ꓠꓴ ꓔꓯ ꓗꓽ ꓟꓽ ꓐ ꓡ꓿ ꓠꓴ ꓬꓰ-ꓢꓴ ꓔꓯ ꓛꓳ ꓟ ꓑꓶꓸ ꓓꓴ ꓠꓴ ꓔꓯ ꓗꓸ ꓧꓪ ꓡ ꓢꓰꓼ ꓡ ꓕꓳ ꓦꓬꓻ ꓡꓳꓽ ꓡ ꓠꓴ ꓔꓯ ꓜꓲ ꓡ ꓪꓽ ꓢꓲ ꓡ ꓟ ꓠꓬ ꓙꓳ ꓐ ꓡ ꓥ꓿ ꓖꓳ ꓡꓱ ꓥ ꓟꓲ ꓛꓳ ꓠꓹ ꓟ ꓠꓬ ꓠꓴ ꓠꓲꓹ ꓡꓶꓽ ꓥ꓿ ꓠꓴ ꓚꓲ ꓛꓬ ꓓꓵꓽ ꓙ ꓞꓷꓹ ꓟ ꓥ꓿ ꓟꓽ ꓛꓳ ꓥ ꓟꓲ ꓠꓴ ꓚꓲ ꓛꓬ ꓓꓵꓽ ꓙ ꓞꓷꓹ ꓟ ꓥ꓿ ꓮ ꓕꓯ ꓤ ꓣꓳ ꓕꓲ ꓣꓳ ꓟ ꓠꓽ ꓠꓲ ꓬꓲ ꓒ ꓦꓲ ꓗꓪ ꓗꓹ ꓛꓲ ꓛꓬ ꓠꓬꓲ ꓪꓴꓸ ꓫꓵꓽ ꓕꓲ ꓣꓳ ꓥ ꓕ ꓣꓳ ꓠꓬꓲ ꓟꓲ ꓦ ꓡꓱ ꓓꓳ ꓡꓰ ꓢꓴ ꓞꓳ ꓤ ꓔꓯ ꓔꓯ ꓙꓵꓽ ꓫꓵꓽ ꓥ꓿ ꓮ ꓐ ꓦꓲ ꓗꓪ ꓠꓬꓲ ꓠꓹ ꓟ ꓓꓵꓽ ꓙ ꓞꓷꓹ ꓗꓷ ꓢꓴ ꓣꓳ ꓕꓲ ꓜꓴ ꓟ ꓥꓳ꓿ ꓳ ꓡꓱ ꓥ ꓟꓲ ꓕꓲ ꓠꓬꓲ ꓙꓳ ꓕꓯ ꓮ ꓐ ꓦꓲ ꓗꓪ ꓠꓬꓲ ꓓꓴ ꓟ ꓢꓲ ꓒ ꓬꓰ-ꓢꓴ ꓠꓲ ꓣꓳ ꓔꓯ ꓚꓬꓴ ꓔ ꓟ ꓗꓪ ꓐꓰ ꓠꓲꓹ ꓘꓪ ꓟꓽ ꓫꓵ ꓢꓲ ꓠꓲ ꓮ ꓐꓶ ꓟꓲ ꓠꓯ ꓗꓹ ꓛꓲ ꓓꓴ ꓗꓪ ꓕꓲ ꓑ ꓡꓱꓻ ꓠꓬꓲ ꓢꓯꓼ ꓕꓲ ꓑ ꓤ ꓠꓬꓲ ꓢꓯꓼ ꓢꓴ ꓡꓰ ꓕꓲ ꓡꓰ ꓬꓲ ꓪꓽ ꓫꓬ ꓠꓲ ꓬꓲ ꓪꓽ ꓡꓰ ꓪꓴꓸ ꓡꓰ ꓬꓲ ꓙꓵꓻ ꓡꓯ ꓮꓸ ꓫꓵ ꓑꓶꓸ ꓓꓴ ꓥ ꓬꓰ ꓟꓽ ꓙꓬ꓿ ꓮ ꓐꓶ ꓬꓲ ꓪꓽ ꓖꓼ ꓘꓶꓸ ꓠꓲꓹ ꓘꓪ ꓫꓸ ꓪ ꓡꓰ ꓔ ꓐꓯ ꓢꓲ ꓠꓲ ꓠꓲꓹ ꓠꓹ ꓟ ꓠꓲꓹ ꓟ ꓢ-ꓓꓯ ꓠꓲꓹ ꓪ ꓕꓴ ꓓꓴ ꓟ ꓠꓲꓹ ꓟ ꓣꓳ ꓔꓯ ꓓꓵꓽ ꓡꓰ ꓕꓯ ꓖꓳ ꓟ ꓗꓪ ꓫꓱꓽ ꓠꓹ ꓟ ꓐꓱ ꓶ ꓓꓵꓽ ꓙ ꓓꓳ ꓡ ꓪ꓿ ꓠꓬꓲꓸ ꓟꓲ ꓣꓳ ꓗꓳ ꓡꓳ ꓗꓪ ꓡꓱ ꓫꓵꓽ ꓠꓲꓹ ꓟ ꓙꓳˍ ꓥ ꓢꓶ꓿ ꓠꓬꓲꓸ ꓟꓲ ꓥꓪ ꓖꓶ ꓪꓴꓸ ꓡꓰ ꓬꓰ ꓖꓬ ꓙ ꓟꓶ ꓤ ꓙ ꓖꓴ ꓡꓯꓸ ꓐꓴ ꓙ ꓟꓶ ꓡꓯꓸ ꓐꓴ ꓡꓱ ꓫꓵꓽ ꓟꓲ ꓠꓯ ꓗꓹ ꓛꓲ ꓓꓴ ꓕꓲ ꓫꓵꓽ ꓡꓯꓼ ꓒꓯꓹ ꓔꓯꓹ ꓓꓴ ꓗꓪ ꓚꓳꓹ ꓔꓱꓹ ꓠꓬꓲ ꓖꓪ ꓔꓱꓹ ꓠꓬꓲ ꓪ ꓔꓱꓹ ꓠꓬꓲ ꓕꓽ ꓮ ꓐꓶ ꓢꓴ ꓡꓰ ꓪꓴꓸ ꓡꓰ ꓬꓰ ꓔꓬ ꓖꓴ ꓐꓴ ꓡꓯ ꓣꓳ ꓢꓲ ꓠꓲ ꓪꓴꓸ ꓫꓵꓽ ꓬꓰ ꓟꓽ ꓪ ꓠꓬꓹ ꓐꓴ ꓡꓯ꓾ ꓣꓳ ꓢꓲ ꓪꓴꓸ ꓫꓵꓽ ꓚꓱꓹ ꓗꓪ ꓟꓽ ꓫꓱꓽ ꓠꓬꓹ ꓐꓴ ꓡꓯ꓿ ꓥ ꓔꓯ ꓠꓽ ꓮ ꓐ ꓮ ꓟ ꓠꓲ ꓠꓬꓲ ꓔ ꓐꓷ꓾ ꓘꓴ ꓜꓲ ꓞꓳ ꓠꓲ ꓥ ꓔꓯ ꓕꓱ ꓡꓱ ꓗꓹ ꓘꓶꓽ ꓝꓲꓸ ꓔ ꓐꓷ꓾ ꓥ ꓖꓯ ꓔꓷꓹ ꓓꓳ ꓬꓲ ꓞꓳ ꓕꓲ ꓑ ꓮ ꓡꓲ ꓔ ꓐꓷ ꓢꓶ ꓜꓽ ꓠꓬꓲ ꓬꓰ ꓪꓳ꓿ ꓡ ꓟ ꓒꓵꓽ ꓘꓴꓽ ꓗꓪ ꓖꓰ ꓠꓲ ꓫꓵꓽ ꓪꓰ꓾ ꓪꓰ ꓕꓳ ꓜꓴ ꓘꓴꓽ ꓗꓪ ꓥꓪ ꓖꓶ ꓙ ꓖꓴ ꓫꓱꓽ ꓠꓲ ꓫꓵꓽ ꓪꓰ ꓐꓯ ꓟ ꓬꓲ ꓟꓸ ꓟꓲ ꓓꓳ ꓡꓳ ꓫꓵꓽ꓿ ꓪꓰ ꓕꓳ ꓜꓴ ꓗꓪ ꓟꓽ ꓖꓰ ꓠꓬꓲ꓾ ꓡ ꓟ ꓜꓴ ꓗꓪ ꓬꓲ ꓟꓽ ꓫꓱꓽ ꓠꓬꓲ꓾ ꓖꓳ ꓡꓱ ꓥ ꓟꓲ ꓮ ꓡꓲ ꓔ ꓢꓶ ꓐꓯ ꓓꓴ ꓟ꓾ ꓮ ꓡꓲ ꓥ ꓢꓶ ꓐꓯ ꓓꓴ ꓟ꓾ ꓢꓲ ꓬꓰ ꓢ ꓟ ꓠꓲꓹ ꓟ ꓗꓪ ꓚꓳ ꓠꓲ ꓮ ꓐ ꓦꓲ ꓗꓪ ꓐꓰ ꓓꓳ ꓬꓰ ꓟ꓾ ꓤ ꓣꓳ ꓒꓲꓼ ꓬꓰ ꓟ ꓕꓱ ꓟ ꓬꓲ ꓟꓸ ꓟꓲ ꓕꓱ ꓗꓪ ꓓꓳ ꓥ꓿ ꓔꓱꓹ ꓠꓬꓲ ꓥ꓿ ꓮ ꓕꓯ ꓬꓲ ꓒ ꓠꓲ ꓟꓽ ꓗ ꓐꓷ ꓕꓱ ꓮ ꓘꓶꓸ ꓓꓵꓽ ꓙ ꓟꓶ ꓮ ꓐꓽꓳ ꓥ ꓖꓬ ꓠꓲ ꓐꓯ ꓕꓽ ꓥ ꓤꓽꓳ ꓕꓱ ꓡꓱ ꓗ ꓡ ꓟ ꓪꓴꓸ ꓡꓰ ꓗ ꓡ ꓟ ꓐꓯ ꓕꓯ ꓮ ꓐ ꓠꓽ ꓠꓴ ꓠꓽ ꓮ ꓕꓽ ꓖꓶ ꓕꓱ ꓡꓱ ꓐꓯ ꓠꓬꓹ ꓥꓳ꓿ ꓠꓴ ꓮ ꓖꓶ ꓪꓴꓸ ꓡꓰ ꓕꓽ ꓖꓰ ꓝꓲ ꓐꓯ ꓠꓯ ꓥꓪ ꓔꓯ ꓕꓽ ꓔꓳꓹ ꓜꓳꓽ ꓝꓲ ꓕꓽ ꓗꓹ ꓛꓲ ꓝꓲ ꓠꓲꓹ ꓘꓪ ꓫꓸ ꓟ ꓕꓽ ꓧꓪ ꓟꓶ ꓝꓲ ꓠꓴ ꓮ ꓖꓶ ꓐꓯ ꓠꓯ ꓮ ꓐꓽꓳ ꓐꓯ ꓫꓵ꓿ ꓮ ꓡꓲ ꓖꓶ ꓤ ꓠꓱ ꓠꓽ ꓕꓱ ꓡꓱ ꓒꓳꓹ ꓔꓳꓹˍ ꓟ ꓠꓲꓹ ꓟ ꓙꓳˍ ꓥꓳ ꓐꓯ ꓠꓽ ꓠꓲ ꓣꓳ ꓠꓲꓹ ꓗꓽ ꓥꓳ ꓐꓯ ꓠꓽ ꓠꓲ ꓣꓳ ꓡꓰ ꓐꓯ ꓡꓳ ꓫꓵ꓿ ꓗꓹ ꓗꓽ ꓠ ꓔ ꓠꓯ ꓐꓯ ꓐꓯ ꓠ ꓔ ꓠꓯ ꓟꓸ ꓖꓶ ꓟꓸ ꓠꓯ ꓳ ꓡꓱ ꓖꓶ ꓕꓲ ꓠꓬꓲ ꓙꓳˍ ꓕꓯ ꓟꓽ ꓓ ꓟꓽ ꓢꓯꓼ ꓖꓬ ꓐꓯ ꓕꓯ ꓮ ꓐ ꓠꓲꓹ ꓗꓽ ꓡꓰ ꓗꓽ ꓟꓽ ꓘꓪ ꓮ ꓟ ꓠꓲ ꓗꓹ ꓘꓶꓽ ꓝꓲꓸ ꓡꓰ ꓝꓲꓸ ꓟꓽ ꓘꓪ ꓖꓰ ꓠ ꓔ ꓕꓽ ꓖꓰ ꓡ ꓥꓳ꓿ ꓟꓸ ꓟꓲ ꓕꓱ ꓗꓪ ꓳ ꓡꓱ ꓓꓳˍ ꓥ꓿ ꓬꓲ ꓐꓹ ꓐ ꓠꓲ ꓬꓲ ꓔꓯ ꓡꓯꓼ ꓪ ꓟ ꓐꓱ ꓖꓶ ꓐꓷ꓿ ꓖꓳ ꓗꓸ ꓠꓯꓸ ꓮꓽ ꓟꓬꓹ ꓠꓬꓲ ꓟꓽ ꓗꓷ ꓡꓰ ꓠꓬ ꓤ ꓣꓳ ꓕꓲ ꓣꓳ ꓬꓲ ꓙꓳˍ ꓟ ꓥ ꓕ ꓑꓳꓸ ꓫ ꓢꓲ ꓶꓽ ꓤ ꓟ ꓟꓵꓽ ꓗꓪ ꓓꓴ ꓓꓳ ꓙꓰˍ ꓡꓳ꓿ ꓬꓲ ꓠꓬ ꓢꓴ ꓟꓵꓽ ꓗꓪ ꓞꓳ ꓡ ꓞꓳ ꓗ ꓡ ꓬꓰ ꓢꓲ ꓡꓯꓼ ꓪ ꓮꓽ ꓔꓳ ꓒꓬꓽˍ ꓡꓳ ꓕꓱ꓿ ꓬꓲ ꓔꓯ ꓡꓯꓼ ꓪ ꓖꓶ ꓦ ꓠꓴ ꓟ ꓬꓲ ꓠꓲꓹ ꓫꓵˍ ꓟ ꓮꓽ ꓙꓵ ꓬꓲ ꓒꓽ ꓟ ꓠꓲ ꓖꓯ ꓕꓲ ꓙꓳˍ ꓐꓹ ꓗꓷ ꓕꓽ ꓬꓲ ꓖꓯ ꓒꓴ ꓮꓽ ꓙꓵ ꓒꓴ ꓑ ꓢꓲ ꓠꓲ ꓟꓯꓼ ꓬꓲ ꓪ꓿ ꓢꓴ ꓟꓵꓽ ꓢꓴ ꓡꓳ ꓗꓪ ꓛꓲ ꓕꓽ ꓒꓴ ꓙꓳ ꓫꓵꓽ ꓢꓴ ꓢꓷꓸ ꓬꓲ ꓕꓽ ꓠꓽ ꓠꓲ ꓚꓲ ꓬꓰ ꓑꓶꓹ ꓒ ꓡꓰ ꓠꓴ ꓚ ꓗꓹ ꓡ ꓪ꓿ ꓙꓲ ꓒꓶꓽ ꓓꓳ ꓒ ꓡꓰ ꓠꓴ ꓔꓯ ꓗꓱꓸ ꓡ ꓪ꓿ ꓒꓲ ꓬꓰ ꓛꓲ ꓒ ꓡꓰ ꓠꓴ ꓙꓳˍ ꓓꓴ ꓟ ꓔꓯ ꓚꓵꓹ ꓡ ꓪ꓿ ꓮ ꓕꓯ ꓣꓳ ꓖꓯ ꓬꓲ ꓪꓽ ꓖꓶ ꓙꓳˍ ꓕꓽ ꓦꓯꓸ ꓣꓳ ꓔꓯ ꓖꓶ ꓐꓹ ꓡ ꓥꓳ ꓡꓯ ꓖꓯ ꓥ ꓙꓳˍ ꓓꓴ ꓟ ꓠꓴ ꓔꓯ ꓖꓶ ꓐꓹ ꓖꓪ ꓠꓲ ꓐꓯ ꓢꓲ ꓣꓳ ꓙꓳˍ ꓓꓴ ꓟ ꓠꓽ ꓠꓲꓹ ꓡꓳ ꓡꓳ ꓢꓴ ꓔꓯ ꓖꓶ ꓩꓴ ꓗꓷ ꓖꓴ ꓪ ꓕꓱ ꓮꓽ ꓙꓵ ꓒꓬꓹ ꓗꓷ ꓪ ꓐꓯꓳ ꓫꓵ꓿ ꓮ ꓟꓲ ꓓꓴꓽ ꓙꓽ ꓠꓬꓲ ꓥ ꓬꓲ ꓠꓲ ꓒꓬꓹ ꓗꓷ ꓟ ꓠꓬ ꓬꓲ ꓔꓯ ꓟ ꓟꓽ ꓥ ꓢꓲ ꓚꓵ ꓚꓵ ꓐꓯ ꓕꓯ ꓬꓲ ꓒ ꓒꓵꓽ ꓶ ꓥ ꓫꓵ꓿ ꓬꓲ ꓒ ꓒꓵꓽ ꓶ ꓥ ꓕꓯ ꓬꓲ ꓒ ꓡꓰ ꓟꓽ ꓫꓵꓻ ꓕꓽ ꓡꓰ ꓬꓲ ꓠꓲ ꓒꓬꓹ ꓤ ꓗꓷ ꓖꓴ ꓪ꓿ ꓮ ꓘꓶꓸ ꓟꓽ ꓙꓵꓻ ꓫꓵꓽ ꓕꓲ ꓟ ꓥꓳ ꓕꓲ ꓟ ꓠꓬ ꓣꓳ ꓡꓰ ꓮ ꓐ ꓮ ꓟ ꓐꓴ ꓒꓵꓽ ꓶ ꓟ ꓔꓯ ꓒꓬꓹ ꓤ ꓠꓬꓲ ꓥ ꓢꓶ ꓓꓵꓽ ꓙ ꓠꓬꓲ ꓟ ꓢꓴ ꓟꓵꓽ ꓢꓴ ꓡꓳ ꓗꓪ ꓖꓰ ꓟꓽ ꓖꓰ ꓠꓽ ꓟꓽ ꓢꓷꓸ ꓟꓽ ꓥ꓿ ꓳ ꓡꓰ ꓖꓶ ꓦ ꓟꓲ ꓙꓳ ꓦ ꓟꓲ ꓪꓴꓽ ꓬꓲ ꓢꓴ ꓟꓵꓽ ꓢꓴ ꓡꓳ ꓗꓪ ꓛꓲ ꓕꓽ ꓠꓯ ꓠꓲ ꓕꓱ ꓟ ꓧꓪ ꓠꓲ ꓟꓽ ꓪ꓾ ꓠꓬꓲ ꓟ ꓧꓪ ꓠꓲ ꓖꓶ ꓟꓽ ꓪ꓿ ꓦ ꓠꓽ ꓠꓲ ꓙꓳ ꓓꓴ ꓟ ꓮꓽ ꓙꓵ ꓒꓲꓼ ꓬꓰ ꓖꓴ ꓕꓽ ꓬꓲ ꓟꓶ ꓠꓽ ꓠꓲ ꓮ ꓡꓲ ꓗꓷ ꓡ ꓪ꓿ ꓐꓯ ꓞꓲ ꓖꓪ ꓓꓴ ꓡꓰ ꓟꓽ ꓙꓳ ꓡꓯꓼ ꓠꓬꓲ ꓗꓷ ꓕꓱ ꓡꓯꓼ ꓙꓱ ꓪꓴꓽ ꓬꓲ ꓖꓴ꓿ ꓮ ꓕꓽ ꓠꓲ ꓦꓲ ꓟꓶ ꓡ ꓪ꓾ ꓙꓬ ꓡ ꓪ꓿ ꓬꓲ ꓔ ꓖꓴ ꓦꓲ ꓗꓪ ꓬꓲ ꓒꓵꓽ ꓐꓶ ꓡꓯ ꓐꓯ ꓪ ꓐꓶ ꓓꓴ ꓟꓽ ꓙꓳ꓿ ꓢꓴ ꓦꓲ ꓗꓪ ꓥꓪ ꓢꓴ ꓦꓲ ꓗꓪ ꓥ ꓦꓬꓼ ꓕꓽ ꓡꓯ ꓟ ꓠꓴ ꓒꓴ ꓡꓰ ꓟꓽ ꓙꓳ ꓫꓵꓻ ꓡꓰ ꓟꓽ ꓙꓳ ꓥ ꓦꓬꓼ ꓫꓵꓽ ꓧꓪ ꓡ ꓥ꓿ ꓥꓪ ꓡꓰ ꓤ ꓟꓽ ꓡꓳꓼ ꓟ ꓗꓪ ꓥꓪ ꓡꓰ ꓢꓴ ꓔꓯ ꓗꓱꓸ ꓤ ꓠꓬꓲ ꓟ ꓗꓪ ꓠꓴ ꓕꓲ ꓧꓪ ꓥꓪ ꓔꓯ ꓮꓸ ꓫꓵ ꓧꓪ ꓗꓱꓸ ꓤ ꓡ ꓥ ꓐꓯ ꓪ ꓕꓱ꓿ ꓮꓽ ꓟꓲ ꓫꓵꓻ ꓟꓲ ꓠꓽ ꓮꓽ ꓘꓶꓸ ꓙꓲˍ ꓟ ꓛꓳꓽ ꓒꓯꓹ ꓕꓽ ꓗꓪ ꓖꓰ ꓖꓴ ꓪ꓿ ꓗꓴ ꓕꓴꓽ ꓒꓲꓼ ꓬꓰ ꓖꓴ ꓟꓬꓼ ꓐꓰ ꓟꓽ ꓙꓳ ꓬꓰ ꓖꓴ ꓪ꓿ ꓬꓲ ꓟꓶ ꓠꓽ ꓠꓲ ꓮ ꓐꓶ ꓣꓳ ꓔꓯ ꓠꓽ ꓛꓳꓽ ꓒꓯꓹ ꓐꓯ ꓓꓴ ꓟ ꓠꓽ ꓟꓲ ꓠꓯ ꓕꓱ ꓡꓱ ꓫꓵꓽ ꓗꓹ ꓛꓲ ꓓꓴ ꓠꓲ ꓣꓳ ꓛꓳꓽ ꓒꓯꓹ ꓟꓽ ꓥ ꓐꓷ꓿ ꓣꓳ ꓛꓳꓽ ꓙꓳ ꓢꓴ ꓣꓳ ꓔꓯ ꓒꓬꓹ ꓤ ꓢꓴ ꓥ ꓐꓷ꓿ ꓣꓳ ꓔꓯ ꓒꓬꓹ ꓤ ꓢꓴ ꓕꓱ ꓟ ꓣꓳ ꓔꓯ ꓒꓬꓹ ꓤ ꓧꓪꓸ ꓡꓰ ꓕꓯ ꓬꓲ ꓟꓶ ꓡꓱ ꓬꓰ ꓟ ꓠꓽ ꓠꓲ ꓣꓳ ꓔꓯ ꓠꓽ ꓠꓲ ꓮꓸ ꓫꓵ ꓡꓰ ꓟꓽ ꓙꓳ ꓟ ꓗꓪ ꓙꓬ ꓓꓶꓽ ꓓꓶꓽ ꓛ ꓦꓲ ꓡ ꓓꓴ ꓥ ꓐꓷ꓿ ꓖꓳ ꓡꓱ ꓗꓷ ꓡꓰ ꓕꓯ ꓬꓲ ꓠꓽ ꓮ ꓡꓲ ꓗꓷ ꓡꓰ ꓪ ꓬꓲ ꓙꓳˍ ꓟ ꓥ ꓕ ꓒꓬꓹ ꓥ ꓕ ꓑꓳꓸ ꓒꓬꓹ ꓖꓴ ꓡꓰ ꓠꓬ ꓖꓳ ꓕꓲ ꓟꓵꓽ ꓗꓪ ꓦꓲ ꓟꓶ ꓘꓳ ꓓꓽ ꓟ ꓓꓳ ꓡ ꓠꓬꓲ ꓐꓯˍ ꓥꓳ꓿ ꓣꓳ ꓜꓽ ꓢ ꓔꓬ ꓢ ꓕꓽ ꓢꓴ ꓖꓶ ꓜꓽ ꓢ ꓔꓬ ꓢ ꓪ ꓡꓰ ꓟꓳꓻ ꓫꓵ꓿ ꓣꓳ ꓔꓯ ꓟ ꓖꓴ ꓡꓰꓳ ꓐꓯ ꓕꓽ ꓠꓽ ꓠꓲ ꓖꓳ ꓕꓲ ꓟꓵꓽ ꓗꓪ ꓠꓽ ꓐꓹ ꓡ ꓢꓴ ꓣꓳ ꓔꓯ ꓒꓯꓼ ꓡ ꓢꓴ ꓠꓽ ꓟꓽ ꓙꓳ ꓐꓷ꓿ ꓣꓳ ꓔꓯ ꓚꓬꓴ ꓙ ꓠꓹ ꓟ ꓠꓲꓹ ꓟ ꓠꓽ ꓢꓴ ꓠꓬ ꓟꓽ ꓙꓳ ꓐꓷ꓿ ꓣꓳ ꓔꓯ ꓗꓱꓸ ꓤ ꓠꓹ ꓟ ꓒꓯꓸ ꓤ ꓠꓹ ꓟ ꓙꓵꓽ ꓒꓯꓸ ꓬꓲ ꓖꓴ ꓕꓽ ꓠꓽ ꓠꓲ ꓣꓳ ꓔꓯ ꓡꓳ ꓩꓴ ꓗꓷ ꓡ꓿ ꓦꓲ ꓟꓶ ꓘꓴ ꓓꓽ ꓟ ꓓꓳ ꓡ ꓠꓬꓲ ꓫꓸ ꓟ ꓟꓶꓽ ꓟ ꓔꓳꓹ ꓜꓳꓽ ꓡꓳ꓿ ꓖꓳ ꓡꓱ ꓠꓬꓲ ꓬꓲ ꓠꓽ ꓖꓳ ꓕꓲ ꓟꓵꓽ ꓗꓪ ꓟ ꓑ ꓫꓬꓼ ꓕꓲ ꓣꓳ ꓔꓯ ꓔ ꓔꓬ ꓙꓰˍ ꓡꓳ꓿ ꓮ ꓥ ꓠꓴ ꓦꓲ ꓗꓪ ꓕꓯ ꓑꓹ ꓤ ꓙꓰˍ ꓡ ꓠꓲ ꓪꓽ ꓟꓴ ꓢꓴ ꓬꓰ ꓡ ꓠꓲ ꓐꓯ ꓕꓯ ꓣꓳ ꓕꓲ ꓟꓵꓽ ꓕꓲ ꓟꓵꓽ ꓗꓪ ꓡꓰ ꓔ ꓥ ꓐꓯ ꓕꓯ ꓒꓲ ꓬꓰ ꓛꓵꓼ ꓢꓴ ꓟ ꓪꓽ ꓟꓴ ꓡ ꓕꓽ ꓬꓲ ꓒꓲ ꓬꓰ ꓛꓵꓼ ꓒ ꓥ ꓟ ꓑꓶꓸ ꓓꓴ ꓕꓲ ꓠꓬꓲ ꓒ ꓐꓲ ꓟꓲꓽ ꓬꓲ ꓟꓽ ꓘꓴ ꓡꓯ ꓗꓹ꓿ ꓬꓲ ꓠꓽ ꓦꓯꓸ ꓑꓸ ꓐꓯ ꓟꓶꓽ ꓢꓲ ꓪ ꓖꓪ ꓕꓲ ꓠꓬꓲ ꓐꓱ ꓟ ꓠꓴ ꓔꓯ ꓕꓲ ꓦ ꓒꓯꓼ ꓕꓲ ꓔꓴ ꓒꓯꓼ ꓠꓲꓸ ꓐꓯ ꓟꓵꓽ ꓗꓪ ꓐꓯ ꓦꓯꓸ ꓡꓳ ꓟꓲꓽ ꓟꓵꓽ ꓗꓪ ꓐꓯ ꓕꓲ ꓟꓶꓽ ꓠꓴ ꓔꓯ ꓖꓴꓽ ꓠꓲ ꓪꓴꓸ ꓡꓰ ꓖꓶ ꓠꓴ ꓠꓽ ꓠꓲ ꓟꓲꓽ ꓒ ꓐꓲ ꓬꓲ ꓟꓽ ꓐ ꓡ ꓪꓴꓸ ꓫꓬ ꓠꓲ ꓪꓵꓽ ꓔꓳꓹ ꓖꓽ ꓡ ꓡ ꓗꓷ ꓡꓰ ꓖꓴ ꓫꓬ ꓠꓲ ꓬꓲ ꓚꓱꓹ ꓖꓸ ꓗꓷ ꓡꓰ ꓕꓽ ꓠꓽ ꓠꓲ ꓮꓽ ꓖꓳ ꓟ ꓡꓯꓼ ꓡ ꓛꓵꓽ ꓟꓽ ꓘꓴ꓿ ꓠꓴ ꓔꓯ ꓠꓬꓲꓽ ꓔꓴ ꓢ ꓔꓴ ꓖꓴ ꓠꓲ ꓐꓯ ꓕꓽ ꓠꓬꓲꓽ ꓔꓴ ꓢ ꓔꓴ ꓟ ꓖꓴ ꓢꓲ ꓡꓰ ꓜꓽ ꓡꓰ ꓟꓽ ꓜꓽ ꓬꓲ ꓛꓵꓼ ꓫꓵꓽ ꓟ ꓛꓵꓼ ꓬꓲ ꓪ ꓕꓱ ꓪꓴꓸ ꓗꓪ ꓛꓲ ꓖꓴ ꓡꓰ ꓐ ꓠꓽ ꓠꓲ ꓟꓲꓽ ꓬꓲ ꓝꓲ ꓛꓲ ꓡ ꓐꓴ ꓗꓪ ꓕꓲ ꓟꓳꓼ ꓡꓳ ꓛꓲ ꓟꓲꓽ ꓬꓲ ꓕꓯ ꓬꓲ ꓟꓽ ꓘꓴ ꓝꓲ ꓡ ꓡ ꓪ꓿ ꓕꓲ ꓟꓳꓼ ꓡꓳ ꓒꓵꓽ ꓟ ꓬꓲ ꓪꓽ ꓢꓲ ꓠꓲ ꓟ ꓛꓵꓼ ꓬꓲ ꓪ꓿ ꓐꓯ ꓞꓲ ꓖꓪ ꓓꓴ ꓡꓰ ꓟꓽ ꓙꓳ ꓥ ꓟꓳꓻ ꓠꓬꓲ ꓥ꓿ ꓒꓲ ꓬꓰ ꓛꓲ ꓒ ꓟ ꓠꓯ ꓗꓹ ꓙꓳ ꓟ ꓗꓪ ꓫꓵꓸ ꓑꓱꓸ ꓕꓲ ꓟ ꓘꓳꓼ ꓢꓲ ꓠꓲ ꓬꓲ ꓪꓵ ꓡꓰ ꓚꓵ ꓓꓴ ꓟꓽ ꓙꓳ ꓦꓯ ꓕꓳ ꓘꓳꓼ ꓠꓲ ꓬꓲ ꓪꓵ ꓔꓳ ꓬꓲ ꓖꓽ ꓡ꓿ ꓪꓴꓸ ꓗꓪ ꓬꓲ ꓔꓯ ꓪꓽ ꓟꓴ ꓢꓴ ꓬꓲ ꓔꓯ ꓖꓳ ꓦꓵ ꓦ ꓢꓴ ꓟ ꓡꓰ ꓠꓲ ꓬꓲ ꓔꓯ ꓟꓽ ꓫꓸ ꓠꓬꓲ ꓜꓽ ꓮꓸ ꓫꓵ ꓑꓶꓸ ꓓꓴ ꓮꓽ ꓘꓶꓸ ꓖꓴ ꓡꓰ ꓮꓽ ꓘꓶꓸ ꓛꓵꓼ ꓬꓲ ꓓꓴ ꓪꓽ ꓓꓰ ꓥꓳ꓿ ꓟꓲꓽ ꓬꓲ ꓡ ꓓꓴ ꓡꓰ ꓟꓽ ꓥ꓿ ꓚꓬ ꓚꓬ ꓐꓯ ꓕꓽ ꓮꓸ ꓠꓽ ꓕꓲ ꓟ ꓙꓲꓽ ꓡꓰ ꓟꓽ ꓙꓳ ꓐꓯ ꓫꓵ꓿ ꓮꓸ ꓠꓽ ꓟ ꓡꓰ ꓦꓲ ꓠꓽ ꓡꓳꓸ ꓡ ꓢꓲ ꓥ꓿ ꓒꓲ ꓬꓰ ꓛꓲ ꓒ ꓕꓲ ꓟ ꓟ ꓗꓪ ꓬꓲ ꓘꓶꓽ ꓬꓲ ꓔ ꓠꓬ ꓝꓲ ꓕꓽ ꓞꓳ ꓘꓴꓽ ꓡ ꓡꓰ ꓗꓽ ꓪ ꓟꓽ ꓘꓴ꓿ ꓠꓬꓲꓽ ꓑꓰꓹ ꓑꓰꓹ ꓕꓽ ꓖꓪ ꓟꓲ ꓚꓬ ꓞꓰꓹ ꓓꓳꓽ ꓬꓲ ꓪ ꓕꓱ꓿ ꓮꓸ ꓠꓽ ꓟ ꓡꓰ ꓠꓲ ꓦꓲ ꓟ ꓕꓽ ꓔꓲ ꓡꓳꓸ ꓘꓴꓽ ꓢꓲ ꓥ꓿ ꓠꓴ ꓔꓯ ꓒꓲ ꓬꓰ ꓛꓲ ꓒ ꓕꓲ ꓟ ꓠꓴ ꓦꓲ ꓟ ꓗꓪ ꓗꓷ ꓠꓲ ꓮꓸ ꓠꓽ ꓕꓲ ꓟ ꓖꓪ ꓮꓸ ꓠꓽ ꓟ ꓢꓲ ꓖꓴ ꓡꓯ ꓐꓯ ꓫꓵ꓿ ꓒꓲ ꓬꓰ ꓛꓲ ꓒ ꓟ ꓠꓽ ꓮ ꓝꓮꓲ ꓥ ꓙꓳ ꓓꓴ ꓟ ꓡꓰ ꓬꓲ ꓠꓲ ꓒ ꓫꓬꓹ ꓘꓴꓽ ꓬꓲ ꓡ ꓗꓴ ꓥ꓿ ꓮꓸ ꓠꓽ ꓟ ꓔꓯ ꓟꓽ ꓘꓴꓽ ꓡ ꓠꓲ ꓬꓲ ꓜꓽ ꓟ ꓚ ꓖꓶ ꓪꓽ ꓒꓵꓽ ꓔꓯ ꓖꓴ ꓟꓽ ꓛꓵꓽ ꓠꓲ ꓐꓯꓳ ꓕꓱ ꓮꓸ ꓠꓽ ꓟ ꓠꓬꓲꓽ ꓠ ꓥ ꓐꓯꓳ ꓙꓲ ꓖꓴ ꓙꓳ ꓐꓯꓳ ꓫꓵ꓿ ꓛꓳ ꓒꓯꓹ ꓪꓴ ꓮꓸ ꓠꓽ ꓜꓶꓻ ꓗꓷ ꓣꓳ ꓫꓵ꓿ ꓬꓲ ꓪꓽ ꓕꓲ ꓫꓵꓽ ꓗꓪ ꓞꓰꓻ ꓓꓵ ꓬꓲ ꓢꓲ ꓠꓽ ꓠꓲ ꓟꓽ ꓥ ꓡ ꓠꓴ ꓐꓯ꓿ ꓣꓳ ꓗꓳ ꓡꓳ ꓗꓪ ꓕꓱ ꓡꓱ ꓫꓵꓽ ꓞꓳ ꓤ ꓒꓬꓱꓼ ꓡ ꓕꓯ ꓮ ꓡꓲ ꓐꓰ ꓢꓲ ꓕꓱ ꓟ ꓗꓪ ꓐꓰ ꓥꓳ ꓡꓳꓸ ꓓꓴ ꓟꓽ ꓙꓳ ꓟ ꓗꓪ ꓐꓰ ꓬꓲꓼ ꓡ ꓓꓴ ꓥ ꓐꓯ ꓕꓯ ꓬꓲ ꓪꓴꓸ ꓕꓲ ꓕꓳ ꓔꓱꓹ ꓠꓬꓲ ꓥ ꓕꓲ ꓗꓪ ꓢꓲ ꓒꓽ ꓬꓰ-ꓢꓴ ꓠꓲ ꓐꓯ ꓓꓴ ꓟ ꓬꓲ ꓪꓴꓸ ꓗꓪ ꓔꓬ ꓢꓴ ꓕꓲ ꓟ ꓔꓯ ꓔ ꓔꓬ ꓬꓰ ꓐꓷ꓿ ꓑ ꓫꓬꓼ ꓕꓲ ꓟ ꓔꓯ ꓔ ꓔꓬ ꓬꓰ ꓕꓯ ꓬꓲ ꓔꓯ ꓦ ꓟꓲ ꓗꓪ ꓮ ꓪꓯꓼ ꓡꓳꓸ ꓙꓰ ꓝꓲˍ ꓡꓳ꓿ ꓬꓴ-ꓔ ꓡ ꓞꓳ ꓞꓳ ꓫꓵꓽ ꓗꓳ ꓡꓳ ꓗꓪ ꓮ ꓪꓯꓼ ꓕꓱ ꓟ ꓠꓽ ꓠꓲ ꓟꓽ ꓫꓬ ꓟ ꓧꓪꓽ ꓫꓵꓽ ꓕꓲ ꓟ ꓥ꓿ ꓬꓲ ꓧꓪꓽ ꓖꓶ ꓜꓽ ꓟꓽ ꓓ꓾ ꓠꓶ ꓖꓶ ꓠꓶꓽ ꓟꓽ ꓓ꓿ ꓮ ꓪꓯꓼ ꓕꓱ ꓟ ꓠꓲ ꓟꓽ ꓫꓬ ꓟ ꓢꓯꓸ ꓫꓵꓽ ꓕꓲ ꓟ ꓢꓪꓽ ꓥ꓿ ꓖꓯ ꓪꓴ-ꓢ ꓠꓲ ꓚꓰꓼ ꓔ ꓥꓳ꓿ ꓮ ꓓꓯꓹ ꓪꓽ ꓔꓯ ꓠꓬ ꓮꓸ ꓫꓵ ꓖꓶ ꓜꓽ ꓓ ꓐꓯˍ ꓥ꓿ ꓪꓴꓸ ꓡꓰ ꓗꓷ ꓗꓸ ꓠꓯ ꓪꓴ-ꓢ ꓠꓲ ꓬꓴ-ꓔ ꓡ ꓞꓳ ꓔꓯ ꓕꓲ ꓫꓵꓽ ꓕꓲ ꓫꓵꓽ ꓕꓲ ꓔ ꓓꓴ ꓟ ꓕꓽ ꓜꓽ ꓐꓯ ꓢꓯꓹ ꓪꓽ ꓔꓯ ꓙꓵꓽ ꓗ ꓗꓪ ꓐꓯ ꓦ꓿ ꓖꓳ ꓡꓱ ꓠꓬꓲ ꓬꓰ-ꓢꓴ ꓦꓬꓼ ꓠꓬꓲ ꓗꓪ ꓛꓲ ꓠꓬ ꓮ ꓪꓯꓼ ꓕꓱ ꓟ ꓔꓯ ꓠꓬ ꓟꓽ ꓜꓽ ꓪꓴ ꓫꓵꓽ ꓥ꓿ ꓐꓶꓽ ꓞꓳ ꓐꓴ ꓠꓬ ꓜꓽˍ ꓠꓯ꓾ ꓣꓳ ꓜꓴꓻ ꓖꓶ ꓜꓽˍ ꓠꓯ꓾ ꓟꓽ ꓜꓽ ꓖꓶ ꓙꓵꓻ ꓡꓰ ꓟꓽ ꓢꓷꓸ ꓟꓽ ꓥ꓿ ꓪꓴꓸ ꓡꓰ ꓖꓶ ꓕꓲ ꓑꓳꓹ ꓟ ꓔꓯ ꓕꓽ ꓐꓯ ꓧꓳꓽ ꓗꓹ ꓢꓲ ꓡꓯ꓿ ꓬꓲ ꓪꓽ ꓦꓬꓼ ꓠꓬꓲ ꓟ ꓮ ꓪꓯꓼ ꓕꓱ ꓟ ꓮꓸ ꓫꓵ ꓔꓯ ꓔꓯ ꓥ ꓐꓯ ꓔꓯ ꓟꓽ ꓓ ꓟꓽ ꓫꓬ ꓟ ꓡꓴꓽ ꓘꓳꓽ ꓡꓳ ꓓꓳ ꓟ ꓗꓪ ꓬꓲ ꓔꓯ ꓪꓴꓸ ꓗꓪ ꓪꓴꓸ ꓫꓵꓽ ꓔꓯ ꓢꓯꓸ ꓦꓵꓻ ꓠꓬꓹ ꓝꓲ ꓪꓴꓽ ꓫꓵ꓿ ꓬꓴ-ꓔ ꓡ ꓞꓳ ꓐꓱ ꓫꓸ ꓔꓳ ꓓꓴ ꓟꓽ ꓡꓲꓽ ꓟꓽ ꓞꓲ꓾ ꓠꓶꓽ ꓟꓽ ꓓ ꓟ ꓠꓶꓽ ꓝꓲ꓾ ꓫꓱꓹ ꓟꓽ ꓓ ꓟ ꓫꓱꓹ ꓝꓲ꓾ ꓪꓴꓸ ꓫꓵꓽ ꓟ ꓔꓯ ꓬꓲ ꓜꓻ ꓟ ꓚ ꓠꓬꓹ ꓝꓲ ꓪꓴꓽ ꓫꓵ ꓕꓱ꓿ ꓮ ꓕꓯ ꓬꓲ ꓮ ꓡꓲ ꓗꓷ ꓐꓯ ꓦꓲ ꓟꓶꓽ ꓠꓬ ꓜꓲ ꓠꓲ ꓮ ꓐꓯ ꓜꓻ ꓟ ꓘꓴꓽ ꓠ ꓥ ꓔꓯ ꓖꓼ ꓔꓲ ꓐꓹ ꓪꓴꓽ ꓡ ꓟ ꓙꓽ ꓡꓰ ꓐꓯ ꓕꓯ ꓕꓱ ꓪꓴꓸ ꓟ ꓡꓰ ꓟꓽ ꓖꓴ ꓡ ꓐꓱ ꓫꓵ꓿ ꓬꓲ ꓠꓬ ꓮ ꓐꓯ ꓜꓽ ꓟ ꓮ ꓠꓴ ꓚꓱ ꓕꓴ ꓮ ꓫꓵ ꓔꓯ ꓐꓯ ꓥ ꓟꓽ ꓢꓯꓹ ꓪꓽ ꓟꓵꓽ ꓗꓪ ꓕꓲ ꓫꓵꓽ ꓙꓳ ꓐꓷ꓾ ꓮ ꓠꓴ ꓕꓲ ꓫꓵꓽ ꓥ ꓐꓷ꓾ ꓮ ꓠꓴ ꓚꓱ ꓕꓴ ꓜꓽ ꓐꓳ ꓡꓰ ꓠꓲꓹ ꓫꓵˍ ꓟꓲ ꓬꓲ ꓔꓯ ꓖꓶ ꓜꓽ ꓢꓴ ꓟꓽ ꓙꓳ ꓕꓱ꓿ ꓬꓲ ꓠꓽ ꓮꓸ ꓫꓵ ꓜꓽ ꓠꓬꓲ ꓡꓰ ꓟꓽ ꓢꓷ ꓕꓱ ꓮ ꓐꓯ ꓜꓽ ꓟ ꓡꓰ ꓜꓽ ꓪ ꓟꓽ ꓓ꓿ ꓮ ꓐꓯ ꓜꓽ ꓫꓵꓽ ꓟ ꓡꓰ ꓬꓲ ꓔꓯ ꓠꓽ ꓟꓽ ꓖꓴ ꓡ꓿ ꓮ ꓐꓯ ꓕꓱ ꓟ ꓠꓽ ꓠꓲ ꓦꓲ ꓢꓲ ꓒꓽ ꓐꓱ ꓒꓵꓽ ꓕꓲ ꓟ ꓥ꓿ ꓮ ꓐꓯ ꓟ ꓔꓯ ꓜꓽ ꓚ ꓕꓽ ꓠꓽ ꓠꓲ ꓦꓬꓼ ꓪ ꓟ ꓮ ꓐꓯ ꓟ ꓪꓴꓽ ꓩꓴ ꓕꓽ ꓬꓲ ꓠꓽ ꓒꓴ ꓪ ꓥ꓿ ꓳ ꓡꓱ ꓖꓶ ꓠꓴ ꓔꓯ ꓖꓴ ꓜꓽ ꓕꓽ ꓥ ꓠꓴ ꓔꓯ ꓪꓴꓽ ꓪꓴꓽ ꓟꓽ ꓙꓳ ꓫꓵꓽ ꓠꓲ ꓥ ꓮ ꓐꓯ ꓜꓽ ꓟ ꓠꓴ ꓕꓽ ꓜꓽ ꓥ ꓐꓯ ꓓꓳ ꓟ꓿ ꓮ ꓢꓴ ꓐꓯ ꓥꓳ ꓡꓯ ꓮ ꓠꓽ ꓜꓶ ꓕꓲ ꓧꓪ ꓟ ꓡꓰ ꓟꓽ ꓥ꓾ ꓮ ꓐꓯ ꓜꓶ ꓟ ꓡꓰ ꓟꓽ ꓥ꓾ ꓮ ꓐꓯ ꓜꓶ ꓟ ꓙꓵꓽ ꓘꓪ ꓡꓰ ꓞꓰꓻ ꓣꓳ ꓫꓵꓽ꓿ ꓮ ꓐꓯ ꓟ ꓠꓬ ꓒꓵꓽ ꓙꓳ ꓢꓶ ꓥ꓿ ꓠꓴ ꓞꓳ ꓫꓸ ꓐꓲ ꓛꓲ ꓕꓲ ꓣꓳ ꓟ ꓥ ꓐꓱ ꓮꓸ ꓫꓵ ꓙꓲ ꓖꓴ ꓙꓳ꓿ ꓠꓴ ꓔꓯ ꓕꓲ ꓠꓬꓲ ꓐꓱ ꓕꓲ ꓠꓬꓲ ꓜꓽ ꓟ ꓠꓴ ꓜꓽ ꓠꓴ ꓢꓯꓸ ꓔꓬ ꓠꓹ ꓟ ꓠꓴ ꓔꓯ ꓖꓶ ꓜꓽ ꓠꓲ ꓕꓱ꓿ ꓪꓴꓸ ꓡꓰ ꓖꓶ ꓮ ꓐꓯ ꓜꓽ ꓟ ꓔꓯ ꓕꓽ ꓫꓱꓹ ꓥ ꓕꓽ ꓠꓶꓽ ꓥ꓿ ꓮ ꓐꓯ ꓟ ꓜꓽ ꓟꓽ ꓐꓳ ꓕꓽ ꓥ ꓒꓴ ꓟꓽ ꓪ ꓡ ꓕꓱ꓿ ꓪꓴꓸ ꓡꓰ ꓐꓯ ꓢꓲ ꓠꓲ ꓮ ꓡꓲ ꓢꓲ ꓠꓲ ꓬꓲ ꓢꓲ ꓒꓽ ꓟ ꓗꓪ ꓟꓽ ꓖꓶ ꓡ꓿ ꓮ ꓔꓲ ꓔꓲ ꓤ ꓖꓶ ꓮꓽ ꓜ ꓕꓱ ꓡꓰ ꓟꓽ ꓪꓴꓸ ꓣꓳ ꓢꓲ ꓠꓲ ꓠꓬꓽ ꓜꓽ ꓗꓴ ꓮ ꓗꓴ ꓠꓯ ꓪꓴꓸ ꓫꓵꓽ ꓤ ꓡꓰ ꓟꓽ ꓖꓴ ꓟꓽ ꓖꓶ ꓜꓽ ꓡ ꓐꓯ ꓪꓴꓸ ꓫꓵꓽ ꓛꓳ ꓒꓯꓹ ꓐꓴ꓿ ꓖꓳ ꓡꓱ ꓗꓷ ꓡꓰ ꓕꓯ ꓬꓲ ꓒ ꓦꓲ ꓗꓪ ꓜꓽ ꓢ ꓔꓬ ꓢ ꓟ ꓗꓪ ꓚꓳ ꓪꓴꓸ ꓡꓰ ꓛꓲ ꓗꓪ ꓞꓰꓻ ꓛꓲ ꓬꓰ ꓕꓽ ꓤ ꓠꓱ ꓕꓱ ꓟ ꓠꓬ ꓔꓲ ꓪꓴꓸ ꓠꓶꓸ ꓟꓽ ꓐꓲ ꓥ ꓠꓬ ꓪꓴꓸ ꓠꓶꓸ ꓟ ꓡꓰ ꓗꓷ ꓡꓰ ꓥ ꓐꓯꓳ ꓫꓵ꓿ ꓫꓸ ꓟꓽ ꓡꓳ꓾ ꓦꓲ ꓟꓶ ꓟꓽ ꓡꓳ꓾ ꓙꓬ ꓜꓲꓽ ꓟ ꓙꓬ ꓜꓲꓽ ꓟꓽ ꓡꓳ꓾ ꓫꓸ ꓔꓳ ꓟ ꓫꓸ ꓔꓳ ꓟꓽ ꓡꓳ ꓢꓲ ꓖꓳ ꓡꓱ ꓠꓽ ꓖꓳ ꓡꓱ ꓫꓸ ꓔꓳ ꓡ ꓥ ꓟꓲ ꓠꓽ ꓖꓳ ꓡꓱ ꓔꓲ ꓜꓲꓽ ꓗ ꓠꓬ ꓪꓴꓸ ꓡꓰ ꓔꓲ ꓠꓬꓹ ꓗ ꓠꓬ ꓮ ꓐ ꓦꓲ ꓗꓪ ꓬꓲꓼ ꓖꓬ ꓪꓴ ꓐꓯ ꓓꓴ ꓟ ꓮ ꓡꓲ ꓕꓲ ꓠꓬꓲ ꓟ ꓢꓲ ꓠꓲ ꓤ ꓠꓱ ꓕꓱ ꓟ ꓧꓪꓸ ꓛꓲ ꓡ ꓓꓴ ꓬꓰ ꓐꓯꓳ ꓫꓵ꓿ ꓕꓲ ꓠꓬꓲ ꓙꓳˍ ꓕꓽ ꓕꓯ ꓡꓰ ꓗꓷ ꓡꓰ ꓐꓷ꓿ ꓬꓲ ꓧꓪꓸ ꓛꓲ ꓡ ꓐꓷ꓿ 17 ꓝꓲꓸ ꓗꓪ ꓥ꓿ ꓖꓳ ꓡꓱ ꓥ ꓟꓲ ꓕꓲ ꓠꓬꓲ ꓙꓳˍ ꓠꓬ ꓬꓲ ꓓꓴꓽ ꓙꓽ ꓧꓪꓸ ꓛꓲ ꓡ ꓢꓲ ꓥꓪ ꓐꓹ ꓐ ꓪꓽ ꓤ ꓮꓽ ꓟꓬꓹ ꓠꓬ ꓜꓽ ꓜꓰꓻ ꓓꓳ ꓜꓰꓻ ꓡ ꓢꓲ ꓥꓪ ꓠꓽ ꓕꓱ ꓗꓪ ꓦꓲ ꓟꓶ ꓫꓵˍ ꓐꓰ ꓗꓹ ꓡꓳ ꓐꓯˍ꓿ ꓮ ꓐ ꓦꓲ ꓗꓪ ꓮꓽ ꓬꓲꓼ ꓔꓯ ꓬꓲ ꓟꓽ ꓐꓯ ꓢꓲ ꓮ ꓐ ꓔꓯ ꓬꓲ ꓟꓽ ꓖꓴ ꓢꓲ ꓥ꓿ ꓮ ꓐ ꓖꓶ ꓜꓽ ꓢ ꓔꓬ ꓢ ꓟꓽ ꓐꓯˍ ꓬꓲ꓿ ꓮ ꓐ ꓦꓲ ꓗꓪ ꓮꓸ ꓬꓲꓼ ꓕꓲ ꓣꓳ ꓠꓬꓹ ꓥ꓿ ꓬꓲ ꓠꓽ ꓜꓽ ꓣꓳ ꓥ ꓖꓪ ꓬꓲ ꓬꓲꓼ ꓟ ꓠꓬꓹ ꓢꓲ ꓥ ꓮ ꓒꓴ ꓟ꓿ ꓮ ꓬꓲꓼ ꓠꓽ ꓜꓽ ꓢ ꓔꓬ ꓢ ꓠꓬꓹ ꓡꓰ ꓖꓶ ꓬꓲ ꓟꓽ ꓓꓵꓽ ꓙꓽ ꓛꓲˍ ꓐꓷ ꓕꓲ ꓪꓽ꓿ ꓮ ꓡꓲ ꓟ ꓔꓯ ꓓꓵꓽ ꓙꓽ ꓛꓲˍ꓿ ꓮ ꓐ ꓦꓲ ꓗꓪ ꓥꓪ ꓡꓰ ꓐꓰ ꓜꓴꓽ ꓙ ꓢꓴ ꓕꓲ ꓙꓳ ꓟ꓿ ꓮ ꓐ ꓦꓲ ꓗꓪ ꓖꓶ ꓚꓳ ꓑꓸ ꓖꓶ ꓮꓽ ꓟꓯꓹ ꓙꓳ ꓥ ꓥ ꓠꓬ ꓜꓴꓽ ꓙ ꓢꓴ ꓬꓲ ꓠꓬꓲ ꓪꓽ ꓒꓵꓽ ꓪ ꓢꓴ ꓖꓶ ꓡꓰ ꓙꓳ ꓥ꓿ ꓕꓲ ꓠꓬꓲ ꓕꓲ ꓠꓬꓲ ꓗꓪ ꓬꓲ ꓦꓲ ꓗꓪ ꓬꓲ ꓦ ꓟꓲ ꓗꓪ ꓠꓬꓹ ꓢꓲ ꓠꓲ ꓬꓲ ꓒꓽ ꓟ ꓠꓲ ꓜꓽ ꓖꓶ ꓜꓽ ꓠꓲ ꓠꓴ ꓔꓯ ꓡꓰ ꓪꓽ ꓒꓵꓽ ꓖꓴ ꓠꓴ ꓡꓰ ꓗꓪ ꓟꓲꓽ ꓬꓰ ꓣꓳ ꓕꓲ ꓡꓬꓸ ꓐꓰ ꓜꓽ ꓢ ꓔꓬ ꓢ ꓟ ꓗꓪ ꓪꓽ ꓜꓽ ꓮꓽ ꓟꓬꓹ ꓙꓳ ꓥ ꓐꓯ ꓫꓵ ꓬꓲ ꓒꓽ ꓦꓲ ꓗꓪ ꓥ ꓡꓰ ꓪꓽ ꓜꓽ ꓕꓲ ꓟ ꓗꓷ ꓬꓲ ꓪꓽ ꓢꓴ ꓦꓲ ꓗꓪ ꓖꓯ ꓥ ꓪꓽ ꓜꓽ ꓕꓱ ꓟ ꓠꓽ ꓕꓱ ꓗꓪ ꓦꓲ ꓟꓶ ꓠꓬꓹ ꓢꓲ ꓥ ꓕꓱ ꓜꓽ ꓡꓰ ꓜꓽ ꓟꓽ ꓐꓳ ꓓꓳ ꓡꓰ ꓓꓳ ꓟꓽ ꓐꓳ ꓢ ꓘꓪ ꓬꓲ ꓔ ꓬꓲ ꓐꓵ ꓡꓰ ꓟꓽ ꓙꓳ꓿ ꓮ ꓐꓯ ꓕꓲ ꓟ ꓡꓰ ꓛꓲ ꓡꓰ ꓟꓽ ꓥ꓿ ꓮ ꓠꓽ ꓕꓲ ꓟ ꓜꓶꓻ ꓗꓪ ꓥ ꓛꓲ ꓬꓲ ꓪ꓿ ꓖꓯ ꓮ ꓐ ꓦꓲ ꓗꓪ ꓖꓯ ꓪꓽ ꓜꓽ ꓟ ꓡꓰ ꓥ ꓡꓰ ꓛꓲ ꓠꓽ ꓟꓽ ꓫꓸ ꓠꓬꓹ ꓢꓲ ꓡꓰ ꓓꓵꓽ ꓙꓽ ꓧꓪꓸ ꓛꓲ ꓡꓳ꓿ ꓟꓽ ꓓꓵꓽ ꓙꓽ ꓧꓪꓸ ꓛꓲ ꓡ ꓕ ꓑꓳꓸ ꓠꓬ ꓬꓲ ꓒ ꓠꓲ ꓥ ꓟꓲ ꓬꓲ ꓔꓯ ꓚꓬꓴ ꓠꓹ ꓟ ꓖꓶ ꓡ ꓞꓳ ꓖꓶ ꓟꓽ ꓝꓲ ꓩꓴ ꓛꓲ ꓥ꓿ ꓓꓵꓽ ꓙꓽ ꓠꓬꓲ ꓥ꓾ ꓠꓴ ꓚꓲ ꓛꓬ ꓠꓲꓹ ꓡꓶꓽ ꓗꓪ ꓐꓰ ꓫꓵꓽ ꓪꓴ ꓕꓲ ꓟ ꓗꓪ ꓞꓰꓻ ꓓꓵꓽ ꓬꓲ ꓕꓯ ꓠꓴ ꓚꓲ ꓛꓬ ꓠꓲꓹ ꓡꓶꓽ ꓗꓪ ꓐꓰ ꓔꓷꓹ ꓓꓳ ꓡ ꓠꓹ ꓠꓴ ꓓꓵꓽ ꓙꓽ ꓞꓷꓹ ꓠꓹ ꓔ꓿ ꓠꓬꓲ ꓟꓲ ꓥꓪ ꓮꓽ ꓙꓵ ꓢꓴ ꓔꓯ ꓢꓯꓼ ꓖꓶ ꓠꓲꓹ ꓫꓵ ꓟ ꓠꓬ ꓛꓳꓽ ꓒꓯꓹ ꓠꓲ ꓠꓴ ꓔꓯ ꓖꓳ ꓓꓳ ꓡ ꓐꓯ ꓡꓰ ꓠꓴ ꓖꓳ ꓥ ꓔꓯ ꓕꓽ ꓖꓳ ꓥ ꓖꓪ ꓟ ꓔꓯ ꓟꓶ ꓢ ꓢꓲ ꓥ ꓐꓯ ꓕꓯ ꓠꓴ ꓖꓪ ꓔꓲ ꓡ ꓬꓲ ꓡ ꓢꓲ ꓥ꓿ ꓥ ꓙꓲ ꓒꓶꓽ ꓟ ꓔꓯ ꓦꓲ ꓟꓶˍ ꓥ ꓐꓯ ꓓꓴ ꓙꓲ ꓒꓶꓽ ꓔꓳꓸ ꓠꓹ ꓟ ꓗꓪ ꓠꓬꓲ ꓚꓵ ꓠꓴ ꓬꓲ ꓔꓯ ꓚꓬꓴ ꓙ ꓥ ꓟꓲ ꓦ ꓠꓴ ꓟꓽ ꓠꓬꓲ ꓠꓹ ꓕꓲ ꓑ ꓟ ꓙꓲ ꓒꓶꓽ ꓟ ꓗꓪ ꓗꓷ ꓗꓷ ꓓꓳ ꓠꓬ ꓪ ꓕꓱ ꓮ ꓡꓲ ꓬꓰ ꓐꓯ꓿ ꓠꓴ ꓟꓽ ꓓꓵꓽ ꓙ ꓧꓪꓸ ꓛꓲ ꓡ꓾ ꓥꓪ ꓟꓽ ꓓꓵꓽ ꓙ ꓧꓪꓸ ꓛꓲ ꓡ ꓕ ꓑꓳꓸ ꓠꓬ ꓖꓳ ꓟ ꓗꓪ ꓔꓲ ꓖꓳ ꓟ ꓗꓪ ꓬꓲ ꓖꓰ ꓠꓹ ꓟ ꓐꓱ ꓬꓲ ꓪꓽ ꓖꓳ ꓕꓲ ꓖꓳ ꓟ ꓗꓪ ꓔꓶꓹ ꓡ ꓬꓲ ꓠꓹ ꓟ ꓐꓱ ꓒꓲ-ꓕꓱ ꓕꓳ ꓗꓪ ꓐꓯ ꓪ ꓡꓰ ꓮ ꓪꓯꓼ ꓕꓲ ꓟ ꓠꓬ ꓬꓲ ꓮ ꓡꓲ ꓐꓯ ꓠꓲꓹ ꓜꓲꓽ ꓒ ꓡ ꓟ ꓗꓪ ꓡꓻ ꓬꓲ ꓢꓲ ꓔꓲ ꓠꓲ ꓫꓵˍ ꓪ ꓡꓰ ꓡꓯꓼ ꓫꓵ ꓡꓯꓼ ꓫꓵ ꓔꓲ ꓠꓲ ꓫꓵˍ ꓟ ꓠꓲꓹ ꓟ ꓙꓳˍ ꓢꓲ ꓥ꓿ ꓮꓸ ꓫꓵ ꓑꓶꓸ ꓓꓴ ꓮ ꓪꓯꓼ ꓠꓬ ꓮ ꓪꓯꓼ ꓫꓵꓹ ꓙꓳˍ ꓫꓵ꓿ ꓳ ꓡꓱ ꓗꓷ ꓞꓳ ꓤ ꓠꓬ ꓮ ꓪꓯꓼ ꓫꓵꓹ ꓙꓳ ꓠ ꓟꓽ ꓔ ꓡꓰ꓿ ꓞꓳ ꓤ ꓠꓬ ꓪꓴ-ꓢ ꓫꓵꓹ ꓙꓳ ꓠ ꓔ ꓡꓰ꓿ ꓪꓴ-ꓢ ꓠꓲ ꓗꓶ ꓔ ꓟ ꓠꓲꓹ ꓟ ꓕꓱ ꓟ ꓳ ꓟ ꓗꓪ ꓢꓲ ꓫꓱꓽ ꓠ ꓔ ꓡꓰ꓿ ꓮꓸ ꓫꓵ ꓑꓶꓸ ꓓꓴ ꓞꓳ ꓤ ꓠꓲꓹ ꓟ ꓕꓱ ꓟ ꓠꓬ ꓮ ꓪꓯꓼ ꓬꓲ ꓪꓽ ꓗꓪ ꓪꓴꓻ ꓡꓰ ꓥ꓾ ꓮꓸ ꓠꓽ ꓬꓲ ꓪꓽ ꓗꓪ ꓪꓴꓻ ꓡꓰ ꓥ꓿ ꓢ-ꓓꓯ ꓠꓲ ꓬꓲ ꓪꓽ ꓕꓴ ꓓꓴ ꓟ ꓠꓬꓲ ꓕꓱ ꓡꓱ ꓥꓳ꓿ ꓢ-ꓓꓯ ꓬꓲ ꓪꓽ ꓗꓪ ꓪꓴꓻ ꓡꓰ ꓫꓵ꓿ ꓪꓴꓸ ꓡꓰ ꓟꓲ ꓢ-ꓓꓯ ꓠꓬ ꓠꓴ ꓔꓯ ꓬꓲ ꓪꓴꓸ ꓚꓲ ꓠꓬꓲꓳ ꓠꓲ ꓠꓴ ꓔꓯ ꓟꓽ ꓗꓶꓸ ꓡ꓿ ꓟꓲ ꓠꓯ ꓗꓹ ꓛꓲ ꓓꓴ ꓗꓪ ꓙꓳ ꓕꓲ ꓫꓵꓽ ꓚꓵ ꓡꓰ ꓖꓪ ꓟ ꓙꓳ ꓮ ꓪꓯꓼ ꓘꓶꓻ ꓟ ꓗꓪ ꓞꓰꓻ ꓓꓵꓽ ꓬꓲ ꓕꓽ ꓠꓽ ꓠꓲ ꓜ ꓒ ꓡ ꓕꓽ ꓐꓯ ꓮ ꓪꓯꓼ ꓒ ꓡ ꓮ ꓪꓯꓼ ꓜ ꓒ ꓡ ꓟ ꓡꓰ ꓠꓴ ꓟ ꓪ ꓟꓽ ꓓ꓿ ꓪꓴꓸ ꓡꓱ ꓛꓲ ꓗꓪ ꓞꓰꓻ ꓕꓽ ꓠꓲ ꓠꓴ ꓢꓯꓼ ꓟ ꓟ ꓔꓯ ꓠꓽ ꓠꓲ ꓒꓵꓽ ꓟꓵ ꓢꓰꓼ ꓠꓹ ꓟ ꓬꓲ ꓚꓴꓽ ꓬꓲ ꓙꓳˍ ꓥ꓿ ꓣꓳ ꓠꓬ ꓕꓱ ꓟ ꓔꓯ ꓟꓽ ꓧꓪꓸ ꓛꓲ ꓢꓲ ꓠꓲ ꓣꓳ ꓚꓲ ꓛꓬ ꓐꓱ ꓶ ꓡꓰ ꓓꓴꓽ ꓙꓽ ꓢꓲ ꓠꓲ ꓢ-ꓓꓯ ꓠꓬ ꓣꓳ ꓔꓯ ꓬꓲ ꓪꓽ ꓕꓴ ꓠꓹ ꓟ ꓙ ꓖꓴ ꓟ ꓮ ꓡꓲ ꓮ ꓡꓲ ꓫꓱꓽ ꓮꓽ ꓘꓶꓸ ꓗꓹ ꓛꓲ ꓟ ꓕꓱ ꓗꓪ ꓖꓶ ꓖꓰ ꓟ ꓕꓱ ꓗꓪ ꓖꓶ ꓖꓰ ꓟ ꓐꓯ ꓓꓴ ꓟ ꓔꓯ ꓣꓳ ꓟꓳꓻ ꓟꓽ ꓘꓴ ꓥꓳ ꓐꓯ ꓠꓽ ꓠꓲ ꓪꓴꓸ ꓡꓱ ꓫꓵꓽ ꓗꓪ ꓖꓰ ꓠꓹ ꓟ ꓡꓯꓼ ꓫꓵ ꓓꓴꓽ ꓙꓽ ꓡ ꓥ꓿ ꓤ ꓣꓳ ꓕꓱ ꓟ ꓖꓶ ꓪꓴꓸ ꓡꓰ ꓗꓷ ꓡꓰ ꓢꓲ ꓠꓲ ꓬꓲ ꓙꓳˍ ꓓꓴ ꓟ ꓮꓽ ꓙꓵ ꓒꓲꓼ ꓡꓰ ꓪ꓾ ꓬꓲ ꓒ ꓒꓵꓽ ꓶ ꓡꓰ ꓮꓽ ꓙꓵ ꓒꓲꓼ ꓪ꓾ ꓬꓲ ꓒ ꓟꓲ ꓓꓳꓽ ꓡꓰ ꓗꓪ ꓠꓬ ꓛꓲ ꓐꓬ ꓡꓰ ꓡꓰ ꓟꓽ ꓢꓷ꓿ ꓕꓱ ꓟ ꓞꓳ ꓪꓴꓽ ꓖꓳ ꓕꓲ ꓟ ꓬꓲ ꓤ ꓟ ꓟꓽ ꓥ ꓐꓯ ꓐꓯ ꓢꓲ ꓡꓰ ꓙꓳˍ ꓐꓷˍ ꓥꓳ꓿ ꓖꓳ ꓡꓱ ꓥ ꓟꓲ ꓬꓲ ꓟꓽ ꓧꓪꓸ ꓛꓲ ꓡ꓾ ꓟꓽ ꓬꓲꓼ ꓡ꓿ ꓖꓳ ꓡꓱ ꓥ ꓟꓲ ꓬꓲ ꓒ ꓠꓬ ꓬꓲ ꓤ ꓔꓯ ꓠꓲꓹ ꓠꓵˍ ꓟꓽ ꓠꓲꓹ ꓠꓵˍ ꓐꓯ ꓔꓯ꓾ ꓪꓴ-ꓢ ꓠꓬ ꓣꓳ ꓔꓯ ꓠꓲꓹ ꓠꓵˍ ꓟꓽ ꓠꓲꓹ ꓠꓵˍ ꓐꓯ ꓔꓯ꓾ ꓠꓲꓹ ꓠꓵˍ ꓥ꓿ ꓣꓳ ꓝꓴꓲ ꓟꓽ ꓙꓳ꓾ ꓞꓳ ꓙꓲ ꓥ ꓟ ꓑꓶꓸ ꓓꓴ ꓣꓳ ꓔꓯ ꓠꓲꓹ ꓠꓵ ꓪꓴꓸ ꓔꓴˍ ꓟ ꓟꓽ ꓥ꓿ ꓝꓴꓲ ꓠꓯꓸꓼ ꓗꓪ ꓔꓬ ꓢꓰꓽ ꓕꓯ ꓐꓯˍ ꓥ꓿ ꓣꓳ ꓠꓬ ꓟꓶꓽ ꓡꓰ ꓚꓳ ꓗꓪ ꓫꓱꓽ ꓔꓬ ꓢꓰꓽ ꓕꓯ ꓡꓰ ꓪꓴ-ꓢ ꓠꓬ ꓬꓲ ꓤ ꓣꓳ ꓔꓯ ꓖꓶ ꓩꓴ ꓡ ꓥ꓿ ꓟꓲ ꓠꓯ ꓗꓪ ꓐꓰ ꓚꓬꓴ ꓠꓹ ꓟ꓾ ꓝꓴꓲ ꓗꓪ ꓐꓰ ꓚꓬꓴ ꓠꓹ ꓟ꓿ ꓟꓽ ꓙꓲ ꓖꓶ ꓙꓲ ꓡ ꓝꓲ꓾ ꓟꓽ ꓫꓬꓻ ꓖꓶ ꓫꓬꓻ ꓡ ꓝꓲ꓾ ꓠꓲꓹ ꓒꓳꓹ ꓠꓲꓹ ꓙꓬ ꓖꓶ ꓟꓽ ꓠꓲꓹ ꓒꓳꓹ ꓫꓬꓼ ꓞꓳ ꓤ ꓒꓬꓱꓼ ꓡ ꓠꓹ ꓟ ꓬꓲ ꓚꓱꓹ ꓬꓲ ꓠꓲ ꓫꓬꓹ ꓖꓶ ꓔ ꓥ꓿ ꓬꓰ-ꓢꓴ ꓟꓲ ꓠꓯ ꓗꓪ ꓡ ꓟ꓾ ꓬꓰ-ꓢꓴ ꓦꓵꓻ ꓡ ꓟ ꓕꓲ ꓫꓵꓽ ꓑꓶꓸ ꓓꓴ ꓥꓳ ꓡꓰ꓿ ꓖꓳ ꓡꓱ ꓥ ꓟꓲ ꓣꓳ ꓠꓬꓲ ꓟ ꓔꓯ ꓟꓽ ꓓꓵꓽ ꓙꓽ ꓢꓲ ꓠꓲ ꓮꓽ ꓐꓽ ꓦꓲ ꓗꓪ ꓔꓬ ꓠꓹ ꓟ꓾ ꓗꓸ ꓛꓲ ꓛꓲ ꓔꓬ ꓠꓹ ꓟ ꓬꓲ ꓚꓱꓹ ꓙꓽ ꓖꓶ ꓔ ꓥ ꓟꓲ ꓪꓴꓸ ꓗꓪ ꓫꓱꓽ ꓟꓽ ꓫꓳ꓿ ꓐꓲ ꓡꓰ ꓚꓱꓹ ꓟ ꓗꓪ ꓫꓱꓽ ꓠꓹ ꓟ ꓮꓽ ꓘꓶꓸ ꓠꓲꓹ ꓠꓹ ꓟ ꓮꓽ ꓘꓶꓸ ꓗꓹ ꓛꓲ ꓟ ꓟꓲ ꓠꓯ ꓗꓹ ꓛꓲ ꓓꓴ ꓗꓪ ꓪꓴꓸ ꓗꓪ ꓢꓲ ꓥ ꓠꓲꓹ ꓘꓪ ꓫꓸ ꓥ꓿ ꓗꓪ ꓛꓰ ꓛꓰ ꓠꓲ ꓟꓳ ꓕꓲ ꓫꓵꓽ ꓫꓵꓽ ꓟ ꓗꓪ ꓟ ꓢꓲ ꓥ ꓠꓲꓹ ꓘꓪ ꓫꓸ ꓥ ꓐꓯ ꓪꓴꓸ ꓗꓪ ꓫꓱꓽ ꓔ ꓮꓽ ꓙ ꓕꓲ ꓕꓳ ꓕꓲ ꓕꓳ ꓙꓳ ꓞꓰꓻ ꓓꓵ ꓕꓯ ꓬꓲ ꓡ ꓚꓱꓹ ꓟ ꓧꓪ ꓫꓸ ꓬꓰ ꓓꓴ ꓟ ꓪꓴꓸ ꓟ ꓥ ꓪ꓿ ꓕꓲ ꓠꓬꓲ ꓙꓳ ꓠꓬ ꓬꓲ ꓧꓪꓸ ꓛꓲ ꓡ ꓢꓸ ꓡꓰ ꓐꓯˍ ꓮ ꓐꓶ ꓮꓽ ꓐꓽ ꓦꓲ ꓗꓪ ꓖꓯ ꓪꓽ ꓜꓽ ꓡꓰ ꓮꓽ ꓟꓬꓹ ꓙꓳˍ ꓓꓴ ꓟ ꓜꓽ ꓢ ꓓꓳ ꓢ ꓔꓬ ꓢ ꓟꓲꓽ ꓬꓲ ꓪꓸ ꓥꓳ ꓮꓽ ꓟ ꓖꓶ ꓬꓲ ꓪꓸ ꓥꓳ ꓟꓲꓽ ꓬꓰˍ ꓟ ꓔꓯ ꓬꓲ ꓟꓽ ꓵ ꓠꓱ꓿ ꓟꓲꓽ ꓬꓰˍ ꓓꓴ ꓟ ꓠꓬ ꓮꓽ ꓟ ꓖꓶ ꓬꓰˍ ꓥꓳ ꓥ ꓖꓶ ꓬꓰˍ ꓥꓳ꓿ ꓳ ꓡꓱ ꓖꓶ ꓮ ꓠꓬ ꓟꓲꓽ ꓬꓰ ꓡ ꓡꓰ ꓔꓴ ꓡ ꓓꓴ ꓟꓽ ꓙꓳ꓿ ꓮ ꓠꓬ ꓟꓲꓽ ꓬꓰ ꓡꓰ ꓜꓽ ꓐꓳ ꓡ ꓓꓴ ꓓꓳ ꓐꓳ ꓡ ꓓꓴ ꓟꓽ ꓙꓳ ꓔ꓿ ꓮ ꓶ ꓮ ꓐꓽ ꓬꓲ ꓤ ꓕꓲ ꓟ ꓟ ꓡꓰ ꓮ ꓡꓲ ꓗꓷ ꓬꓲ ꓢꓲ ꓕꓲ ꓫꓵꓽ ꓟꓵꓽ ꓗꓪ ꓛꓲ ꓡ ꓪ꓿ ꓙꓬ ꓖꓳ ꓡ ꓪ ꓕꓱ꓿ ꓖꓳ ꓟ ꓔꓯ ꓓꓵꓽ ꓙꓽ ꓛꓲ ꓡ ꓪ꓿ ꓖꓳ ꓟ ꓔꓯ ꓢꓲ ꓙꓬ ꓡ ꓪ꓿ ꓢꓲ ꓙꓬ ꓟ ꓙꓳˍ ꓕꓽ ꓠꓽ ꓠꓲ ꓟꓽ ꓖꓰ ꓛꓲ ꓟ ꓟꓵꓽ ꓟ ꓟꓶ ꓤ ꓗꓷ ꓡꓰ ꓥ ꓟꓲ ꓣꓳ ꓚꓲ ꓛꓬ ꓟꓵꓽ ꓔꓯ ꓓꓵꓽ ꓙꓽ ꓛꓲ ꓡ ꓪ꓿ ꓣꓳ ꓚꓲ ꓛꓬ ꓮꓽ ꓐꓽ ꓦꓲ ꓔꓯ ꓓꓵꓽ ꓙꓽ ꓛꓲ ꓡ ꓪ꓿ ꓣꓳ ꓧꓶꓸ ꓕꓯ ꓟ ꓤꓶꓻ ꓟ ꓔꓯ ꓓꓵꓽ ꓙꓽ ꓛꓲ ꓡ ꓪ꓿ ꓮ ꓐꓶ ꓥ ꓖꓶ ꓡꓽ ꓡ ꓙꓵꓻ ꓢꓲꓽ ꓥ ꓢꓶ꓾ ꓥ ꓔꓯ ꓘꓳ ꓣꓴ ꓡ ꓥ ꓢꓶ꓾ ꓤ ꓠꓱ ꓕꓱ ꓟ ꓓꓵꓽ ꓙꓽ ꓛꓲ ꓡ ꓪ꓿ ꓥꓪ ꓠꓽ ꓡꓽ ꓬꓰ ꓪꓴ꓿ ꓥꓪ ꓠꓬ ꓥꓪ ꓐꓹ ꓐ ꓔꓯ ꓙꓰ ꓢꓲ ꓬꓲ ꓔꓯ ꓐꓹ ꓐꓽꓳ꓾ ꓥꓪ ꓠꓬ ꓪꓴ-ꓢ ꓔꓯ ꓟꓲ ꓛ ꓡꓰꓳ꓿ ꓥꓳ꓾ ꓪꓴ-ꓢ ꓔꓯ ꓛ ꓡꓰ ꓟ ꓕꓲ ꓩꓴ ꓙꓳˍ꓿ ꓠꓴ ꓔꓯ ꓟꓲ ꓛ ꓡꓰꓳ꓿ ꓥꓪ ꓝꓴꓲ ꓣꓴ ꓓꓴ ꓥꓳ꓿ ꓥꓪ ꓝꓴꓲ ꓣꓴ ꓢꓲ ꓠꓲ ꓠꓲꓹ ꓟ ꓡꓶꓸ ꓢꓲ ꓠꓲ ꓮꓽ ꓐꓽꓳ꓾ ꓥ ꓔꓯ ꓠꓽ ꓠꓲ ꓧꓶꓸ ꓕꓯ ꓙꓶꓻ ꓟ ꓗꓪ ꓠꓽ ꓠꓲ ꓠꓬꓹ ꓝꓲ ꓟꓽ ꓛꓵ꓿ ꓮ ꓟꓶ ꓠꓽ ꓠꓴ ꓤ ꓖꓶ ꓐꓯ ꓟꓽ ꓒꓵꓽ ꓪ꓿ ꓙ ꓣꓳˍ ꓟ ꓠꓲꓹ ꓟ ꓙꓳ ꓡꓰꓳ ꓕꓱ ꓤ ꓠꓱ ꓕꓱ ꓟ꓿ ꓧꓶꓸ ꓕꓯ ꓠꓽ ꓠꓲ ꓙ ꓣꓳˍ ꓟ ꓟꓽ ꓙꓳ꓿ ꓮꓽ ꓐꓽ ꓦꓲ ꓗꓪ ꓠꓬ ꓡꓰ ꓠꓲ ꓔ ꓔ ꓟꓳ꓿ ꓮ ꓬꓲ ꓥ ꓔꓯ ꓮꓽ ꓐꓽ ꓠꓲ ꓕꓱ ꓗꓪ ꓞꓳ ꓕꓲ ꓦ ꓓꓴ ꓟ ꓥ ꓠꓲꓹ ꓫꓵˍ ꓟ ꓬꓰ ꓟꓽ ꓪ꓿ ꓮ ꓬꓲ ꓮꓽ ꓐꓽ ꓕꓱ ꓟ ꓠꓬ ꓔꓲ ꓟꓽ ꓙꓵꓻ ꓫꓵ꓿ ꓕꓱ ꓡꓱ ꓫꓵꓽ ꓖꓶ ꓓꓵꓽ ꓙꓽ ꓐꓷˍ ꓥꓳ ꓬꓲ꓿ ꓮ ꓟꓶ ꓠꓽ ꓠꓲ ꓮꓽ ꓐꓽ ꓠꓴ ꓤ ꓖꓶ ꓥ ꓬꓰ ꓟꓽ ꓒꓵꓽ ꓪ꓿ ꓮꓸ ꓫꓵ ꓕꓲ ꓟ ꓬꓲ ꓠꓯꓸꓼ ꓗꓪ ꓟꓳꓻ ꓐꓯ ꓕꓯ ꓙ ꓣꓳˍ ꓟ ꓐꓰ꓾ ꓠꓲꓹ ꓟ ꓡꓶꓸˍ ꓟ ꓐꓰ꓾ ꓙ ꓖꓴˍ ꓟ ꓐꓰ꓾ ꓫꓬꓹ ꓔꓱꓹ ꓠꓲꓹ ꓫꓵˍ ꓟ ꓜꓶꓻ ꓮꓽ ꓐꓽ ꓦꓲ ꓗꓪ ꓔꓬ ꓕꓯ ꓮ ꓡꓲꓳ ꓫꓵꓽ ꓜꓶꓻ ꓥꓪ ꓙꓳˍ ꓐꓯ ꓓꓴ ꓟ ꓳꓸ ꓟ ꓗꓪ ꓛꓲ ꓕꓳ ꓟ ꓔꓲꓸ ꓤ ꓘꓳ ꓠ ꓡ ꓪ ꓐꓯ ꓖꓶ ꓓꓳ꓿ ꓮꓽ ꓐꓽ ꓦꓲ ꓗꓪ ꓠꓽ ꓥ ꓠꓽ ꓚꓳ ꓑꓸ ꓪꓴꓸ ꓙꓴꓽ ꓕꓲ ꓟ ꓠꓬꓹ ꓖꓶ ꓠꓲ ꓜꓽ ꓢ ꓔꓬ ꓢ ꓟ ꓢꓪꓽ ꓓꓴ ꓥꓳ꓿ ꓳ ꓐꓯ ꓠꓲꓹ ꓘꓪ ꓫꓵˍ ꓥꓳ꓿ ꓮꓽ ꓐꓽ ꓦꓲ ꓗꓪ ꓦꓲ ꓚꓱꓹ ꓤ ꓗꓪ ꓠꓬꓹ ꓞꓲ ꓡ ꓐꓯ ꓡꓰ ꓠꓲ ꓳ ꓘꓰ ꓥꓳ꓿ ꓮꓽ ꓟꓴ ꓥꓳ ꓟ ꓔꓯ ꓟꓽ ꓓꓵꓽ ꓙꓽ ꓬꓰ ꓬꓲ ꓠꓽ ꓠꓲ ꓝꓴꓲ ꓣꓴ ꓢꓲ ꓠꓲ ꓮꓽ ꓐꓽ ꓔꓯ ꓫꓸ ꓕꓳ ꓫꓸ ꓒꓯꓼ ꓛꓲ ꓝꓲꓸ ꓖꓶ ꓢꓲ ꓠꓲ ꓮ ꓐꓳ ꓪꓴꓸ ꓓꓵ ꓡꓰ ꓕꓯ ꓟꓽ ꓑꓶꓸ ꓪ꓾ ꓪꓴꓸ ꓓꓵ ꓡꓰ ꓥ ꓟꓽ ꓑꓶꓸ ꓪ꓾ ꓠꓴ ꓔꓯ ꓖꓶ ꓛ ꓡꓰ ꓪ꓾ ꓪꓴ-ꓢ ꓔꓯ ꓖꓶ ꓛ ꓡꓰ ꓪ꓿ ꓥ ꓡ ꓡ ꓥꓳ꓿ ꓪꓴꓸ ꓡꓰ ꓟ ꓔꓯ ꓘꓳ ꓠ ꓢꓪꓽ ꓖꓳ ꓡꓯ ꓪ ꓤ ꓕꓲ ꓣꓳ ꓬꓲ ꓝꓲ ꓡꓯ ꓐꓯ ꓟ ꓠꓲꓹ ꓟ ꓮ ꓟꓶ ꓣꓳ ꓦꓬꓼ ꓠꓬꓲ ꓗꓪ ꓫꓸ ꓟ ꓘꓴꓽ ꓗꓪ ꓞꓰꓻ ꓓꓵ ꓡꓰ ꓕꓯ ꓕꓱ ꓡꓱ ꓫꓵꓽ ꓠꓲꓹ ꓟ ꓧꓪꓸ ꓛꓲ ꓡ ꓟ ꓙꓳˍ ꓟ ꓙꓳˍ꓿ ꓙꓳˍ ꓢꓴ ꓔꓯ ꓠꓬ ꓣꓳ ꓖꓳ ꓔꓴ ꓠꓽ ꓔ꓾ ꓙꓳˍ ꓢꓴ ꓪꓴꓸ ꓡꓰ ꓙꓳˍ ꓕꓽ ꓠꓽ ꓠꓲ ꓥ ꓖꓶ ꓛ ꓣꓳ ꓐꓯ ꓕꓽ ꓠꓲ ꓮ ꓡꓲ ꓐꓰ ꓢꓲ ꓔꓯ ꓠꓲꓹ ꓞ ꓖꓳ ꓔꓴ ꓢꓲ ꓠꓲ ꓬꓲ ꓔꓯ ꓫꓸ ꓔꓳ ꓫꓸ ꓒꓯꓼ ꓟ ꓗꓪ ꓐꓰ ꓞꓳ ꓒꓵꓽˍ ꓟ ꓙꓶꓻ ꓗꓪ ꓬꓲꓼ ꓡ ꓝꓲ ꓠꓹ ꓟ ꓐꓱ ꓶ ꓓꓵꓽ ꓙꓽ ꓣꓳ ꓓꓵꓽ ꓙꓽ ꓙ ꓠꓽ ꓔ꓾ ꓚꓳ ꓡꓳ ꓡꓳ ꓢꓴ ꓓꓵꓽ ꓙꓽ ꓙ ꓠꓽ ꓔ꓾ ꓮ ꓐ ꓮ ꓟ ꓐꓴ ꓓꓵꓽ ꓙꓽ ꓙ ꓠꓽ ꓔ꓿ ꓒꓯꓹ ꓥ ꓜꓽ ꓠꓴ ꓮꓸ ꓫꓵ ꓧꓪ ꓡ ꓥ ꓕꓲ ꓗꓪ ꓠꓴ ꓮ ꓐ ꓟꓲ ꓓꓳꓽ ꓡꓰ ꓒꓰꓼ ꓬꓰ ꓖꓴ꓾ ꓮ ꓐ ꓒꓵꓽ ꓖꓶ ꓡꓰ ꓠꓴ ꓒꓯꓹ ꓤ ꓖꓴ꓿ ꓠꓴ ꓠꓽ ꓠꓲ ꓗꓷ ꓪꓴꓸ ꓫꓵ ꓔꓯ ꓟꓶ ꓢꓴ ꓕꓽ ꓮꓸ ꓟꓲ ꓖꓬ ꓠꓯ ꓮꓸ ꓫꓵ ꓧꓪ ꓡ ꓥ ꓦꓬ꓿ ꓕꓲ ꓧꓪ ꓪ ꓣꓳ ꓮ ꓐ ꓮ ꓟ ꓜꓲꓽ ꓢꓴ ꓖꓶ ꓕꓱ ꓡꓱ ꓗꓷ ꓡꓰ ꓥ ꓖ ꓔꓲ ꓩ ꓟ ꓡꓰ ꓢꓲ ꓣꓳ ꓫꓵ ꓚꓬꓴ ꓙ ꓟ ꓮꓽ ꓘꓶꓸ ꓟꓽ ꓙꓳ ꓡ ꓫꓵ꓿ ꓮ ꓐ ꓠꓲꓹ ꓟ ꓮ ꓡꓲ ꓫꓵ ꓥ ꓐꓯ ꓟ ꓔꓯ ꓔꓱꓹ ꓠꓬꓲ ꓡꓯ꓿ ꓪꓴꓸ ꓡꓰ ꓠꓲꓹ ꓬꓲ ꓠꓽ ꓠꓲ ꓪꓴꓸ ꓡꓰ ꓓꓵꓽ ꓙꓽ ꓢꓲ ꓮ ꓐ ꓔꓯ ꓪꓴꓸ ꓡꓰ ꓝꓴꓲ ꓣꓴ ꓢꓲ ꓡꓽ ꓬꓲ ꓓꓴ ꓥ ꓐꓯ ꓕꓯ ꓥꓪ ꓪꓴꓸ ꓡꓰ ꓢꓪꓽ ꓖꓶ ꓡꓯ ꓐꓰ ꓮ ꓐ ꓔꓯ ꓓꓰꓽ ꓓꓴ ꓥꓳ꓿ ꓕꓱ ꓡꓱ ꓖꓳ ꓑꓳ ꓥꓪ ꓔꓯ ꓠꓽ ꓠꓴ ꓤ ꓐꓯ ꓟꓽ ꓒꓵꓽꓳ꓿ ꓥꓪ ꓔꓯ ꓠꓬ ꓠꓴ ꓪꓽ ꓤ ꓕꓲ ꓣꓳ ꓡꓰ ꓐꓰ ꓚꓬꓹ ꓖꓶ ꓡꓯ ꓐꓯ ꓖꓶˍ ꓥꓳ ꓐꓰ ꓓꓵꓽ ꓙꓽˍ ꓡꓳ꓿ ꓓꓵꓽ ꓙꓽ ꓛꓲ ꓡꓳ ꓐꓯ ꓫꓵꓽ ꓟ ꓬꓰ ꓢꓲ ꓪꓴꓸ ꓡꓰ ꓐꓯ ꓢꓲ ꓠꓲ ꓕꓱ ꓟ ꓡꓳ ꓦꓲ ꓢꓲ ꓠꓲ ꓝꓴꓲ ꓚꓱꓹ ꓟ ꓡꓳ ꓦꓲ ꓢꓲ ꓠꓲ ꓕꓱ ꓡꓯ ꓬꓲ ꓦꓲ ꓗꓪ ꓮ ꓐ ꓦꓲ ꓗꓪ ꓡ ꓡ ꓪ꓿ ꓮ ꓐ ꓦꓲ ꓟ ꓗꓪ ꓡ ꓡ ꓕꓯ ꓬꓲ ꓒꓽ ꓟ ꓠꓽ ꓠꓲ ꓮ ꓡꓲ ꓕꓲ ꓠꓬꓲ ꓟ ꓢꓲ ꓬꓲ ꓡ ꓥ ꓢꓲ ꓮ ꓡꓲ ꓕꓲ ꓠꓬꓲ ꓟ ꓢꓲ ꓠꓲ ꓬꓲ ꓛꓬ ꓖꓴ ꓥꓳ ꓖꓴ ꓚꓱꓹ ꓗꓪ ꓐꓰ ꓐꓲ ꓮ ꓡꓲ ꓟ ꓚꓱꓹ ꓗꓪ ꓐꓰ ꓬꓲ ꓟꓬ ꓢꓲ ꓟ ꓒꓴ ꓡ ꓠꓲꓹ ꓟ ꓟ ꓒꓴ ꓡ ꓢꓲ ꓠꓲ ꓬꓲ ꓡ ꓥ ꓢꓲ ꓟꓯ ꓠꓲ ꓡꓳꓸ ꓠꓬꓲ ꓙꓳ꓿ ꓕꓱ ꓠꓬꓲ ꓥ ꓖꓳ ꓡꓱ ꓠꓬ ꓬꓲ ꓔꓴ ꓡ ꓢꓲ ꓬꓲ ꓐꓹ ꓐ ꓔꓯ ꓙꓰˍ ꓡꓳ꓿ ꓬꓲ ꓶꓼ ꓤ ꓗꓪ ꓔꓬ ꓕꓯ ꓡꓰ ꓬꓲ ꓐꓹ ꓐ ꓬꓲ ꓔꓯ ꓡꓳꓸ ꓟꓳꓻ ꓗꓷ ꓠꓬ ꓕꓱ ꓬꓲ ꓐꓹ ꓐ ꓠꓬ ꓡꓳꓸ ꓟꓳꓻ ꓶꓼ ꓤ ꓗꓪ ꓔꓬ ꓕꓯ ꓡꓰ ꓟꓳꓻ ꓐꓷ꓿ ꓮꓸ ꓫꓵ ꓡꓳꓸ ꓡꓰ ꓟꓽ ꓡꓳꓸ ꓓꓳ ꓡ ꓗꓴꓸ ꓠꓯ ꓥꓪ ꓤ ꓥ ꓐꓰ ꓬꓲ ꓮ ꓡꓲ ꓢꓲ ꓢꓷꓸ꓿ ꓞꓳ ꓤ ꓠꓽ ꓮꓸ ꓫꓵ ꓐꓯ ꓖꓴ ꓟꓽ ꓓ ꓬꓲ ꓒꓽ ꓟ ꓠꓽ ꓪꓴꓸ ꓗꓪ ꓛꓬ ꓗꓴ ꓟ ꓟꓴ ꓟꓶ ꓞꓹ ꓛꓬ ꓓꓴ ꓟ ꓬꓯꓼ ꓢ ꓕꓲ ꓟ ꓔꓶ ꓢꓲ ꓠꓲ ꓙ ꓖꓴ ꓬꓲ ꓘꓶꓽ ꓗꓪ ꓕꓱ ꓡꓰ ꓕꓲ ꓠꓬꓲ ꓕꓲ ꓠꓬꓲ ꓔꓱꓹ ꓠꓬꓲ ꓔꓬ ꓟ ꓬꓲ ꓟꓸ ꓟꓲ ꓓꓳ ꓕꓲ ꓗꓪ ꓥ ꓤ ꓟ ꓕꓽ ꓢꓯꓸ ꓬꓲꓼ ꓡ ꓥ ꓢꓲ ꓬꓲ ꓤ ꓒꓴ ꓟ ꓦꓲ ꓘꓴꓽ ꓗꓪ ꓕꓶꓻ ꓕꓶꓻ ꓠꓬꓲ ꓣꓳ ꓫꓵꓽ ꓠꓲ ꓳ ꓟ ꓔꓯ ꓠꓲꓹ ꓗꓪ ꓫꓵ ꓢꓲ ꓠꓲ ꓙꓽ ꓫꓸ ꓟꓽ ꓛꓲ꓿ ꓪꓴꓸ ꓡꓰ ꓖꓶ ꓒꓲꓼ ꓬꓲ ꓓꓴ ꓕꓲ ꓟ ꓟ ꓐꓱ ꓶ ꓓꓵꓽ ꓙ ꓪꓴꓽ ꓧꓶ ꓫꓵꓽ꓿ ꓠꓬꓲꓸ ꓟꓲ ꓮꓽ ꓐꓽ ꓮ ꓟ ꓙꓱꓽ ꓢꓴ ꓐꓴ ꓮꓽ ꓟꓯꓹ ꓙꓳ꓿ ꓣꓳ ꓤ ꓠꓱ ꓐꓴ ꓕꓱ ꓡꓱ ꓗꓷ ꓡꓰ ꓫꓵꓽ ꓮꓽ ꓟꓯꓹ ꓙꓳ꓿ ꓥꓪ ꓕꓱ ꓡꓱ ꓮ ꓡꓲ ꓐꓯ ꓬꓲ ꓘꓶꓽ ꓬꓲ ꓙꓲ ꓗꓪ ꓚꓳ ꓮ ꓔꓲ ꓤ ꓕꓱ ꓡꓱ ꓕꓱ ꓜꓯꓼ ꓬꓰ ꓓꓴ ꓟ ꓙꓳ ꓥꓳ꓿ ꓪꓴꓸ ꓡꓰ ꓥ ꓟꓲ ꓠꓴ ꓪꓽ ꓠꓲꓹ ꓟ ꓫꓸ ꓔ ꓓꓴ ꓟ ꓔꓯ ꓥꓪ ꓠꓴꓽ ꓟꓽ ꓔꓳꓹ ꓜꓳꓽ ꓢꓴ ꓐꓴ ꓠꓬ ꓲ ꓠꓬꓲ ꓡꓰ ꓟꓽ ꓘꓳ ꓗꓪ ꓛꓲ ꓠꓴ ꓪꓽ ꓠꓲꓹ ꓟ ꓫꓸ ꓔ ꓓꓴ ꓟ ꓡꓰ ꓙꓳ ꓓꓴ ꓟ ꓠꓴ ꓪꓽ ꓐꓱ ꓶ ꓫꓸ ꓪ ꓕꓱ ꓥꓳ ꓕꓱ ꓟ ꓟꓸ ꓟꓲ ꓕꓱ ꓟ ꓐꓱ ꓖꓶ ꓥꓳ꓿ ꓠꓴ ꓠꓲꓹ ꓟ ꓫꓸ ꓟ ꓠꓲꓹ ꓟ ꓕꓽ ꓙꓬ ꓐꓯ ꓠꓲꓹ ꓫꓵ ꓫꓵ꓿ ꓮ ꓡꓲ ꓗꓪ ꓔꓬ ꓥ ꓟꓲ ꓤ ꓠꓱ ꓐꓴ ꓔꓯ ꓡꓯꓼ ꓫꓵ ꓘꓶꓸ ꓖꓶ ꓥ ꓤꓳ ꓫꓸ ꓙꓵ ꓐꓳ ꓡꓰ ꓪꓯꓼ ꓠꓴ ꓗꓹ ꓛꓲ ꓐꓳ ꓡꓰ ꓪꓯꓼ ꓐꓯ ꓓꓴ ꓟ ꓡꓯꓼ ꓫꓵ ꓩꓴ ꓘꓴ ꓩꓴ ꓠꓯ ꓠꓴ ꓧꓪꓸ ꓛꓲ ꓡ ꓕꓲ ꓠꓬꓲ ꓟ ꓲ ꓡꓯ ꓥ꓿ ꓪꓴꓸ ꓡꓰ ꓖꓶ ꓠꓴ ꓢꓯꓼ ꓟꓬ ꓠꓴ ꓘꓶꓽ ꓛꓲ ꓫꓵꓻ ꓫꓵ ꓠꓯ ꓞꓲ ꓜꓽ ꓫꓵꓻ ꓫꓵ ꓕꓽ ꓬꓲ ꓥ꓿ ꓪꓴꓸ ꓡꓰ ꓗꓪ ꓛꓲ ꓟꓽ ꓑꓲ ꓬꓰ ꓢꓲ ꓕꓽ ꓮ ꓐꓽ ꓦꓲ ꓗꓪ ꓧꓶꓸ ꓔꓯ ꓬꓲ ꓡꓯ ꓢꓲ ꓠꓯ ꓥꓳ ꓡꓳꓸ ꓓꓴ ꓙꓳˍ ꓥ ꓠꓴ ꓐꓱ ꓶ꓿ ꓪꓴꓸ ꓡꓰ ꓟꓲ ꓠꓴ ꓮ ꓟꓶ ꓙ ꓫꓱꓽ ꓔꓬ ꓟ ꓕꓱ ꓟ ꓠꓬ ꓪꓴ-ꓢ ꓠꓲꓹ ꓡꓶꓽ ꓟꓽ ꓥ꓿ ꓮ ꓐꓽ ꓠꓲꓹ ꓡꓶꓽ ꓖꓶ ꓟꓽ ꓙꓳˍ꓿ ꓠꓴ ꓧꓪꓸ ꓛꓲ ꓡ ꓕꓲ ꓠꓬꓲ ꓟ ꓠꓬ ꓮ ꓐꓽ ꓮ ꓟ ꓠꓴ ꓔꓯ ꓘꓳ ꓣꓴˍ ꓥꓳ꓿ ꓐꓳ ꓡꓰꓳ ꓡꓳꓼ ꓡꓰꓳ ꓐꓯ ꓕꓯ ꓤ ꓣꓳ ꓒꓲꓼ ꓬꓰ ꓟ ꓐꓰ ꓕꓲ ꓡꓰ ꓡꓳꓼ ꓡꓰꓳ ꓐꓯ ꓕꓯ ꓬꓲ ꓡꓯꓼ ꓐꓯ ꓓꓴ ꓟ ꓬꓲ ꓒ ꓠꓲ ꓖꓶ ꓕꓲ ꓗꓪ ꓖꓼ ꓧꓪ ꓬꓰ ꓟ ꓖꓶ ꓟꓽ ꓙꓳˍ ꓓꓴ ꓟ ꓕꓲ ꓟ ꓐꓯ ꓥꓳ꓿ ꓥꓪ ꓓꓵꓽ ꓙ ꓠꓬ ꓬꓲ ꓤ ꓟ ꓮ ꓡꓲ ꓞꓳ ꓙꓳ ꓠꓬꓹ ꓓꓴ ꓟ ꓠꓬ ꓖꓪ ꓪꓽ ꓤ ꓕꓲ ꓜꓴ ꓟ ꓔꓯ ꓐꓯ ꓢꓴ ꓶꓽ ꓤ ꓟ ꓟꓵꓽ ꓔꓬ ꓟꓽ ꓖꓰ ꓗꓳꓸ ꓠꓯ ꓖꓪ ꓙꓲ-ꓢꓴ ꓡꓳ ꓒꓱ ꓕꓲ ꓟ ꓗꓪ ꓠꓬꓹ ꓗꓳꓸ ꓠꓯ ꓬꓲ ꓒ ꓟ ꓠꓽ ꓢꓷꓸ ꓠꓬꓹ ꓛꓲ ꓠꓴ ꓤ ꓟ ꓕꓱ ꓡꓱ ꓗꓷ ꓡꓰ ꓟ ꓠꓴ ꓤ ꓟ ꓪꓴꓸ ꓫꓵ ꓔꓳꓹ ꓜꓳꓽ ꓠꓬꓹ ꓥ ꓐꓯ ꓕꓯ ꓪꓽ ꓗꓳꓹ ꓢꓴ ꓙꓳˍ ꓐꓷˍ ꓥꓳ꓾ ꓐꓯ ꓟꓸ ꓖꓶ ꓢꓴ ꓙꓳˍ ꓐꓷˍ ꓥꓳ꓿ ꓣꓳ ꓫꓵꓽ ꓪꓴ ꓥ ꓟꓲ ꓮꓽ ꓐꓽ ꓮ ꓟ ꓔꓯ ꓐꓯ ꓟꓸ ꓖꓴ ꓢꓴ ꓙꓳˍ ꓥꓳ꓿ ꓖꓳ ꓡꓱ ꓟꓯꓼ ꓮ ꓡꓲ ꓬꓰ ꓮꓽ ꓢꓳ ꓐꓯ ꓥꓳ ꓡꓯ꓿ ꓘꓳꓽ ꓔꓯꓹ ꓡ ꓐꓯ ꓡꓰ ꓠꓲ ꓬꓲ ꓠꓲꓹ ꓡꓶꓽ ꓟꓽ ꓙꓳˍ ꓕꓽ ꓠꓽ ꓠꓲ ꓪꓴꓸ ꓡꓰ ꓔꓲ ꓬꓲ ꓐꓰꓽ ꓟ ꓗꓪ ꓡꓽ ꓬꓰ ꓓꓴ ꓥꓳ꓿ ꓬꓲ ꓚꓰ ꓠꓬ ꓓꓳ ꓬꓰ ꓡꓰ ꓠꓲ ꓚꓲ ꓛꓬ ꓠꓲꓹ ꓡꓶꓽ ꓗꓪ ꓐꓰ ꓓꓳ ꓬꓰ ꓠꓬ ꓬꓲ ꓡ ꓥ ꓟꓲ ꓚꓲ ꓛꓬ ꓠꓲꓹ ꓡꓶꓽ ꓕꓱ ꓟ ꓔꓯ ꓕꓽ ꓒꓲꓼ ꓬꓲ ꓝꓲ ꓐꓱ ꓫꓵꓽ ꓠꓴ ꓠꓲꓹ ꓡꓶꓽ ꓙꓳˍ ꓥ꓾ ꓠꓴ ꓓꓵꓽ ꓙꓽ ꓞꓷꓹ ꓟ ꓗꓪ ꓐꓰ ꓟꓲꓽ ꓒꓬꓱꓼ ꓡ ꓓ ꓥ꓿ ꓕꓲ ꓫꓵꓽ ꓬꓲ ꓪꓽ ꓗꓪ ꓞꓰꓻ ꓓꓵꓽ ꓡꓰ ꓢꓴ ꓐꓴ ꓔꓯ ꓕꓱ ꓡꓱ ꓢꓯꓼ ꓖꓶ ꓠꓲꓹ ꓫꓵˍ ꓥ꓿ ꓠꓲꓹ ꓟ ꓕꓽ ꓙꓬ꓿ ꓪꓴ-ꓢ ꓠꓴ ꓔꓯ ꓟꓽ ꓠꓲꓹ ꓜꓳ꓿ ꓢ-ꓓꓯ ꓠꓴ ꓔꓯ ꓫꓵꓻ ꓝꓲ ꓠꓲꓹ ꓫꓵˍ꓿ ꓪꓴ-ꓢ ꓠꓬ ꓠꓴ ꓔꓯ ꓥꓪ ꓔꓯ ꓠꓲꓹ ꓠꓵˍ ꓥ꓿ ꓝꓴꓲ ꓬꓲ ꓪꓽ ꓗꓪ ꓞꓰꓻ ꓓꓵꓽ ꓡꓰ ꓥ ꓟꓲ ꓬꓲꓼ ꓡ ꓠꓹ ꓟ ꓐꓱ ꓪꓴ-ꓢ ꓡꓰ ꓙ ꓖꓴ ꓝꓲꓸ ꓔ ꓡꓳ ꓟ ꓙꓳˍ ꓢꓲꓽ ꓥ꓿ ꓙ ꓖꓴ ꓬꓲ ꓚꓱꓹ ꓕꓱ ꓟ ꓟꓳꓼ ꓟꓽ ꓠꓯꓸ ꓬꓰ ꓟꓽ ꓒꓲꓼ ꓬꓰ ꓟꓽ ꓫꓵ ꓕ ꓑꓳꓸ ꓠꓴ ꓐꓱ ꓥꓳ ꓡꓳꓸ ꓓꓴ ꓙꓳˍ ꓥꓳ꓿ ꓖꓳ ꓡꓱ ꓥ ꓟꓲ ꓮ ꓡꓲ ꓟꓶ ꓗꓪ ꓛꓲ ꓛꓬ ꓖꓴ ꓥꓳꓽ ꓖꓳ ꓚꓱꓹ ꓗꓪ ꓠꓴ ꓫꓱꓽ ꓐꓯ ꓥꓪ ꓫꓱꓽ ꓐꓯ ꓐꓯ ꓟꓽ ꓕꓱ ꓟ ꓕꓲ ꓕꓲ ꓘꓶꓽ ꓟ ꓠꓴ ꓜꓶꓻ ꓐꓱ ꓶ ꓠꓬ ꓠꓴ ꓓꓵꓽ ꓙ꓾ ꓥꓪ ꓜꓶꓻ ꓐꓱ ꓶ ꓥꓪ ꓓꓵꓽ ꓙ ꓪ꓿ ꓣꓳ ꓤ ꓠꓱ ꓜꓶꓻ ꓐꓱ ꓶ ꓣꓳ ꓓꓵꓽ ꓙ ꓙ ꓠꓹ ꓟ ꓐꓱ ꓶ ꓬꓲ ꓚꓱꓹ ꓙꓳˍ꓿ ꓬꓲ ꓶꓼ ꓤ ꓔꓬ ꓕꓯ ꓡꓰ ꓒ ꓟ ꓟꓳꓻ ꓬꓰ ꓕꓽ ꓠꓬ ꓡꓰ ꓐꓯˍ꓿ ꓶꓼ ꓤ ꓗꓪ ꓔꓬ ꓢꓰꓽ ꓕꓯ ꓡꓰ ꓬꓲ ꓐꓹ ꓐ ꓔꓯ ꓡꓳꓸ ꓟꓳˍ ꓠꓬ꓾ ꓬꓲ ꓐꓹ ꓐ ꓬꓲ ꓔꓯ ꓡꓳꓸ ꓟꓳˍ ꓠꓬ ꓬꓲ ꓔꓯ ꓫꓱꓸ ꓤ ꓠꓬꓲ ꓔꓷꓹ ꓙꓰ ꓢꓲ ꓬꓲ ꓗꓷ ꓝꓲꓸ ꓗꓪ ꓢꓳ ꓔ ꓢꓲ ꓠꓬꓲ ꓐꓳ ꓖꓶˍ ꓡꓳ ꓕꓱ꓿ ꓬꓲ ꓒ ꓟ ꓠꓬ ꓪꓴꓸ ꓠꓬꓲ ꓗꓪ ꓛꓲ ꓬꓲ ꓡ ꓓꓴ ꓟ ꓔꓯ ꓩꓴ ꓠꓬꓲ ꓠꓬ ꓐꓷ꓿ ꓬꓲ ꓡꓳ ꓫꓵ ꓒ ꓟꓳ ꓡꓰ ꓕꓽ ꓠꓽ ꓕꓲ ꓙꓳˍ ꓥ ꓤ ꓠꓴ ꓡꓰ ꓥ꓾ ꓮ ꓐꓯ ꓥ ꓤ ꓠꓴ ꓐꓯ ꓞꓲ ꓟ ꓟꓽ ꓙꓬ ꓡꓰ꓾ ꓮ ꓐꓯ ꓐꓵ ꓞꓲ ꓠꓬ ꓡꓰ꓾ ꓮ ꓐꓯ ꓘꓰꓽ ꓐꓵ ꓥ ꓬꓰ ꓡꓰ ꓥ ꓕꓲ ꓟ ꓮ ꓫꓵ ꓥ ꓕꓲ ꓘꓰꓹ ꓟꓽ ꓠ ꓠꓬꓲ꓿ ꓬꓲ ꓒ ꓟ ꓢꓷꓸ ꓔ ꓥꓳ ꓟ ꓢꓯ꓾ ꓪꓴ-ꓢ ꓖꓶ ꓢꓷꓸ ꓔ ꓥꓳ ꓟ ꓢꓯ꓿ ꓠꓴ ꓠꓲꓹ ꓒꓴ ꓠꓲꓹ ꓙꓰˍ ꓟ ꓔꓯ ꓠꓽ ꓫꓬꓻ ꓡꓰ ꓝꓲ ꓠꓹ ꓟ ꓡꓰ ꓮ ꓐ ꓠꓽ ꓓꓵꓽ ꓙꓽˍ ꓥ꓿ ꓪꓴ-ꓢ ꓠꓽ ꓪꓴꓸ ꓟ ꓔꓯ ꓡꓰ ꓥꓳ ꓡꓳꓸ ꓠꓬꓹ ꓥ꓾ ꓙꓽ ꓖꓶ ꓙ ꓠꓬꓹ ꓥ꓿ ꓮ ꓕꓯ ꓬꓲ ꓤ ꓟ ꓬꓲ ꓐꓯ ꓠꓯ ꓔ ꓟ ꓙꓳˍ ꓢꓲ ꓥ꓿ ꓠꓲꓹ ꓟ ꓡꓶꓸˍ ꓟ ꓐꓯ ꓘꓶ ꓟꓽ ꓐꓯ ꓟꓽ ꓓ꓿ ꓙꓬ ꓖꓴˍ ꓟ ꓟꓽ ꓐꓯ ꓟꓽ ꓓ꓿ ꓣꓳ ꓥ ꓟꓲ ꓙꓬ ꓖꓴˍ ꓟ ꓠꓲꓹ ꓟ ꓕꓱ ꓟ ꓟꓳꓸ ꓖꓶˍ ꓟ ꓟꓽ ꓙꓳ ꓠꓬ ꓪꓴ-ꓢ ꓔꓯ ꓗꓪ ꓬꓲ ꓡ ꓠꓹ ꓟ ꓫꓸ ꓥ ꓐꓯꓳ ꓫꓵ꓿ ꓮꓸ ꓫꓵ ꓒꓵꓽ ꓶ ꓔꓯꓹ ꓡ ꓓꓴ ꓟꓽ ꓙꓳˍ꓿ ꓣꓳ ꓪꓴ-ꓢ ꓟꓲꓽ ꓙꓬ ꓗꓪ ꓔꓯꓹ ꓡ ꓠꓹ ꓟ ꓠꓬ ꓙ ꓣꓳˍ ꓟ ꓠꓲꓹ ꓟ ꓐꓰ ꓙꓬ ꓖꓴˍ ꓟ ꓐꓰ ꓠꓲꓹ ꓟ ꓡꓶꓸˍ ꓟ ꓐꓰ ꓝꓴꓲ ꓣꓷˍ ꓟ ꓠꓲꓹ ꓟ ꓕꓱ ꓟ ꓙꓳˍ꓿ ꓣꓳ ꓝꓴꓲ ꓣꓳ ꓣꓷˍ ꓠꓬ ꓬꓲ ꓣꓳ ꓔꓯ ꓖꓽ ꓖꓶ ꓠꓹ ꓟ ꓦ ꓡꓱ ꓐꓳˍ ꓥ ꓐꓰ ꓕꓲ ꓣꓳ ꓦ ꓕꓳ ꓕꓲ ꓕꓱ ꓗꓴ ꓝꓲ ꓗꓪ ꓐꓯˍ꓿ ꓬꓲ ꓤ ꓠꓬ ꓡꓰ ꓐꓯ ꓖꓶ꓾ ꓬꓲ ꓒ ꓠꓬ ꓕꓱ ꓡꓰ ꓢꓴ ꓠꓬ ꓖꓶ꓾ ꓬꓲ ꓤ ꓠꓽ ꓪꓴꓸ ꓓꓵ ꓡꓰ ꓥ ꓟꓽ ꓑꓶꓸ꓿ ꓮ ꓡꓲ ꓐꓯ꓾ ꓐꓹ ꓐꓽꓳ꓾ ꓥꓪ ꓠꓬ ꓪꓴ-ꓢ ꓔꓯ ꓟꓲ ꓛꓬ ꓡꓰꓳ꓾ ꓠꓴ ꓔꓯ ꓟꓲ ꓛꓬ ꓡꓰꓳ꓿ ꓕꓱ ꓡꓱ ꓖꓳ ꓑꓳ ꓥꓪ ꓔꓯ ꓠꓽ ꓠꓴ ꓤ ꓐꓯ ꓟꓽ ꓒꓵꓽ ꓐꓯˍ ꓡꓳ꓿ ꓬꓲ ꓐꓹ ꓐ ꓠꓽ ꓚꓳ ꓑꓸ ꓐꓴ ꓔꓯ ꓡꓰ ꓐꓯ꓾ ꓮꓽ ꓟꓲ ꓫꓵ ꓟꓲ ꓗꓪ ꓐꓯ ꓞꓲ ꓐꓲ ꓟ ꓔꓯ ꓡꓯ ꓠꓬ ꓐꓯ ꓟꓽ ꓐꓯˍ ꓟ꓿ ꓗꓳꓸ ꓓꓵ ꓞꓲꓽ ꓠꓹ ꓟ ꓮꓸ ꓙꓰ ꓟ ꓔꓯ ꓡꓯ ꓐꓯˍ꓾ ꓳꓸ ꓟ ꓖꓶ ꓟꓽ ꓐꓯ ꓢꓲ꓿ ꓮꓸ ꓫꓵ ꓑꓶꓸ ꓓꓴ ꓟꓽ ꓐꓯ ꓥ ꓢꓲ꓿ ꓬꓲ ꓐꓬꓱꓽ ꓥ ꓥ ꓠꓬ ꓠꓽ ꓘꓵꓽ ꓡꓰ ꓕꓱ ꓡꓱ ꓬꓲ ꓫꓸ ꓟ ꓟꓽ ꓓꓽꓳ꓿ ꓬꓲ ꓒ ꓟ ꓠꓬ ꓖꓳ ꓡꓱ ꓥ ꓟꓲ ꓬꓲ ꓖꓳ ꓡꓱ ꓟꓽ ꓐꓯ꓿ ꓮꓸ ꓫꓵ ꓢꓲ ꓔꓯ ꓡꓯ ꓐꓯˍ ꓬꓲ ꓔꓯ ꓐꓵ ꓞꓶꓽ ꓐꓽ ꓢ ꓟ ꓔꓯ ꓡꓯ ꓙꓳ꓿ ꓐꓵ ꓞꓶꓽ ꓐꓽ ꓢ ꓟ ꓠꓬ ꓠꓲꓸ ꓐꓯ ꓟꓸ ꓟꓲ ꓝꓲꓸ ꓗꓪ ꓣꓳ ꓔꓱꓹ ꓠꓬꓲ ꓕꓯ ꓠꓬ ꓬꓰ-ꓢꓴ ꓙꓲ-ꓢꓴ ꓔꓯ ꓠꓬ ꓐꓵ ꓞꓶꓽ ꓕꓲ ꓘꓳꓹ ꓡꓰ ꓐꓰ ꓖꓪꓽ ꓔ ꓐꓯˍ ꓡꓯ꓿ ꓬꓰ-ꓢꓴ ꓬꓲ ꓙꓵꓻ ꓫꓬꓻ ꓟ ꓠꓬ ꓠꓴ ꓟꓽ ꓙꓵꓻ ꓫꓬꓻ ꓟ ꓕꓱ ꓟ ꓔꓯ ꓮꓽ ꓙꓵ ꓞꓲ ꓩꓴ ꓢꓲ ꓑꓲꓸ ꓠꓹ ꓟ ꓐꓱ꓾ ꓫꓬꓻ ꓡꓰ ꓝꓲ ꓠꓹ ꓟ ꓐꓱ꓾ ꓮ ꓡꓲ ꓟ ꓠꓲ ꓡꓳꓸ ꓥ ꓟꓲ꓾ ꓮ ꓐ ꓠꓲ ꓡꓳꓸ ꓥ ꓟꓲ꓾ ꓪꓴ-ꓢ ꓠꓲ ꓠꓴ ꓔꓯ ꓡꓳꓸ ꓟꓳꓻ ꓥ ꓟꓲ ꓮꓸ ꓫꓵ ꓔꓯ ꓟꓳꓻ ꓐꓯ ꓕꓽ꓿ ꓐꓵ ꓞꓶꓽ ꓐꓽ ꓢ ꓟ ꓠꓬ ꓬꓰ-ꓢꓴ ꓬꓲ ꓙꓵꓻ ꓫꓬꓻ ꓟ ꓠꓬ ꓠꓴ ꓔꓯ ꓠꓴ ꓝꓴꓲ ꓮꓽ ꓙꓵ ꓔꓯ ꓑꓲꓸ ꓗꓷ ꓠꓹ ꓟ ꓐꓱ ꓖꓳ ꓟ ꓔꓯ ꓔꓯꓺꓳ ꓫꓵ꓿ ꓟꓸ ꓟꓲ ꓮꓽ ꓟꓬ ꓝꓲꓸ ꓙꓳˍ ꓕꓲ ꓑ ꓵ ꓖꓴ ꓟꓽ ꓓ꓿ ꓐꓱ ꓞꓶꓽ ꓐꓽ ꓢ ꓟ ꓮꓸ ꓓꓲꓽ ꓙꓲˍ ꓟ ꓐꓯˍ ꓟ ꓕꓱ ꓮꓸ ꓓꓲꓽ ꓙꓲˍ ꓟ ꓕꓱ ꓟ ꓓꓯꓽ ꓢꓲ ꓟꓽ ꓮꓸ ꓓꓲꓽ ꓟ ꓓꓯꓽ ꓢꓲ ꓟꓽ ꓙꓳ ꓫꓵꓽ꓿ ꓜꓳꓽ ꓓꓰˍ ꓟ ꓐꓲ ꓜꓲꓼˍ ꓟ ꓐꓬꓱꓼ ꓡꓱꓼ ꓡꓱˍ ꓟ ꓐꓱ ꓞꓶꓽ ꓟ ꓔꓯꓹ ꓡꓯ ꓐꓱ ꓫꓵꓽ꓿ ꓐꓱ ꓞꓶꓽ ꓐꓽ ꓢ ꓥ ꓬꓲ ꓠꓴ ꓮ ꓟꓲ ꓟꓲ ꓔꓯꓹ ꓡ ꓢꓲ ꓬꓲ ꓔꓯ ꓖꓶ ꓖꓪꓽ ꓡꓯ꓿ ꓬꓲ ꓡꓯꓼ ꓠꓬꓲ ꓗꓪ ꓡꓯꓼ ꓠꓬꓲ ꓗꓷ ꓓꓱꓼ ꓖꓶ꓾ ꓬꓲ ꓛꓲ ꓒꓯꓹ ꓗꓪ ꓛꓲ ꓠꓲ ꓠꓲ ꓖꓶ꓿ ꓝꓮꓲ ꓬꓽ ꓔ ꓟ ꓮꓸ ꓠꓬꓲꓽ ꓤ ꓢꓲ ꓔꓯꓹ ꓡ ꓢꓲ ꓢꓰꓼ ꓡꓯ꓿ ꓖꓳ ꓡꓱ ꓢꓲ ꓣꓳ ꓠꓬ ꓜꓽ ꓠꓬꓲ ꓠꓲꓹ ꓒꓴ ꓠꓬꓲ ꓬꓰ ꓡꓯ꓿ ꓮ ꓡꓲꓳ ꓐꓯ ꓠꓬ ꓥꓪ ꓤ ꓕꓱ ꓟ ꓠꓽ ꓫꓵꓻ ꓢꓲ ꓢꓰꓼ ꓡ ꓟ ꓥꓳ꓿ ꓒꓲꓼ ꓡꓰ ꓢꓲ ꓧꓪ ꓟꓶˍ ꓟ ꓥꓳ ꓐꓯ꓿ ꓤ ꓠꓱ ꓕꓲ ꓣꓳ ꓬꓲꓼ ꓡ ꓕꓯ ꓠꓬ ꓮꓽ ꓐꓽ ꓮ ꓟ ꓠꓬ ꓦꓵꓻ ꓪꓴꓽ ꓡ ꓓꓴ ꓟ ꓔꓯ ꓖꓶ ꓓꓵꓽ ꓙꓽ ꓓꓴ ꓣꓳ ꓕꓲ ꓜꓶꓻ ꓗꓪ ꓠꓽ ꓙꓳˍ ꓥꓳ꓿ ꓪꓴ-ꓢ ꓟꓲꓽ ꓙꓬ ꓗꓪ ꓠꓽ ꓥꓪ ꓤ ꓔꓲ ꓬꓰ-ꓢꓴ ꓫꓵꓻ ꓟ ꓕꓲ ꓟ ꓐꓱ ꓫꓵꓻ ꓙ ꓥ ꓡꓰ꓿ ꓬꓲꓼ ꓡꓺꓳ ꓐꓯ ꓕꓽ ꓠꓽ ꓮꓽ ꓡ ꓡꓰ ꓟꓽ ꓬꓲꓼ ꓡꓺꓳ꓿ ꓫꓵꓻ ꓟ ꓗꓪ ꓐꓰ ꓢꓯꓸ ꓬꓲꓼ ꓡ ꓟ ꓡꓰ ꓐꓰ ꓒꓲꓼ ꓡꓰ ꓢꓲ ꓧꓪ ꓟꓶ ꓟ ꓐꓰ ꓕꓲ ꓡꓰ ꓗꓷ ꓡꓰꓳ꓿ ꓪꓴꓸ ꓠꓬꓲ ꓛꓲ ꓪꓴ-ꓢ ꓠꓬ ꓠꓴ ꓔꓯ ꓠꓲꓹ ꓐꓯˍ ꓥ ꓐꓯ ꓠꓲꓹ ꓫꓵ ꓫꓵ꓿ ꓠꓴ ꓤ ꓟ ꓠꓬ ꓬꓲꓼ ꓒꓲꓸ ꓛꓲ ꓒ ꓒꓬꓱꓼ ꓬꓰ ꓪꓯ꓿ ꓒꓲꓸ ꓬꓰ ꓤ ꓢꓴ ꓗꓸ ꓢꓴ ꓒꓬꓱꓼ ꓬꓰ ꓪꓯ꓿ ꓠꓻ ꓐꓽ ꓡꓲ ꓗꓸ ꓢꓴ ꓒꓬꓱꓼ ꓬꓰ ꓪꓯ꓿ ꓮꓽ ꓐꓽ ꓮ ꓟ ꓪꓴꓽ ꓠꓲꓹ ꓟ ꓕꓽ ꓙꓬ ꓪꓽ ꓘꓴ ꓙ ꓬꓲ ꓐꓱ ꓶ꓿ ꓕꓲ ꓠꓬꓲ ꓠꓬ ꓬꓲ ꓠꓬ ꓢꓲꓽ ꓒꓴ ꓡ ꓥꓳ꓿ ꓕꓲ ꓠꓬꓲ ꓠꓬ ꓬꓲ ꓙꓬ ꓖꓳꓼ ꓡ ꓥꓳ꓿ ꓕꓲ ꓠꓬꓲ ꓠꓬ ꓬꓲ ꓬꓲꓼ ꓡ ꓥꓳ꓿ ꓬꓲꓼ ꓡ ꓕꓯ ꓮ ꓡꓲ ꓐꓰ ꓢꓲ ꓬꓲ ꓔꓯ ꓬꓲꓼ ꓡ ꓚꓱꓹ ꓗꓪ ꓐꓰ ꓚꓬꓴ ꓠꓹ ꓟ ꓠꓬ ꓣꓳ ꓮ ꓡꓲ ꓠꓹ ꓔ꓿ ꓐꓹ ꓐ ꓪꓴ-ꓢ ꓦꓲ ꓗꓪ ꓐꓯ ꓠꓬ ꓬꓲ ꓔꓯ ꓐꓯ ꓞꓶꓽ ꓖꓪꓽ ꓖꓶ ꓠꓹ ꓔ꓿ ꓬꓲ ꓔꓯ ꓧꓶꓸ ꓕꓯ ꓔꓬ ꓟ ꓡꓰ ꓐꓰ ꓬꓲ ꓔꓯ ꓛꓵꓽ ꓔꓴ ꓖꓶ ꓠꓹ ꓔ꓿ ꓬꓲ ꓔꓯ ꓞꓳ ꓒꓵꓽˍ ꓟ ꓟꓽ ꓒꓲꓼ ꓬꓰ ꓢꓲ ꓟꓽ ꓖꓴ ꓬꓰ ꓢꓲ ꓥꓪ ꓤ ꓠꓴ ꓔꓯ ꓠꓬ ꓥꓪ ꓤ ꓟꓲ ꓓꓳꓽ ꓙꓳˍ ꓟ ꓤ ꓕꓱ ꓡꓰ ꓢꓪꓽ ꓖꓶ ꓓꓴ ꓥ ꓐꓯˍ ꓟ ꓗꓪ ꓛꓲ ꓕꓱ ꓡꓰ ꓓꓵꓽ ꓙꓽ ꓠꓹ ꓔ ꓐꓯꓳ ꓫꓵ꓿ ꓞꓳ ꓤ ꓠꓬ ꓟꓲ ꓓꓳꓽ ꓟꓽ ꓙꓳ ꓣꓳ ꓐꓯ ꓕꓽ ꓟꓲ ꓓꓳꓽ ꓒꓲꓼ ꓣꓳ ꓐꓯ ꓕꓽ ꓠꓽ ꓠꓲ ꓬꓲ ꓕꓲ ꓤꓶ ꓠꓬ ꓕꓱ ꓡꓱ ꓙ ꓖꓴ ꓫꓱꓽ ꓠꓽ ꓔꓳ ꓫꓵꓽ꓿ ꓖꓳ ꓛꓳꓽ ꓡꓰ ꓛꓳꓽ ꓟꓽ ꓑꓶꓸ꓾ ꓠꓬꓲ ꓛꓳꓽ ꓡꓰ ꓛꓳꓽ ꓟꓽ ꓑꓶꓸ꓾ ꓟꓲ ꓛꓬ ꓡꓰ ꓛꓳꓽ ꓠꓬꓲ ꓫꓵꓽ꓿ ꓪꓴꓸ ꓕꓲ ꓣꓳ ꓟ ꓠꓬ ꓟꓲ ꓠꓯ ꓗꓪ ꓥꓳ ꓡꓳꓸ ꓓꓴ ꓮꓽ ꓘꓶꓸ ꓟꓽ ꓙꓳ ꓢꓴ ꓙ ꓫꓱꓽ ꓙꓱ ꓥꓳ꓿ ꓮꓽ ꓐꓽ ꓦꓲ ꓗꓪ ꓬꓲꓼ ꓡꓺꓳ꓿ ꓪꓴꓸ ꓡꓰ ꓟꓲ ꓮꓸ ꓘꓶꓽ ꓓꓳ ꓡꓰ ꓠꓲ ꓮ ꓡꓲ ꓟ ꓠꓲ ꓟꓳꓻ ꓡ ꓥ ꓢꓲ ꓐꓯ ꓠꓲ ꓖꓼ ꓛꓳꓽ ꓠꓬꓲ ꓢꓲ ꓮ ꓡꓲ ꓟ ꓡꓰ ꓟꓽ ꓠꓬꓲ ꓐꓯ ꓕꓽ ꓔꓷꓹ ꓓꓳ ꓬꓲ ꓢꓲ ꓠꓲ ꓮꓸ ꓙꓬ ꓞꓲꓽ ꓬꓲ ꓮꓸ ꓙꓬ ꓓꓽ ꓬꓲ ꓢꓴ ꓕꓽ ꓟꓳꓻ ꓝꓲ ꓥꓪ ꓠꓽ ꓫꓸ ꓔꓳ ꓫꓸ ꓒꓯꓼ ꓟ ꓤ ꓥ꓿ ꓣꓳ ꓚꓲ ꓛꓬ ꓕꓱ ꓡꓱ ꓓꓵꓽ ꓙꓽ ꓕꓯ ꓮꓽ ꓐꓽ ꓮ ꓟ ꓠꓲ ꓥ ꓟꓲ ꓟꓽ ꓛꓵꓽ ꓔꓴ ꓖꓶ ꓥꓳ ꓐꓯ ꓠꓽ ꓠꓲ ꓤ ꓠꓱ ꓕꓱ ꓟ ꓡꓰ ꓢꓲ ꓠꓲ ꓢꓯꓸ ꓔꓴ ꓬꓲꓼ ꓡ ꓓꓴ ꓥ ꓐꓯꓳ ꓫꓵ꓿ ꓤ ꓣꓳ ꓒꓲꓼ ꓬꓰ ꓟ ꓔꓯ ꓥꓳꓽ ꓗꓪ ꓡꓰ ꓐꓯ ꓬꓲ ꓔꓯ ꓡꓯꓼ ꓠꓬꓲ ꓗꓷ ꓖꓶ ꓐꓯ ꓥ꓿ ꓡꓯꓼ ꓠꓬꓲ ꓗꓷ ꓟ ꓪꓽ ꓬꓲ ꓡ ꓢꓲ ꓠꓲ ꓮꓽ ꓟꓲ ꓫꓵ ꓟꓬ ꓡꓰ ꓬꓲ ꓡ ꓥ ꓢꓷ꓿ ꓓꓵꓽ ꓙ ꓓꓴ ꓙꓳ꓿ ꓪꓴꓸ ꓡꓰ ꓟꓲ ꓬꓲ ꓤ ꓪꓴꓸ ꓡꓰ ꓬꓲ ꓡ ꓠ ꓔ ꓐꓯ ꓕꓽ ꓠꓯ ꓠꓲ ꓪꓴꓸ ꓡꓰ ꓣꓳ ꓫꓵꓽ ꓚꓱꓹ ꓗꓪ ꓠꓬ ꓥꓪ ꓟꓽ ꓫꓱꓽ ꓪ ꓐꓯˍ ꓟ ꓗꓪ ꓬꓲꓼ ꓡ ꓟ ꓠꓲꓹ ꓟ ꓙ ꓣꓳꓽˍ ꓟ ꓐꓰ ꓝꓴꓲ ꓣꓴˍ ꓟ ꓐꓰ ꓜꓽ ꓐꓳ ꓡꓰ ꓪ꓾ ꓝꓴꓲ ꓚꓱꓹ ꓠꓬ ꓥꓪ ꓠꓲꓹ ꓘꓪ ꓫꓵ ꓐꓳ ꓡꓰ ꓪ꓿ ꓮꓽ ꓐꓽꓳ ꓮ ꓟꓶ ꓠꓽ ꓠꓲ ꓥ ꓠꓽ ꓠꓲ ꓥꓳ ꓡꓳꓸ ꓓꓴ ꓠꓯꓸ ꓐꓯ ꓟꓽ ꓙꓳ ꓠꓴ ꓚꓳ ꓑꓸ ꓬꓰ ꓠꓹ ꓟ ꓡꓰ ꓜꓰ ꓪ꓾ ꓪꓴ-ꓢ ꓚꓳ ꓑꓸ ꓬꓰ ꓡꓯꓼ ꓐꓯꓳ ꓫꓵ꓿ ꓪꓴꓸ ꓡꓰ ꓖꓶ ꓪꓴ-ꓢ ꓠꓬ ꓠꓲ ꓚꓳ ꓑꓸ ꓡꓰ ꓖꓶ ꓟꓽ ꓞꓲ ꓣꓳ ꓔꓯ ꓠꓬ ꓡꓯꓼ ꓠꓬꓲ ꓗꓷ ꓖꓶˍ ꓐꓯꓳ ꓫꓵ꓿ ꓮꓽ ꓐꓽ ꓬꓲ ꓤ ꓥ ꓓꓴ ꓟ ꓕꓱ ꓟ ꓡꓯꓼ ꓠꓬꓲ ꓗꓷ ꓕꓱ ꓟ ꓘꓶꓸ ꓒꓵꓽ ꓟ ꓢꓷꓸ ꓡꓰ ꓓꓴ ꓕꓲ ꓟ ꓥ꓿ ꓛꓲ ꓠꓲ ꓡꓰ ꓫꓵꓽ ꓥ ꓐꓯ ꓕꓽ ꓠꓲ ꓟꓽ ꓫꓬ ꓟ ꓗꓪ ꓫꓱꓽ ꓟ ꓮ ꓟꓶ ꓕꓱ ꓡꓱ ꓗꓳ ꓑꓳ ꓠꓬ ꓟꓽ ꓫꓬ ꓟ ꓗꓪ ꓟꓽ ꓫꓱꓽ꓾ ꓙꓲ ꓫꓬ ꓟ ꓗꓪ ꓫꓱꓽ ꓠꓹ ꓟ ꓛꓲ ꓠꓲ ꓕꓱ ꓟ ꓠꓲ ꓖꓶ꓿ ꓮ ꓡꓲ ꓗꓪ ꓖꓰ ꓖꓶ ꓖꓰ ꓓꓻ ꓣꓳ ꓕꓲ ꓧꓪ ꓟ ꓠꓽ ꓠꓲ ꓠꓴ ꓖꓰ ꓥ ꓟꓲ ꓮꓽ ꓐꓽ ꓟꓲ ꓓꓳꓽ ꓟꓯꓻ ꓢꓲ ꓠꓴ ꓖꓰ ꓡꓯ꓿ ꓮꓽ ꓐꓽ ꓐꓯ ꓞꓲꓼ ꓖꓪꓽ ꓓꓴ ꓟ ꓮꓽ ꓐꓽ ꓟꓲ ꓓꓳꓽ ꓟꓳꓸ ꓖꓶ ꓡꓯ꓿ ꓮꓽ ꓐꓽ ꓙꓵꓽ ꓪ ꓠꓬ ꓡꓯꓼ ꓠꓬꓲ ꓗꓷ ꓟ ꓞꓳ ꓔꓯ ꓟꓳꓸ ꓖꓶ ꓡꓯ꓿ ꓥꓪ ꓤꓳ꓾ ꓠꓴ ꓔꓯ ꓠꓬ ꓧꓶꓸ ꓕꓯ ꓟ ꓙꓲ ꓗꓪ ꓠꓴ ꓚꓵ ꓚꓵ ꓠꓲꓹ ꓟ ꓡꓶꓸ ꓟꓯ ꓧꓶꓸ ꓕꓯ ꓙꓲ ꓟ ꓗꓪ ꓠꓴ ꓔꓯ ꓬꓲꓼ ꓡ ꓢꓲ ꓡꓰ ꓛꓵꓽ ꓔꓴ ꓖꓶ ꓓꓴ ꓥ ꓐꓯˍ ꓟ ꓬꓲ ꓟꓸ ꓟꓲ ꓕꓲ ꓗꓪ ꓓꓴˍ꓿ ꓪꓴꓸ ꓡꓰ ꓐꓯ ꓕꓯ ꓠꓬ ꓬꓲ ꓤ ꓕꓱ ꓟ ꓠꓽ ꓠꓲ ꓕꓲ ꓙꓳˍ ꓬꓲ ꓐꓶꓽ ꓫꓸ ꓪ ꓕꓲ ꓘꓶꓽ ꓡꓰ ꓕꓱ ꓓꓴ ꓟꓽ ꓙꓳˍ ꓕꓲ ꓗꓪ ꓟꓸ ꓟꓲ ꓝꓲ ꓕꓱ ꓟ ꓗꓪ ꓐꓯ ꓕꓯ ꓪꓴꓸ ꓗꓪ ꓙꓳ ꓟꓸ ꓟꓲ ꓟ ꓔꓯ ꓗꓪ ꓣꓳ ꓠꓬꓲꓸ ꓟꓲ ꓠꓽ ꓠꓲ ꓪꓴꓸ ꓟ ꓗꓪ ꓠꓽ ꓦ ꓢ ꓠꓲ ꓖꓳ ꓡꓱ ꓥ ꓟꓲ ꓬꓲ ꓤ ꓤ ꓪꓴꓽ ꓔꓯ ꓟꓳꓸ ꓐꓯ ꓥꓳ ꓐꓯ ꓠꓽ ꓠꓲ ꓬꓲ ꓬꓲꓼ ꓟ ꓠꓯ ꓮ ꓔꓲ ꓠꓲꓹ ꓗꓪ ꓟꓽ ꓫꓵ ꓫꓵ ꓒꓯꓹ ꓥ ꓠꓬꓲ ꓤ ꓕꓱ ꓟ ꓕꓲ ꓘꓶꓸ ꓛꓲ ꓐꓯ ꓢꓲ ꓠꓲ ꓥ ꓔꓯ ꓡꓰ ꓮꓸ ꓠꓬꓲ ꓕꓲ ꓟ ꓡꓰ ꓟꓽ ꓢꓰꓼ ꓡ ꓠꓬꓲ ꓮꓽ ꓐꓽ ꓕꓱ ꓟ ꓬꓲ ꓢꓲ ꓠꓲꓹ ꓟ ꓩ ꓟ ꓓꓳ ꓡꓳ ꓫꓵ ꓮꓲ ꓒ ꓟ ꓠꓯ ꓡꓰ ꓐꓯ ꓖꓪ ꓥ ꓤꓳ꓿ ꓠꓴ ꓠꓬꓲ ꓤ ꓕꓲ ꓣꓳ ꓟ ꓠꓽ ꓫꓵꓻ ꓢꓯꓼ ꓡꓳ ꓫꓵꓽ ꓥꓳ꓿ ꓒꓲꓼ ꓬꓲ ꓢꓴ ꓧꓪ ꓟꓶ ꓟ ꓥꓳ꓿ ꓠꓴ ꓕꓲ ꓗꓷ ꓠꓲꓹ ꓟ ꓕꓽ ꓫꓸ ꓟ ꓕꓱ ꓮꓽ ꓐꓽ ꓙꓳˍ ꓓꓴ ꓟ ꓮꓽ ꓙꓵ ꓠꓬ ꓠꓴ ꓔꓯ ꓥꓳ ꓡꓰ ꓐꓯꓳ ꓫꓵꓽ꓿ ꓠꓴ ꓠꓬꓲ ꓤ ꓟ ꓠꓬ ꓬꓲ ꓒꓵꓽ ꓶ ꓟ ꓬꓲ ꓤ ꓖꓴ ꓡꓰ ꓪ꓿ ꓪꓴꓸ ꓡꓰ ꓥ ꓟꓲ ꓬꓲ ꓐꓱ ꓶ ꓬꓲ ꓣꓳ ꓕꓲ ꓟ ꓠꓬ ꓙꓳˍ ꓢꓲ ꓥ꓿ ꓞꓳ ꓒꓵꓽˍ ꓟ ꓐꓰ ꓟꓲ ꓓꓳꓽˍ ꓐꓰ ꓮꓽ ꓐꓽ ꓦꓲ ꓗꓪ ꓠꓬꓲˍ ꓠꓹ ꓟ ꓐꓱ ꓬꓲ ꓐꓱ ꓠꓬ ꓙꓳˍ ꓥ ꓐꓯ ꓓꓴ ꓟ ꓣꓳ ꓙꓲ-ꓢꓴ ꓢꓲ ꓤ ꓐꓱ ꓠꓬ ꓟꓲ ꓠꓯ ꓞꓳ ꓤ ꓕꓲ ꓡꓰ ꓟꓽ ꓥ꓿ ꓣꓳ-ꓟ ꓕꓳ 8 ꓕꓱ 17 ꓝꓲ ꓗꓪ ꓕꓲ ꓡꓰ ꓐꓯ꓾ ꓣꓳ ꓠꓬ ꓪꓴ-ꓢ ꓤ ꓠꓱ ꓥꓳ ꓐꓰ ꓢꓲꓽ ꓫꓬ ꓟ ꓦ ꓠꓬ ꓣꓳ ꓦ ꓐꓰ ꓕꓲ ꓛꓳ ꓢꓷꓸ ꓙ ꓟꓳ ꓙ ꓡꓳ꓿ ꓣꓳ ꓔꓯ ꓫꓬꓹ ꓦꓱ ꓔ ꓥꓳ ꓐꓯ ꓕꓽ ꓠꓲ ꓫꓬꓹ ꓦꓱ ꓔ ꓢꓴ ꓖꓶ ꓕꓲ ꓧꓪ ꓪ ꓠꓽ ꓮꓽ ꓐꓽ ꓦꓲ ꓗꓪ ꓐꓰ ꓶꓻ ꓣꓳ ꓫꓵꓽ ꓙꓳˍ ꓟ ꓖꓳ ꓡꓯ ꓟꓲ ꓬꓲ ꓡ ꓥꓳ ꓐꓯ ꓠꓽ ꓠꓲ ꓬꓲ ꓚꓲ ꓚꓬ ꓠꓲꓹ ꓡꓶꓽ ꓗꓪ ꓐꓰ ꓡ ꓥꓳ ꓐꓯ ꓠꓽ ꓠꓲ ꓪꓴ-ꓢ ꓠꓲ ꓬꓲ ꓔꓯ ꓝꓮꓲ ꓕꓲ ꓧꓪ ꓫꓬꓹ ꓔꓳꓹ ꓖꓶˍ ꓪꓴꓸ ꓡꓰ ꓟꓲ ꓟꓽ ꓫꓬꓹ ꓦꓱ ꓔ ꓟ ꓖꓶ ꓙꓳˍ꓿ ꓪꓴ-ꓢ ꓤ ꓠꓱ ꓥ ꓐꓯ ꓢꓲ ꓠꓲ ꓫꓬꓹ ꓠꓽ ꓟꓽ ꓫꓬꓹ ꓦꓱ ꓔ ꓢꓲ ꓢꓲꓽ ꓫꓬ ꓟ ꓬꓲ ꓠꓯꓸꓼ ꓗꓪ ꓟꓽ ꓓꓯꓹ ꓢꓲ꓿ ꓮꓸ ꓫꓵ ꓑꓶꓸ ꓓꓴ ꓥꓪ ꓠꓬ ꓬꓰ-ꓢꓴ ꓙꓲ-ꓢꓴ ꓔꓯ ꓥꓪ ꓚꓬꓴ ꓢꓲ ꓒꓽ ꓬꓰ ꓠꓹ ꓟ ꓥꓪ ꓢꓲ ꓔ ꓥꓪ ꓐꓯ ꓓꓴ ꓟ ꓟꓽ ꓐꓯ ꓞꓷꓹ ꓔ ꓢꓲ꓿ ꓮꓽ ꓐꓽ ꓦ ꓡꓱˍ ꓠꓲ ꓦ ꓡꓱˍ ꓥ꓾ ꓮ ꓟ ꓦ ꓡꓱˍ ꓠꓲ ꓥꓪ ꓖꓶ ꓪꓽ ꓘꓴ ꓦꓲ ꓗꓪ ꓖꓬ ꓥ꓿ ꓪꓴꓸ ꓕꓲ ꓙꓳ ꓟ ꓗꓪ ꓠꓴ ꓠꓬꓹ ꓥꓳ ꓐꓯ ꓠꓽ ꓠꓲ ꓠꓴ ꓛꓲ ꓕꓳ ꓕꓲ ꓕꓳ ꓟ ꓛꓸ ꓢꓲꓽ ꓥ꓿ ꓮꓽ ꓐꓽ ꓦꓲ ꓗꓪ ꓠꓬꓹ ꓥ ꓟꓲ ꓮꓽ ꓐꓽ ꓡꓯꓼ ꓪ ꓟꓶ ꓢꓴ ꓟꓴꓽ ꓗꓪ ꓦꓲ ꓗꓪ ꓟꓶ ꓢꓴ ꓫꓬꓹ ꓦꓱ ꓔ ꓟ ꓕꓲ ꓔꓱꓹ ꓗꓪ ꓟꓽ ꓑꓲ ꓥꓳ ꓐꓯ ꓠꓽ ꓠꓲ ꓠꓬꓲꓸ ꓟꓲ ꓠꓴ ꓓꓴꓽ ꓙꓽ ꓞꓷꓹ ꓠ ꓔ꓿ ꓮꓸ ꓫꓵ ꓑꓶꓸ ꓓꓴ ꓬꓳ-ꓦ ꓕꓳ 1 ꓕꓱ 12 ꓝꓲꓸ ꓗꓪ ꓕꓱ ꓡꓰ ꓐꓯˍ꓿ ꓕꓱ ꓟ ꓠꓬ ꓠꓴˍ ꓟꓲ ꓥꓳ ꓥꓪˍ ꓟꓲ ꓥꓳ꓿ 1 ꓕꓱ 12 ꓝꓲꓸ ꓗꓪ ꓕꓱ ꓡꓰ ꓐꓯˍ꓿ ꓖꓳ ꓡꓱ ꓥ ꓟꓲ ꓬꓲ ꓟꓬꓱ ꓔꓯ ꓙꓵꓻ ꓬꓰ-ꓢꓴ ꓔꓯ ꓐꓯꓳ ꓫꓵ꓿ ꓕꓲ ꓕꓳ ꓥ ꓠꓲ ꓬꓲ ꓟꓲ ꓟ ꓗꓷ ꓓꓰ ꓥ꓿ ꓖꓳ ꓡꓱ ꓥ ꓟꓲ ꓬꓰ-ꓢꓴ ꓟꓬꓱ ꓔꓯ ꓙꓵꓻ ꓢꓲ ꓬꓰ-ꓢꓴ ꓔꓯ ꓘꓳ ꓣꓴ ꓢꓴ ꓥ ꓕ ꓑꓳꓸ ꓠꓬ ꓪꓴ-ꓢ ꓤ ꓠꓱ ꓒꓬꓱꓼ ꓡ ꓓꓻ ꓟ ꓙꓵꓽ ꓪ ꓬꓲ ꓪꓽ ꓔꓯ ꓖꓶˍ ꓡꓳ꓿ ꓬꓰ-ꓢꓴ ꓔꓯ ꓠꓴ ꓘꓳ ꓣꓴ ꓗꓷ ꓪ꓾ ꓬꓰ-ꓢꓴ ꓔꓯ ꓠꓴ ꓙꓵꓻ ꓗꓷ ꓪ꓾ ꓚꓵ ꓚꓵ ꓠꓴ ꓚꓲ ꓛꓬ ꓚꓬꓴ ꓢꓲ ꓒꓽ ꓬꓰ ꓠꓹ ꓟ ꓟꓽ ꓬꓰ ꓗꓷ ꓥꓳ ꓐꓯ ꓠꓽ ꓠꓲ ꓝꓴꓲ ꓛꓱꓽ ꓗꓪ ꓞꓰꓻ ꓓꓵꓽ ꓡꓰ ꓓꓴ ꓟ ꓮ ꓐꓽ ꓦꓲ ꓗꓪ ꓠꓽ ꓪꓴꓽ ꓡ ꓐꓯˍ ꓟꓲ ꓪꓴ-ꓢ ꓦꓲ ꓗꓪ ꓪꓴꓽ ꓡ ꓐꓯˍ ꓟꓲ ꓚꓵ ꓚꓵ ꓪꓴ-ꓢ ꓤ ꓠꓱ ꓟꓽ ꓒꓬꓱꓼ ꓡ ꓢꓲꓽ ꓐꓯ ꓠꓽ ꓔ ꓕꓱ ꓬꓲ ꓛꓱꓽ ꓠꓽ ꓟꓳꓸ ꓖꓶˍ ꓠꓯ꓿ ꓪꓴꓸ ꓡꓰ ꓖꓶ ꓬꓰ-ꓢꓴ ꓔꓯ ꓥꓪ ꓚꓲ ꓛꓬ ꓚꓬꓴ ꓢꓲ ꓒꓽ ꓬꓰ ꓠꓹ ꓟ ꓥꓪ ꓘꓳ ꓣꓴˍ ꓥꓳ ꓐꓯ ꓓꓴ ꓟ ꓠꓴ ꓓꓵꓽ ꓙꓽ ꓞꓷꓹ ꓗꓷ ꓪ꓿ ꓳ ꓟ ꓠꓴ ꓚꓲ ꓛꓬ ꓔꓯ ꓠ ꓠꓬꓲ ꓟꓽ ꓬꓰ ꓗꓷ ꓥꓳ ꓐꓯ ꓠꓴ ꓠꓬ ꓥꓪ ꓠꓬ ꓙꓵꓻˍ ꓥꓳ꓿ ꓢꓲ ꓒꓽ ꓬꓰ-ꓢꓴ ꓥꓪ ꓠꓲꓹ ꓟ ꓗꓪ ꓠꓴ ꓔꓬ ꓡꓯ꓾ ꓥꓪ ꓚꓬꓴ ꓢꓲ ꓒꓽ ꓠꓴ ꓬꓰ ꓡꓯ꓾ ꓥꓪ ꓝꓴꓲ ꓞꓶꓽ ꓖꓶ ꓢꓴ ꓠꓴ ꓬꓰ ꓡꓯ꓾ ꓥꓪ ꓕꓲ ꓜꓶꓻ ꓟ ꓢꓲ ꓒꓽ ꓠꓴ ꓬꓰ ꓡꓯ꓾ ꓕꓱ ꓕꓲ ꓘꓶꓽ ꓐꓯ ꓠꓽ ꓔ꓿ ꓕꓱ ꓟ ꓬꓰ ꓪ ꓡꓰ ꓥꓳ ꓐꓯ ꓠꓽ ꓠꓲ ꓠꓴ ꓠꓬ ꓕꓱ ꓗꓪ ꓐꓯ ꓔ ꓟ ꓪꓴꓸ ꓕꓲ ꓣꓳ ꓟ ꓒꓬꓱꓼ ꓡꓳ꓿ ꓣꓳ ꓠꓬ ꓪꓴ-ꓢ ꓤ ꓠꓱ ꓥꓳ ꓐꓰ ꓢꓲꓽ ꓫꓬ ꓟ ꓦ ꓠꓬ ꓣꓳ ꓐꓰ ꓕꓲ ꓛꓳꓼ ꓢꓷꓸ ꓙ ꓟꓳ ꓙ ꓡꓳ꓿ ꓣꓳ ꓠꓬ ꓬꓲ ꓤ ꓠꓱ ꓥ ꓕꓯ ꓠꓽ ꓡꓯꓼ ꓪ ꓟꓶ ꓢꓴˍ ꓟꓲ ꓥꓳ ꓐꓯ ꓕꓱ ꓡꓯꓼ ꓪ ꓮꓽ ꓢꓳꓸ ꓠꓽ ꓮꓽ ꓐ ꓡꓯꓼ ꓪ ꓟ ꓑꓱꓸ ꓔꓯꓹ ꓬꓰ ꓢꓲ ꓠꓲ ꓒꓬꓹ ꓤ ꓬꓰ ꓖꓴ ꓪ꓿ ꓠꓴ ꓠꓬ ꓪꓴ-ꓢ ꓤ ꓠꓱ ꓥ ꓠꓬ ꓪꓴ-ꓢ ꓒꓵꓽ ꓶ ꓔꓯ ꓠꓴ ꓒꓬꓹ ꓟꓽ ꓠ꓾ ꓠꓴ ꓤꓶꓻ ꓒꓵꓽ ꓶ ꓠꓬ ꓠꓴ ꓒꓬꓹ ꓠ ꓥ꓾ ꓠꓴ ꓤꓶꓻ ꓠꓬ ꓠꓴ ꓒꓬꓹ ꓤ ꓠ ꓥ꓿ 30 ꓘꓳꓼ ꓙꓳ ꓡ ꓢꓲ ꓠꓲ 90 ꓘꓳꓼ ꓗꓪ ꓛꓲ ꓢꓯꓸ ꓠꓬꓲ ꓠ ꓔ ꓓꓴ ꓟ ꓜꓽ ꓫꓵꓽ ꓓꓳ ꓫꓵꓽ ꓜꓽ ꓐꓬ ꓡꓰ ꓟ ꓑꓶꓸ ꓓꓴ ꓠꓴ ꓤꓶꓻ ꓟ ꓠꓴ ꓓꓽ ꓠꓴ ꓘꓴꓽ ꓤ ꓬꓰ ꓟ ꓙꓳˍ꓿ 60 ꓘꓳꓼ ꓡꓰ ꓟꓽ ꓙꓳ ꓕꓯ ꓫꓵꓻ ꓢꓴ ꓙꓳˍ꓿ ꓮꓸ ꓫꓵ ꓑꓶꓸ ꓓꓴ ꓣꓳ ꓚꓲ ꓛꓬ ꓤꓶꓻ ꓔꓯ ꓣꓳ ꓟꓽ ꓙꓬ ꓖꓴ꓿ ꓣꓳ ꓚꓲ ꓛꓬ ꓤꓶꓻ ꓠꓬ ꓣꓳ ꓒꓵꓽ ꓶ ꓥ ꓫꓵꓽ ꓟꓲ ꓠꓯ ꓗꓪ ꓔꓬ ꓟ ꓪꓴꓸ ꓡꓰ ꓟꓲ ꓦ ꓕꓲ ꓒꓳꓹ ꓒꓵꓽ ꓶ ꓟ ꓙꓳˍ ꓢꓲꓽ ꓥ꓿ ꓳꓸ ꓟ ꓕꓽ ꓞꓳꓹ ꓬꓲ ꓝꓲ꓾ ꓳꓸ ꓟ ꓕꓽ ꓒꓲꓼ ꓬꓲ ꓝꓲ꓿ ꓪꓴ-ꓢ ꓣꓱꓽ ꓛꓰ ꓗꓪ ꓐꓰ ꓣꓳ ꓠꓬ ꓤꓶꓻ ꓫꓵ ꓟꓯꓻ ꓫꓵ ꓟ ꓞꓳ ꓤ ꓒꓬꓱꓼ ꓡ ꓓꓻ ꓥ꓿ ꓖꓳ ꓡꓱ ꓥ ꓟꓲ ꓪꓴ-ꓢ ꓦꓲ ꓗꓪ ꓠꓲꓹ ꓞ ꓬꓲ ꓡꓯ ꓥꓳ ꓡꓳꓸ ꓓꓴ ꓙꓳˍ꓿ ꓠꓴ ꓐꓱ ꓢꓯꓼ ꓟꓬ ꓙꓳˍ꓿ ꓬꓲꓼ ꓤ ꓠꓬꓲ ꓤ ꓐꓴ ꓬꓲ ꓐꓰ ꓕꓲ ꓪꓺꓼ ꓣꓳ ꓟꓲ ꓓꓳꓽ ꓟꓶ ꓠꓹ ꓟ ꓣꓳ ꓬꓲ ꓫꓸ ꓙꓵˍ ꓟ ꓔꓯ ꓑꓯꓹ ꓟꓶ ꓗꓷ ꓕꓯ ꓠꓽ ꓪꓴ-ꓢ ꓡꓯꓼ ꓪ ꓟꓶ ꓢꓴ ꓥ ꓢꓲ ꓙꓲ-ꓢꓴˍ ꓐꓰ ꓕꓲ ꓡꓲ ꓡꓯꓼ ꓪ ꓑꓯꓹ ꓟꓶ ꓢꓴ ꓐꓴ ꓥ ꓡꓳ꓿ ꓬꓰ-ꓢꓴ ꓙꓵꓽ ꓠꓬꓲꓸ ꓕꓲ ꓗꓪ ꓠꓬꓲꓸ ꓠꓸ ꓡ ꓕꓲ ꓠꓬꓲ ꓟ ꓠꓬ ꓣꓳ ꓥ ꓟꓲ ꓬꓲ ꓒ ꓕꓲ ꓗꓪ ꓠꓬꓲꓸ ꓠꓸ ꓓꓴ ꓥꓳ꓿ ꓬꓰ-ꓢꓴ ꓠꓬ ꓟꓴꓽ ꓗꓪ ꓟꓲ ꓠꓯ ꓠꓬ ꓗꓴ ꓤ ꓮꓽ ꓙꓵ ꓔꓯ ꓙꓵꓽ ꓢꓴ ꓥ꓿ ꓣꓳ ꓖꓶ ꓬꓲ ꓐꓰ ꓕꓲ ꓡꓲ ꓕꓲ ꓡꓲ ꓐꓯ ꓥ ꓡꓯꓼ ꓪ ꓟꓶ ꓢꓴ ꓥ꓿ ꓬꓰ-ꓢꓴ ꓕꓲ ꓡꓲ ꓡꓯꓼ ꓪ ꓟꓶ ꓢꓴ ꓥ ꓐꓯ ꓥ꓿ ꓬꓰ-ꓢꓴ ꓙꓵꓽ ꓪ ꓙꓳ ꓡ ꓕꓲ ꓠꓬꓲ ꓟ ꓠꓴ ꓟꓲ ꓥꓪ ꓟꓲ ꓙꓵꓽ ꓪ ꓙꓳ ꓢꓴ ꓒꓬꓱꓼ ꓡ ꓥ꓿ ꓳ ꓟ ꓣꓴ ꓟꓶ ꓠꓹ ꓟ ꓐꓱ ꓠꓲꓹ ꓞ ꓤ ꓣꓳ ꓒꓲꓼ ꓬꓰ ꓟ ꓐꓰ ꓕꓲ ꓡꓲ ꓟꓬ ꓢꓶꓽ ꓒꓴ ꓢ ꓮ ꓐꓶ ꓮ ꓶ ꓥ ꓠꓽ ꓕꓲ ꓡꓲ ꓟꓽ ꓥ ꓡꓲ ꓥ ꓖꓯ ꓡꓯꓼ ꓪ ꓟꓶ ꓢꓴ ꓟꓴꓽ ꓗꓪ ꓟꓲ ꓠꓯ ꓢꓲ ꓒꓽ ꓐꓰ ꓕꓲ ꓪꓺꓼ ꓙꓵꓽ ꓠꓬꓲꓸ ꓕꓲ ꓗꓪ ꓠꓬꓲꓸ ꓠꓸ ꓢꓴ ꓕꓲ ꓣꓳ ꓥ ꓠꓽ ꓔ ꓟ ꓗꓪ ꓮ ꓡꓲ ꓗꓷ ꓡꓰ ꓢꓲ ꓥꓪ ꓕꓲ ꓫꓵꓽ ꓫꓸ ꓙꓵ ꓟꓶ ꓙꓲ ꓙꓬ ꓓꓶꓽ ꓓꓶ ꓗꓪ ꓑꓲ ꓡ ꓪꓯꓼ ꓜꓽ ꓓꓴ ꓡꓰ ꓟꓽ ꓡꓳ꓿ ꓫꓸ ꓠꓯ ꓮ ꓡꓲ ꓓꓴ ꓥ ꓢꓲ ꓐꓯ ꓗꓪ ꓛꓲ ꓥ ꓖꓯ ꓕꓲ ꓫꓵꓽ ꓞꓳ ꓤ ꓟꓽ ꓥ ꓡꓲ ꓟꓲ ꓠꓯ ꓕꓲ ꓒꓳꓹ ꓟ ꓮꓽ ꓐꓽ ꓦꓲ ꓗꓪ ꓬꓲꓼ ꓡ ꓥꓳ꓿ ꓮ ꓟ ꓐꓴ ꓚꓬ ꓖꓴ ꓗꓪ ꓬꓲꓼ ꓖꓬ ꓥꓳ꓿ ꓕꓱ ꓡꓱ ꓖꓳ ꓑꓳꓸ ꓠꓬ ꓠꓲ ꓙꓲˍ ꓟ ꓟꓲꓽ ꓗꓪ ꓥꓪ ꓢꓯꓼ ꓕꓵꓼ ꓠꓹ ꓟ ꓐꓱ ꓪꓴ-ꓢ ꓠꓲꓹ ꓡꓶꓽ ꓗꓪ ꓫꓱꓽ ꓠꓹ ꓟ ꓥꓪ ꓬꓰˍ ꓥꓳ ꓐꓰ ꓓꓵꓽ ꓙ ꓞꓷꓹˍ ꓟ ꓗꓪ ꓐꓰ ꓪꓴꓸ ꓔꓴ ꓢꓲ ꓠꓲ ꓮꓽ ꓐꓽ ꓮ ꓟ ꓥ ꓟꓲ ꓘꓳ ꓣꓴ ꓬꓲ ꓔꓯ ꓫꓬꓹ ꓔꓳꓹ ꓖꓶ ꓞꓳ ꓙꓲ ꓒꓬꓱꓼ ꓡ ꓝꓲ ꓦꓲ ꓢꓲ ꓟ ꓧꓪ ꓖꓶ ꓦꓲ ꓢꓲ ꓒꓽ ꓧꓪ ꓖꓶ ꓮꓽ ꓚꓲ ꓐꓰ ꓕꓲ ꓦꓲ ꓡ ꓞꓳ ꓗꓪ ꓕꓴ ꓔꓲ ꓠꓹ ꓟ ꓐꓱ ꓦꓲ ꓕꓴ ꓗꓪ ꓔꓲ ꓔꓲ ꓠꓹ ꓟ ꓐꓱ ꓣꓳ ꓢꓯꓼ ꓕꓵꓼ ꓙ ꓖꓶ꓿ ꓮ ꓪꓯꓼ ꓟꓽ ꓙꓳ ꓠꓬ ꓮ ꓪꓯꓼ ꓫꓵꓸ ꓖꓶ꓾ ꓮ ꓖꓸ ꓟꓽ ꓙꓳ ꓠꓬ ꓮ ꓖꓸ ꓖꓴ꓾ ꓦꓲ ꓟꓽ ꓙꓳ ꓠꓬ ꓦꓲ ꓬꓲ ꓐꓱ ꓶ ꓦꓲ ꓕꓲ ꓟ ꓫꓬꓹ ꓙ ꓖꓶ꓿ ꓣꓳ ꓠꓬ ꓕꓲ ꓣꓳ ꓛꓳꓽ ꓕꓲ ꓣꓳ ꓡꓰ ꓖꓳ ꓔꓴ ꓡꓯꓽ ꓘꓳ ꓠꓹ ꓟ ꓟꓲ ꓐꓬꓱꓼ ꓘꓶꓽ ꓙꓳˍ ꓟ ꓦꓬꓼ ꓠꓬꓲ ꓥ ꓪ꓿ ꓬꓲꓼ ꓤ ꓠꓬꓲ ꓤ ꓐꓴ ꓮ ꓡꓲ ꓟ ꓥ ꓟꓲ ꓕ ꓒꓲ ꓡꓰ ꓝꓲ ꓥꓪ ꓐꓱ ꓶ ꓠꓬ ꓥꓳ ꓡꓳꓸ ꓓꓴ ꓟꓽ ꓙꓳ ꓐꓰ ꓕ ꓓꓵꓽ ꓙ꓿ ꓣꓳ ꓕꓲ ꓣꓳ ꓡꓰ ꓕꓲ ꓣꓳ ꓠꓬ ꓤ ꓣꓳ ꓒꓲꓼ ꓬꓰ ꓟ ꓟꓸ ꓟꓲ ꓕꓱ ꓟ ꓗꓪ ꓐꓰ ꓮꓽ ꓘꓶꓸ ꓥꓳ ꓡꓳꓸ ꓓꓴ ꓙꓳˍ ꓟ ꓐꓯ ꓘꓶ ꓥ ꓟ ꓔꓯ ꓕ ꓟꓲ ꓡꓰ ꓝꓲ꓿ ꓣꓳ ꓠꓬ ꓤ ꓣꓳ ꓒꓲꓼ ꓬꓰ ꓟ ꓗꓪ ꓥꓪ ꓠꓬ ꓟꓽ ꓫꓱꓽ ꓚꓳ ꓐꓯ ꓢꓴ ꓖꓶ ꓟꓬꓹ ꓙꓳ ꓥꓳ꓿ ꓥꓪ ꓠꓬ ꓤ ꓪꓴꓽ ꓤ ꓪꓴꓽ ꓬꓰ ꓠꓬ ꓥ꓿ ꓤ ꓪꓴꓽ ꓬꓰ ꓠꓬ ꓠꓬ ꓣꓳ ꓠꓬꓲ ꓤ ꓟ ꓔꓯ ꓕꓽ ꓠꓬꓲ ꓠꓬꓲ ꓟꓽ ꓟꓵ ꓕꓽ ꓗꓷ ꓡꓰ ꓝꓲ꓿ ꓙ ꓖꓴ ꓫꓱꓽ ꓞꓳ ꓬꓰ ꓢꓴ ꓙꓳˍ ꓓꓴ ꓟ ꓔꓯ ꓣꓳ ꓖꓳ ꓔꓴ ꓠꓹ ꓟ ꓓꓵꓽ ꓙ ꓠꓹ ꓔ꓿ ꓤ ꓪꓴꓽ ꓕꓲ ꓣꓳ ꓟ ꓕꓲ ꓑ ꓣꓳ ꓐꓯ ꓠꓬꓲ ꓟꓽ ꓟꓶ ꓬꓲ ꓙꓲ ꓖꓶ ꓗꓳꓸ ꓬꓰ ꓪ ꓥ꓿ ꓪꓴꓸ ꓡꓰ ꓖꓶ ꓤ ꓪꓴꓽ ꓟ ꓔꓯ ꓡꓰ ꓗꓷ ꓡꓰ꓿ ꓤ ꓪꓴꓽ ꓕꓲ ꓣꓳ ꓟ ꓠꓽ ꓠꓲ ꓬꓲ ꓠꓬꓲ ꓤ ꓔꓯ ꓚꓬꓴ ꓠꓹ ꓟ ꓠꓲꓹ ꓟ ꓟꓽ ꓓꓵꓽ ꓙ꓿ ꓬꓲ ꓠꓬꓲ ꓤ ꓟ ꓬꓲ ꓡ ꓥ ꓢꓲ ꓪꓰ ꓢꓲ ꓙ ꓖꓴ ꓘꓶꓽ ꓖꓶ ꓟꓽ ꓠꓬꓲ ꓠꓹ ꓠꓬ ꓐꓷˍ꓿ ꓪꓴ-ꓢ ꓦꓲ ꓗꓪ ꓮꓽ ꓟꓯꓹ ꓣꓳ ꓠꓬ ꓕꓱ ꓟ ꓡꓰ ꓐꓰ ꓤ ꓪꓴꓽ ꓡꓰ ꓐꓰ ꓗꓷ ꓡꓰ ꓠꓹ ꓥ ꓐꓱ ꓫꓵ꓿ ꓪ ꓫꓱꓽ ꓞꓳ ꓡꓰ ꓟ ꓔꓯ ꓠꓽ ꓠꓲ ꓐꓯ ꓗꓴꓸ ꓡꓰ ꓟꓽ ꓠꓴ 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 ꓞꓳ ꓛꓵꓽ ꓠꓴ ꓠꓴ ꓞꓳ ꓙꓬ ꓠꓴ ꓮꓸ ꓫꓵ ꓧꓪ ꓡ ꓐꓽ ꓦꓲ ꓗꓪ ꓒꓯꓼ ꓠꓴ ꓠꓽ ꓠꓲ ꓐꓯ ꓞꓲ ꓟꓳꓻ ꓟꓽ ꓟꓵ ꓟ ꓖ ꓔꓲ ꓩꓴ ꓠꓲꓹ ꓫꓵˍ ꓟ ꓠꓲꓹ ꓟ ꓕꓱ ꓡꓱ ꓙꓳˍ꓿ ꓬꓰ-ꓢꓴ ꓠꓲ ꓔꓯ ꓐꓬꓱꓽ ꓟꓸ ꓔ ꓟ ꓕꓱ ꓟ ꓠꓯꓸ ꓗꓪ ꓤ ꓪꓴꓽ ꓕꓱ ꓟ ꓠꓬ ꓬꓲ-ꓢꓷ-ꓡꓰ ꓢ-ꓓꓳ-ꓗꓷ ꓒ-ꓡꓲ-ꓢꓷ ꓐꓴ ꓔꓯ ꓔꓯꓺ ꓪꓴꓽ ꓫꓵꓽ ꓙꓵꓽ ꓗ ꓟꓸ ꓒ ꓐꓴ ꓔꓯ ꓔꓯꓺ ꓪꓴꓽ ꓫꓵꓽ꓿ ꓬꓲ ꓪꓽ ꓠꓬ ꓞꓳ ꓙꓲ ꓥ ꓐꓯ ꓬꓲ ꓪꓽ ꓠꓽ ꓠꓲ ꓘꓶꓽ ꓘꓹ ꓟ ꓠꓲꓹ ꓟ ꓐꓲ ꓞꓹ꓿ ꓠꓱꓸ ꓐꓯꓼ ꓑ ꓫꓬꓼ ꓐꓴ ꓔꓯ ꓠꓽ ꓠꓲ ꓥꓳꓽ ꓡꓰ ꓫꓵꓽ ꓥꓳꓽ ꓡꓰ ꓢꓴ ꓕꓲ ꓜꓴꓻ ꓟ ꓝꓴꓲ ꓙꓳ ꓢꓴ ꓕꓲ ꓜꓴꓻ ꓟ ꓪꓴ-ꓢ ꓠꓬ ꓠꓴ ꓪꓽ ꓔꓯ ꓟꓽ ꓠꓲꓹ ꓠꓵ ꓘꓰꓻ ꓬꓯꓼ ꓥꓪ ꓠꓴꓽ ꓔꓯ ꓖꓪ ꓕꓽ ꓡꓯꓼ ꓐꓯ ꓢꓴ ꓕꓲ ꓜꓴꓻ ꓟ ꓥꓳ ꓫꓵꓽ꓿ ꓥꓳ ꓮꓽ ꓠꓱ ꓠꓽ ꓪꓴꓸ ꓡꓰ ꓗꓹ ꓥ꓿ ꓖꓳ ꓡꓱ ꓟꓲ ꓠꓬꓲꓸ ꓟꓲ ꓘꓴ ꓜꓲ ꓞꓳ ꓗꓪ ꓪꓴꓸ ꓡꓰ ꓫꓵꓽ ꓠꓲꓹ ꓟ ꓙꓳˍ ꓟꓽ ꓙꓳˍ ꓐꓯ ꓕꓽ ꓠꓽ ꓠꓲ ꓙꓳˍ꓿ ꓠꓬꓲꓸ ꓟꓲ ꓬꓲ ꓙꓲ ꓙꓳˍ ꓐꓯ ꓠꓴ ꓪꓽ ꓔꓯ ꓔꓯ ꓥꓳꓽ ꓟꓸ ꓟꓲ ꓡꓰ ꓕꓲ ꓟꓹ ꓟ ꓟꓸ ꓒ ꓬꓲ ꓤ ꓠꓱ ꓕꓲ ꓣꓳ ꓟ ꓪꓴꓸ ꓡꓰ ꓖꓳ ꓪꓴꓽ ꓟ ꓬꓰ ꓠꓬꓲ ꓫꓵꓽ ꓕꓲ ꓣꓳ ꓟ ꓒꓳꓹ ꓬꓲꓼ ꓡ ꓐꓷ ꓡꓰ ꓬꓲ ꓠꓲꓹ ꓟꓸ ꓟꓲ ꓟꓸ ꓢꓲ ꓠꓲ ꓬꓲꓼ ꓡ ꓕꓽ ꓠꓽ ꓠꓲ ꓞꓳ ꓔꓱꓹ ꓞꓳ ꓙꓲ ꓒꓬꓱꓼ ꓡ ꓪ꓿ ꓘꓴ ꓜꓲ ꓞꓳ ꓠꓲ ꓖꓶ ꓔꓯ ꓮꓽ ꓘꓶꓸ ꓠꓲꓹ ꓠꓵ ꓕꓱ ꓡꓰ ꓪꓳꓻ ꓠꓲ ꓮ ꓠ ꓠꓴ ꓠꓽ ꓝꓴꓲ ꓚꓴ ꓗꓪ ꓚꓴ ꓕꓱ ꓡꓰ ꓡ ꓓꓴ ꓟ ꓠꓽ ꓮꓸ ꓓꓲꓽ ꓜꓳꓽ ꓪ ꓐꓯ ꓠꓯ ꓥ꓿ ꓮ ꓕꓯ ꓕꓲ ꓠꓬꓲ ꓣꓳ ꓟ ꓪꓴꓸ ꓡꓰ ꓡ ꓕꓽ ꓠꓲ ꓘꓴ ꓜꓲ ꓞꓳ ꓒꓬꓱꓼ ꓡ ꓪꓴ-ꓢ ꓤ ꓠꓱ ꓒꓬꓱꓼ ꓡ ꓓꓴ ꓟ ꓮꓽ ꓙꓵ ꓢꓴ ꓠꓯ ꓕꓱ ꓡꓰ ꓐꓯ ꓠꓬꓲ ꓡꓯꓼ ꓟ ꓐꓯ ꓠꓬꓲ ꓪꓴꓸ ꓫꓵ꓿ ꓕꓲ ꓠꓬꓲ ꓙꓳ ꓕꓽ ꓠꓲ ꓮ ꓘꓶꓸ ꓐꓬꓱꓽ ꓫꓵꓽ ꓤ ꓟꓶ ꓡꓯꓸ ꓕꓲ ꓣꓳ ꓥ ꓐꓳ ꓕꓯ ꓟꓸ ꓒ ꓬꓲ ꓤ ꓟ ꓳꓸ ꓟ ꓔꓯ ꓕꓳ ꓩꓴ ꓡ ꓐꓳ ꓕꓱ ꓕꓳ ꓩꓴ ꓡ ꓕꓽ ꓠꓲ ꓤ ꓟꓶ ꓤ ꓖꓳ ꓟ ꓔꓯ ꓬꓲ ꓪꓽ ꓙꓵꓽ ꓡꓰ ꓗꓹ ꓬꓰ꓿ ꓠꓴ ꓠꓽ ꓠꓲ ꓥꓪ ꓠꓴ ꓟꓸ ꓒ ꓬꓲ ꓤ ꓦꓲ ꓢꓲ ꓟ ꓬꓲ ꓟꓽ ꓒꓵꓽ ꓠꓴ꓿ ꓠꓴ ꓠꓽ ꓝꓴꓲ ꓙꓳ ꓟ ꓟꓽ ꓥ ꓠꓴ꓿ ꓠꓴ ꓠꓽ ꓖꓳ ꓪꓴꓽ ꓟ ꓡꓯ ꓠꓴ ꓮꓸ ꓫꓵ ꓧꓪ ꓡ ꓔ ꓗꓪ ꓡꓯꓽ ꓧꓪ ꓕꓱ ꓮꓽ ꓙꓵ ꓢꓴ ꓔꓯ ꓒꓰꓹ ꓥ ꓩꓴ ꓗꓷ ꓡ ꓪ꓿ ꓳ ꓡꓱ ꓗꓷ ꓕꓽ ꓠꓽ ꓠꓲ ꓕꓱ ꓞꓳ ꓤ ꓠꓲꓹ ꓟ ꓮ ꓡꓲ ꓔ ꓓꓴ ꓟ ꓙꓳ꓿ ꓣꓳ ꓦꓲ ꓗꓪ ꓠꓶꓽ ꓕꓴ ꓡ ꓥꓳ ꓟ ꓠꓽ ꓠꓲ ꓣꓳ ꓐꓱ ꓙꓲ ꓟꓽ ꓡꓳ ꓠꓴ꓿ ꓠꓴ ꓠꓽ ꓬꓲ ꓝꓴꓲ ꓙꓳ ꓢꓴ ꓐꓯ ꓕꓲ ꓪꓺꓼ ꓔꓴ ꓡꓳ ꓫꓵꓽ ꓠꓲꓹ ꓟ ꓟꓳ ꓟ ꓤ ꓪꓴꓽ ꓠꓲꓹ ꓟ ꓟ ꓔꓴ ꓡꓳ ꓫꓵꓽ꓿ ꓠꓴ ꓠꓽ ꓟꓽ ꓒꓵꓽ ꓐꓯ ꓫꓵꓽ꓿ ꓥꓪ ꓗꓪ ꓠꓲ ꓥ ꓠꓲ ꓐꓯ ꓓꓴ ꓟ ꓢꓴ ꓕꓽ ꓮ ꓐ ꓠꓲꓹ ꓠꓽ ꓠꓲ ꓮ ꓡꓲ ꓖ ꓐꓯ ꓞꓲ ꓐꓽ ꓢ ꓟ ꓗꓪ ꓖ ꓣꓳ ꓠꓲꓹ ꓠꓽ ꓠꓲ ꓑꓰꓹ ꓞꓰꓻ ꓩꓴ ꓠꓽ ꓟ ꓐꓱ ꓠꓲꓹ ꓟ ꓣꓳ ꓠꓯꓸꓼ ꓗꓪ ꓬꓲ ꓫꓵꓸ ꓕꓲ ꓟ ꓓꓯꓹ ꓟꓽ ꓓꓯꓹ ꓠꓴ ꓪꓽ ꓓꓵꓽ ꓙ ꓠꓬꓲ ꓥ꓿ ꓝꓴꓲ ꓗꓪ ꓓꓵꓽ ꓬꓲ ꓠꓬꓲ ꓢꓴ ꓬꓲꓼ ꓡ ꓕꓯ ꓘꓴ ꓜꓲ ꓞꓳ ꓠꓬ ꓣꓳ ꓔꓯ ꓮ ꓡꓲ ꓬꓰ꓿ ꓧꓶꓸ ꓕꓯ ꓥꓪ ꓠꓴꓽ ꓙ ꓖꓴ ꓡꓯꓸ ꓟ ꓦꓬꓼ ꓠꓬꓲ ꓗꓪ ꓞꓲ ꓣꓳ ꓟ ꓦꓬꓼ ꓠꓬꓲ ꓗꓪ ꓳ ꓡꓰ ꓟꓽ ꓢꓲꓽ ꓟꓽ ꓫꓬ ꓟ ꓬꓲ ꓢꓲ ꓤ ꓠꓱ ꓶꓻ ꓡꓰ ꓐꓷ ꓤ ꓟꓶ ꓤ ꓕꓲ ꓣꓳ ꓟ ꓬꓲ ꓠꓬ ꓝꓴꓲ ꓣꓴ ꓠꓲ ꓠꓬꓲꓽ ꓫꓵꓸ ꓠꓬꓲꓽ ꓫꓵꓸ ꓠꓯ ꓠꓬꓲꓽ ꓫꓵꓸ ꓠꓬꓲꓽ ꓫꓵꓸ ꓟ ꓕꓱ ꓡꓱ ꓧꓳꓽ ꓘꓰꓹ ꓢꓲ ꓡ ꓡ ꓕꓽ ꓠꓽ ꓠꓲ ꓝꓴꓲ ꓣꓴ ꓠꓲ ꓕꓲ ꓘꓹ ꓡꓰ ꓕꓲ ꓘꓹ ꓗꓪ ꓚꓳ ꓬꓲ ꓝꓲˍ ꓟ ꓟꓲꓽ ꓙꓲ ꓟꓲꓽ ꓡꓳꓸ ꓠꓲ ꓕꓱ ꓡꓱ ꓬꓲ ꓝꓲˍ ꓟ ꓖꓶ ꓙꓳ ꓫꓵ꓿ ꓛꓳ ꓒꓯꓹ ꓪꓴꓽ ꓕꓱ ꓟ ꓖꓶ ꓠꓲ ꓬꓲ ꓪꓽ ꓔꓯ ꓝꓴꓲ ꓣꓴ ꓟ ꓗꓪ ꓮꓽ ꓙꓵ ꓢꓴ ꓥꓪ ꓠꓴꓽ ꓔꓯ ꓕꓽ ꓔꓯ ꓢꓴ ꓐꓯˍ ꓟ ꓬꓲ ꓝꓲ ꓠꓲ ꓫꓵꓻ ꓠꓯ ꓪꓴꓸ ꓡꓰ ꓥ ꓟꓲ ꓪꓴꓸ ꓜꓴꓽ ꓟ ꓔꓯ ꓕꓲ ꓠꓬꓲ ꓕꓲ ꓠꓬꓲ ꓟꓸ ꓙꓽ ꓟ ꓠꓬꓽ ꓜꓲꓽ ꓪ ꓡꓰ ꓔ ꓡꓰ ꓕꓱ ꓟ ꓖꓶ ꓪꓴ-ꓢ ꓠꓲ ꓠꓴ ꓝꓴꓲ ꓟ ꓔꓯ ꓡꓰ ꓕꓲ ꓡꓰ ꓬꓰ ꓕꓲ ꓘꓹ ꓕꓲ ꓘꓹ ꓚꓳ ꓢꓲ ꓠꓴ ꓝꓴꓲ ꓟ ꓣꓴ ꓝꓲ ꓮꓸ ꓫꓵ ꓑꓶꓸ ꓓꓴ ꓣꓳ ꓡꓰ ꓟꓽ ꓬꓰ ꓓꓴ ꓟ ꓢꓴ ꓔꓯ ꓕꓲ ꓠꓬꓲ ꓗꓪ ꓛꓲ ꓫꓸ ꓔꓳ ꓫꓸ ꓒꓯꓼ ꓬꓰ ꓖꓶ ꓥ ꓐꓯ ꓫꓵ꓿ ꓬꓲ ꓝꓴꓲ ꓬꓲ ꓣꓳ ꓠꓬꓲ ꓪꓴ-ꓢ ꓖꓽ ꓖꓶ ꓠꓬꓲ ꓣꓳ ꓖꓶ ꓖꓽ ꓖꓶ ꓢꓲ ꓠꓲ ꓫꓬꓹ ꓔꓳ ꓖꓶ ꓟ ꓢꓲ ꓬꓰ ꓠꓯ ꓬꓲ ꓕꓲ ꓞꓲꓼ ꓪꓴꓸ ꓓꓴ ꓡꓰ ꓥ ꓟꓽ ꓑꓶꓸ ꓗꓪ ꓛꓲ ꓕꓱ ꓡꓱ ꓬꓰ ꓟ ꓠꓽ ꓠꓲ ꓮ ꓔꓲ ꓠꓬ ꓜꓲ ꓣꓳ ꓐꓯ ꓫꓵ ꓕꓲ ꓟ ꓪꓴꓸ ꓟ ꓟꓲ ꓪꓽ ꓟꓲꓽ ꓙꓲ ꓟꓲ ꓡꓳ ꓠꓲ ꓬꓰ ꓕꓽ ꓪꓽ ꓥ ꓟꓲ ꓛꓳ ꓢꓲ ꓠꓲ ꓟ ꓔꓯ ꓬꓰ ꓠꓯ ꓪꓴꓸ ꓡꓰ ꓖꓶ ꓣꓳ ꓬꓲ ꓐꓽ ꓙꓳ ꓔꓱꓹ ꓠꓬꓲ ꓕꓽ ꓮ ꓐꓶ ꓫꓵꓽ ꓔꓴ ꓟ ꓐꓯ ꓞꓲ ꓐꓽ ꓢ ꓖꓶ ꓖꓪ ꓟ ꓟꓽ ꓟꓳ ꓫꓵ ꓫꓬꓹ ꓔꓳ ꓖꓶ ꓟ ꓘꓶ ꓟꓽ ꓟꓳ ꓡ ꓫꓵ꓿ ꓪꓴꓸ ꓡꓰ ꓠꓬꓲ ꓬꓲꓼ ꓤ ꓠꓬꓲ ꓤ ꓐꓳ ꓣꓳ ꓗꓳ ꓡꓳ ꓗꓪ ꓫꓬꓹ ꓔꓱꓹ ꓠ ꓔꓳ ꓫꓵꓽ ꓖꓶ ꓙꓳ ꓥꓳ ꓡꓰ ꓛꓬ ꓡꓰ ꓚꓱꓹ ꓗꓪ ꓐꓰ ꓬꓲꓼ ꓡ ꓕꓯ ꓣꓳ ꓮ ꓡꓲ ꓐꓰ ꓢꓲ ꓖꓳ ꓔꓴ ꓠꓹ ꓟ ꓐꓰ ꓗ ꓑꓳ ꓫꓬꓹ ꓔꓳ ꓖꓶ ꓟ ꓬꓲ ꓜꓶꓻ ꓔꓯ ꓡꓯꓼ ꓫꓵ ꓐꓬ ꓡꓰ ꓟ ꓔꓯ ꓑꓱꓺ ꓖꓶ ꓢꓲ ꓠꓲ ꓫꓬꓹ ꓑꓱꓺ ꓠ ꓑꓱ ꓬꓲ ꓠꓻ ꓓꓴ ꓟ ꓙꓲ ꓔꓯ ꓫꓬꓹ ꓖꓶ ꓢꓲ ꓠꓲ ꓞꓳ ꓙꓲ ꓧꓪꓸ ꓧꓪ ꓓꓻ ꓓꓻ ꓫꓵꓽ ꓕꓲ ꓣꓳ ꓒꓬꓱꓼ ꓡ ꓠꓹ ꓟ ꓟꓲ ꓓꓳꓽ ꓙꓳ ꓫꓵꓽ ꓕꓲ ꓣꓳ ꓒꓬꓱꓼ ꓡ ꓠꓹ ꓟ ꓪꓴꓸ ꓡꓱ ꓫꓵꓽ ꓞꓳ ꓤ ꓒꓬꓱꓼ ꓡ ꓠꓹ ꓟ ꓣꓳ ꓖꓳ ꓔꓴ ꓡꓯꓽ ꓘꓳ ꓠ ꓔ ꓐꓰ ꓪꓴꓸ ꓠꓲꓹ ꓫꓵ ꓫꓵ꓿ ꓪꓴꓸ ꓡꓰ ꓠꓲ ꓣꓳ ꓕꓱ ꓟ ꓗꓪ ꓡꓯꓼ ꓫꓵ ꓓꓵꓽ ꓙ ꓡꓯ꓿ ꓕꓲ ꓣꓳ ꓡꓰ ꓕꓲ ꓣꓳ ꓥꓳ ꓡꓳꓸ ꓓꓴ ꓙꓳ ꓥ꓿ ꓠꓴ ꓓꓵꓽ ꓙ ꓞꓷꓹ ꓟ ꓗꓪ ꓚꓳ ꓪꓴꓸ ꓔꓴ ꓥ꓿ ꓠꓴ ꓬꓰ-ꓢꓴ ꓔꓯ ꓛꓳ ꓠꓹ ꓟ ꓓꓵꓽ ꓙ ꓞꓷꓹ ꓕꓯ ꓮ ꓐ ꓦꓲ ꓗꓪ ꓬꓲ ꓡ꓿ ꓮ ꓐ ꓦꓲ ꓗꓪ ꓔꓬ ꓢꓲ ꓧꓹ ꓬꓰ-ꓢꓴ ꓙꓳ ꓐꓯ ꓖꓶ ꓬꓲ ꓡꓯ꓿ ꓪꓴꓸ ꓠꓲꓹ ꓫꓵ ꓥ꓿ ꓬꓲ ꓡꓯ꓿ ꓬꓲ ꓙꓲ ꓟ ꓡꓳꓹ ꓬꓲ ꓔꓬ ꓕꓲ ꓕꓽ ꓬꓲ ꓝꓴꓲ ꓚꓴ ꓗꓪ ꓕꓽ ꓫꓱ ꓡꓯ ꓐꓰ ꓪꓴꓸ ꓠꓲꓹ ꓫꓵ ꓥ꓿ ꓪꓴꓸ ꓡꓰ ꓠꓲ ꓣꓳ ꓠꓬꓲ ꓟꓲ ꓚꓲ ꓟꓯꓼ ꓗꓪ ꓔꓬ ꓢꓴ ꓐꓴ ꓮꓽ ꓙꓵ ꓔꓯ ꓥ ꓟꓲ ꓶꓼ ꓤ ꓗꓪ ꓔꓬ ꓢꓴ ꓐꓴ ꓔꓯ ꓥ ꓟꓲ ꓕꓱ ꓡꓱ ꓢꓯꓼ ꓖꓶ ꓠꓲꓹ ꓫꓵ ꓟ ꓠꓬ ꓣꓳ ꓕꓲ ꓣꓳ ꓛꓳ ꓕꓲ ꓣꓳ ꓠꓲꓹ ꓟ ꓠꓻ ꓡꓯꓽ ꓘꓳ꓾ ꓖꓳ ꓔꓴ ꓡꓯꓽ ꓘꓳ꓾ ꓖꓽ ꓖꓶ ꓡꓯꓽ ꓘꓳ꓾ ꓖꓽ ꓖꓶ ꓐꓯ ꓕꓽ ꓠꓽ ꓠꓲ ꓬꓲ ꓝꓴꓲ ꓟ ꓤꓲ ꓬꓰ ꓕꓽ ꓚꓵ ꓢꓴ ꓔꓯ ꓕꓽ ꓚ ꓢꓴ ꓝꓴꓲ ꓣꓳ ꓚ ꓠꓹ ꓟ ꓣꓳ ꓔꓯ ꓙꓵꓽ ꓪ ꓪꓴ-ꓢ ꓠꓲ ꓟꓽ ꓖꓴ꓿ ꓢ-ꓓꓯ ꓠꓲ ꓬꓲ ꓔꓯ ꓟ ꓬꓲ ꓔꓯ ꓘꓶꓻ ꓡꓶꓽ ꓟ ꓡꓰ ꓠꓬꓽ ꓜꓲ ꓣꓳ ꓣꓳ ꓠꓲ ꓕꓲ ꓪꓽ ꓢ-ꓓꓯ ꓔꓯ ꓔ ꓢꓲ ꓠꓲ ꓬꓲ ꓔꓯ ꓐꓬ ꓡꓰ ꓠꓹ ꓟ ꓫꓸ ꓔꓳ ꓡꓰ ꓠꓹ ꓟ ꓬꓲ ꓐꓳ ꓬꓲ ꓟꓽ ꓛꓵ ꓐꓳ ꓫꓵ ꓖꓳ ꓔꓴ ꓠꓹ ꓟ ꓟꓲꓽ ꓟ ꓕꓱ ꓟ ꓮꓽ ꓬꓯꓼ ꓙꓰ ꓔ ꓟ ꓥ ꓡ꓿ ꓮ ꓟꓯ꓿ ꓠꓴ ꓪꓽ ꓖꓶ ꓔꓳꓹ ꓜꓳꓽ ꓠꓬ ꓥ ꓠꓬꓲ ꓟꓲ ꓕꓱ ꓡꓱ ꓐꓯ ꓖꓶ ꓠꓲ ꓠꓴ ꓪꓽ ꓟꓽ ꓢꓲ ꓔꓳ ꓫꓵꓽ ꓔꓯ ꓚ ꓠꓬꓲ ꓫꓵꓽ ꓟꓽ ꓥ꓿ ꓮꓽ ꓙꓵ ꓢꓴ ꓔꓳꓹ ꓜꓳꓽ ꓠꓬꓲ ꓐꓯ ꓙ ꓠꓬꓲ ꓫꓵꓽ ꓙꓳ ꓙꓳ ꓔꓲ ꓥ ꓓꓴ ꓥ꓿ ꓟꓲ ꓥꓪ ꓖꓶ ꓕꓱ ꓡꓱ ꓦ ꓡꓱ ꓐꓳ ꓥ꓿ ꓪꓴꓸ ꓡꓰ ꓠꓬꓲ ꓮꓽ ꓙꓵ ꓢꓴ ꓔꓯ ꓠꓬꓲ ꓟꓲ ꓬꓲ ꓙꓵꓻ ꓔꓲ ꓫꓵꓻ ꓡꓰ ꓪ꓿ ꓥꓪ ꓠꓬ ꓟꓸ ꓟꓲ ꓚ ꓠꓬ ꓕꓱ ꓡꓱ ꓥꓳ꓿ ꓮ ꓟꓶ ꓖꓶ ꓚ ꓓꓴ ꓙꓳ ꓠꓬꓲ ꓒꓳꓹ ꓛꓲ ꓙꓳ ꓢ ꓟ ꓚꓳ ꓒꓯꓹ ꓐꓴ ꓪꓴ-ꓢ ꓟꓸ ꓟꓲ ꓚ ꓠꓬ ꓠ ꓠꓹ ꓙꓲˍ ꓥꓳ ꓐꓯ ꓠꓽ ꓠꓲ ꓣꓳ ꓠꓲꓹ ꓟ ꓔ ꓔꓲ ꓪꓴꓻ ꓡꓰˍ ꓥꓳ ꓐꓯ ꓠꓽ ꓠꓲ ꓕꓲ ꓙꓵꓹ ꓐꓯ ꓖꓶ ꓠꓲ ꓢ ꓞꓲ ꓧꓶ ꓪꓴꓸ ꓙꓴꓽ ꓗ ꓬꓰ ꓗꓪ ꓥ꓿ ꓥꓪ ꓔꓯ ꓖꓳ ꓡꓰ ꓔ ꓥ꓿ TV ꓗꓪ ꓟꓸ ꓟꓲ ꓟꓸ ꓢꓴ ꓮꓽ ꓘꓶꓸ ꓙꓵꓹ ꓫꓵꓽ ꓟꓸ ꓟꓲ ꓟꓸ ꓕꓲ ꓙꓵꓹ ꓕꓲ ꓐꓶꓽ ꓟꓸ ꓔ ꓟ ꓮ ꓕꓽ ꓟꓽ ꓟꓳꓻ ꓡꓳꓹ ꓬꓰ ꓐꓳ ꓕꓱ ꓪꓰ ꓕꓽ ꓪꓴꓸ ꓡꓰ ꓠꓲ ꓠꓴ ꓪꓽ ꓐꓱ ꓶ ꓙꓲ ꓖꓴ ꓙꓳ ꓟ ꓟꓸ ꓟꓲ ꓒꓬꓱꓼ ꓡ ꓝꓲ ꓐꓰ ꓥꓪ ꓖꓶ ꓕꓱ ꓡꓱ ꓪꓽ ꓘꓴ ꓢꓲ ꓠꓲ ꓠꓬꓲ ꓟꓲ ꓟꓸ ꓟꓲ ꓕꓱ ꓟ ꓙꓽ ꓖꓶ ꓟ ꓐꓰ ꓐꓱ ꓡꓯꓽ ꓘꓳ ꓟ ꓠꓬ ꓕꓱ ꓗꓪ ꓛꓲ ꓥꓳ꓿ ꓪꓴ-ꓢ ꓶꓼ ꓤ ꓫꓱꓹ ꓤ ꓟꓶ ꓝꓲ ꓥ꓿ ꓪ ꓕꓲ ꓘꓶꓽ ꓘꓴ ꓢ ꓠꓲ ꓥ꓿ ꓥꓪ ꓠꓴꓽ ꓔꓯ ꓠꓲꓹ ꓠꓵ ꓢꓴ ꓮꓽ ꓐꓽ ꓐꓹ ꓐ ꓪꓴ-ꓢ ꓠꓴ ꓥꓪ ꓠꓴꓽ ꓔꓯ ꓬꓲꓻ ꓙ ꓔ ꓙ ꓟ ꓗꓪ ꓐꓰ ꓝꓴꓲ ꓚꓱꓹ ꓗꓪ ꓫꓱꓽ ꓥꓳꓽ ꓡꓰ ꓫꓱꓽ ꓞꓳ ꓡꓰ ꓥ ꓟꓲ ꓥꓪ ꓠꓴꓽ ꓠꓬ ꓥꓳ ꓡꓳꓸ ꓓꓴ ꓟꓽ ꓙꓳ ꓟ ꓞꓳ ꓤ ꓥ ꓥ ꓟꓲ ꓠꓴ ꓠꓬ ꓥꓪ ꓠꓴꓽ ꓔꓯ ꓥꓳ ꓡꓳꓸ ꓓꓴ ꓙꓳ ꓝꓲ ꓐꓯ ꓢꓲ ꓠꓴ ꓤ ꓔꓲ ꓬꓰ-ꓢꓴ ꓟꓲ ꓠꓯ ꓗꓪ ꓝꓲ ꓩꓴ ꓡ ꓪ꓿ ꓟꓲ ꓠꓯ ꓗꓪ ꓦꓵꓻ ꓡ ꓡꓰ ꓟ ꓡꓰ ꓟꓽ ꓞꓲ ꓟꓲ ꓠꓯ ꓗꓪ ꓔꓬ ꓟ ꓞꓳ ꓤ ꓐꓴ ꓫꓸ ꓙꓵ ꓟ ꓮꓽ ꓙꓵ ꓥ ꓟꓲ ꓪ ꓬꓲ ꓔꓯ ꓖꓶ ꓫꓸ ꓙꓵ ꓟꓶꓽ ꓙꓵ ꓟ ꓔꓳꓹ ꓜꓳꓽ ꓝꓲ ꓡꓯꓼ ꓐꓳ ꓔꓶꓸ ꓓꓴ ꓗꓪ ꓥꓳ ꓢꓲ ꓫꓵꓻ ꓗꓪ ꓛꓲ ꓥ ꓟꓲ ꓥꓪ ꓠꓴꓽ ꓐꓱ ꓜꓲꓽ ꓗꓷꓳ꓿ ꓖꓳ ꓟ ꓜꓲꓽ ꓗꓷ ꓟ ꓠꓬ ꓖꓳ ꓗꓪ ꓖꓴ ꓡꓰ ꓟ ꓟꓽ ꓥ꓿ ꓫꓵꓻ ꓟ ꓗꓪ ꓐꓰ ꓢꓯꓸ ꓬꓲꓼ ꓡ ꓢꓲ ꓠꓬꓲ ꓫꓵꓻ ꓢꓴ ꓐꓴ ꓔꓯ ꓢꓯꓸ ꓬꓲꓼ ꓡ ꓝꓲ ꓠꓹ ꓟ ꓥꓳ ꓡꓳꓸ ꓓꓴ ꓟꓽ ꓙꓳ ꓢꓴ ꓔꓯ ꓥꓳ ꓡꓳꓸ ꓓꓴ ꓙꓳ ꓝꓲ ꓠꓹ ꓟ ꓠꓴ ꓠꓬ ꓟꓲꓽ ꓟ ꓮꓽ ꓙꓵ ꓙꓽ ꓖꓶ ꓖꓴ ꓡꓰ ꓪ꓿ ꓠꓬꓲ ꓟꓲ ꓥꓪ ꓠꓴꓽ ꓕꓱ ꓗꓪ ꓔꓬ ꓢꓴ ꓕꓲ ꓣꓳ ꓡꓰ ꓕꓱ ꓠꓲꓹ ꓟ ꓠꓯꓸꓼ ꓗꓪ ꓠꓴ ꓠꓲꓹ ꓟ ꓗꓴꓸ ꓖꓶ ꓢꓲ ꓠꓲ ꓠꓲꓹ ꓟ ꓫꓸ ꓢꓴ ꓙꓳ ꓥ ꓟꓲ ꓠꓲꓹ ꓟ ꓙꓰ ꓡꓰ ꓟ ꓕꓽ ꓙꓳ ꓝꓲ ꓐꓹ ꓐꓳ꓿ ꓠꓴ ꓠꓯꓸꓼ ꓗꓪ ꓥꓳ ꓡꓳꓸ ꓓꓴ ꓙꓳ ꓥ ꓟꓽ ꓛꓵ ꓒꓳꓹ ꓬꓲꓼ ꓡꓯ ꓬꓲꓼ ꓡꓯ ꓮꓽ ꓐꓽ ꓦꓲ ꓗꓪ ꓬꓲꓼ ꓡꓯ ꓐꓯˍ ꓟ ꓬꓲꓼ ꓡ ꓕꓯ ꓥꓪ ꓠꓴꓽ ꓮꓽ ꓙꓵ ꓠꓬ ꓕꓲ ꓣꓳ ꓛꓳꓽ ꓕꓲ ꓖꓳ ꓔꓴ ꓡꓯꓽ ꓘꓳ ꓟ ꓠꓲꓹ ꓟ ꓕꓱ ꓟ ꓙꓳ ꓝꓲ ꓡꓯ꓿ ꓐꓱ ꓞꓶꓽ ꓐꓽ ꓢ ꓖꓶ ꓖꓪ ꓟ ꓠꓲꓹ ꓟ ꓙꓳ ꓝꓲ ꓡꓯ꓿ ꓢꓴ ꓔꓯ ꓡꓯꓼ ꓠꓬꓲ ꓗꓷ ꓖꓶˍ ꓟ ꓢꓴ ꓔꓯ ꓢꓴ ꓝꓴꓲ ꓕꓱ ꓟ ꓔꓯ ꓑꓲꓸ ꓙ ꓟ ꓟꓽ ꓥ ꓪ ꓡꓰ ꓥ ꓟꓲ ꓞꓲꓼ ꓫꓬ ꓡꓰ ꓟ ꓔꓯ ꓠꓬ ꓟꓲ ꓓꓳꓽ ꓟꓽ ꓙꓳ ꓡꓰ ꓟ ꓔꓯ ꓟꓲ ꓓꓳꓽ ꓙꓳ ꓡ ꓠꓹ ꓟ ꓐꓱ ꓖꓳ ꓔꓴ ꓖꓶˍ ꓟ ꓠꓲꓹ ꓟ ꓙꓳ ꓡ ꓝꓲ ꓡꓯ꓿ ꓮ ꓡꓲ ꓗꓪ ꓙꓰ ꓥ ꓟꓲ ꓛꓲ ꓠꓲ ꓠꓲ ꓔ ꓟ ꓞꓳ ꓤ ꓒꓬꓱꓼ ꓡ ꓠꓹ ꓟ ꓕꓲ ꓣꓳ ꓛꓳꓽ ꓕꓲ ꓣꓳ ꓟ ꓟꓲꓽ ꓕꓱ ꓟ ꓬꓰ ꓐ ꓡ ꓠꓹ ꓟ ꓠꓴ ꓠꓬꓲ ꓙ ꓥꓪ ꓠꓴꓽ ꓔꓯ ꓠꓲꓹ ꓟ ꓗꓴꓸ ꓖꓶˍ ꓟ ꓠꓲꓹ ꓟ ꓢꓴ ꓔꓯ ꓟꓲ ꓥꓪ ꓠꓴꓽ ꓠꓲꓹ ꓟ ꓗꓴꓸ ꓖꓶ ꓐ ꓡ ꓠꓹ ꓟ ꓠꓴ ꓠꓲꓹ ꓟ ꓗꓴꓸ ꓖꓶ ꓡꓯ ꓐꓹ ꓐ ꓠꓴ ꓔꓯ ꓫꓸ ꓟꓳ꓿ ꓕꓲ ꓣꓳ ꓡꓰ ꓕꓲ ꓣꓳ ꓕꓯ ꓢꓲ ꓗꓪ ꓪꓴ-ꓢ ꓠꓴ ꓢꓲ ꓡꓲ ꓟ ꓐꓰ ꓗꓹ ꓛꓲ ꓟ ꓐꓰ ꓥꓳ ꓡꓳꓸ ꓓꓴ ꓙꓳ ꓟ ꓠꓲꓹ ꓟ ꓖꓴ ꓗꓷ ꓖꓶ ꓡꓯ ꓥꓪ ꓠꓴꓽ ꓠꓯꓸꓼ ꓗꓪ ꓑꓰꓹ ꓖꓶ ꓑꓰꓹ ꓗꓷ ꓖꓶ ꓡꓯ ꓐꓹ ꓐꓳ꓿ ꓕꓲ ꓪꓽ ꓪ ꓥꓪ ꓠꓴꓽ ꓠꓬ ꓫꓱꓸ ꓤ ꓟ ꓟꓽ ꓙꓳ ꓚꓲ ꓛꓬ ꓐ ꓡ ꓟ ꓚꓲ ꓛꓬ ꓗꓴꓸ ꓟ ꓢꓷꓸ ꓟ ꓔꓯ ꓓꓵꓽ ꓙꓽ ꓢꓲ ꓠꓲ ꓢꓴ ꓠꓬ ꓥꓪ ꓠꓴꓽ ꓡꓰ ꓛꓲ ꓟꓽ ꓖꓼ ꓟꓶ ꓡꓰ ꓕꓯ ꓢꓴ ꓔꓯ ꓟꓳꓻ ꓟꓽ ꓟꓵ ꓟ ꓠꓲꓹ ꓟ ꓙꓳ꓿ ꓒ-ꓡꓲ-ꓢꓲ ꓠꓲꓹ ꓟ ꓥꓪ ꓠꓴꓽ ꓠꓯꓸꓼ ꓗꓪ ꓕꓲ ꓧꓪꓹ ꓧꓪ ꓓꓵꓽ ꓡ ꓟ ꓙꓳ꓿ ꓪꓴꓸ ꓡꓰ ꓫꓵꓽ ꓥꓪ ꓠꓴꓽ ꓠꓯꓸꓼ ꓗꓪ ꓐꓰ ꓣꓴ ꓦ ꓖꓶ ꓡꓯ꓿ ꓕꓲ ꓣꓳ ꓛꓳꓽ ꓕꓲ ꓣꓳ ꓖꓳ ꓔꓴ ꓡꓯꓽ ꓘꓳ ꓟ ꓐꓰ ꓚꓬꓴ ꓙ ꓟ ꓠꓲꓹ ꓟ ꓕꓱ ꓟ ꓠꓬ ꓥꓪ ꓠꓴꓽ ꓟꓲꓽ ꓐꓬꓱꓼ ꓘꓶꓽ ꓥ ꓐꓯˍ ꓟ ꓕꓱ ꓟ ꓔꓯ ꓓꓵꓽ ꓙꓽ ꓢꓲ ꓠꓲ ꓕꓲ ꓠꓬꓲ ꓡꓰ ꓕꓲ ꓠꓬꓲ ꓞꓳ ꓙꓳ ꓐ ꓡ ꓝꓲ ꓡꓯ ꓐꓰ ꓓꓰꓽ ꓟ ꓬꓰ-ꓢꓴ ꓟꓲ ꓗꓪ ꓐꓰ ꓓꓰꓽ ꓥꓳ꓿ ꓕꓱ ꓡꓱ ꓒꓬꓱꓼ ꓡ ꓝꓲ ꓧꓪ ꓧꓪ ꓥ꓿